ꓮꓽ ꓙꓵ ꓢꓴ ꓧꓪ ꓧꓪ ꓥ ꓡꓳ꓿ ꓪꓴ-ꓢ ꓔꓯ ꓫꓬ ꓟꓳ꓿ ꓮ ꓟꓲ ꓔꓯ ꓣꓳ ꓢꓳ ꓗꓷ ꓟ ꓗꓪ ꓙꓲ ꓪꓽ ꓚꓱꓹ ꓗꓪ ꓮ ꓡꓲ ꓓꓵꓽ ꓡꓰ ꓥ ꓐꓯˍ ꓟ ꓔꓯ ꓟꓳꓸ ꓣꓳ ꓢꓳ ꓗꓷ ꓟ ꓗꓪ ꓮꓲ-ꓠꓯ-ꓫꓲ-ꓢ ꓦꓬꓼ ꓠꓬꓲ ꓗꓪ ꓚꓬꓴˍ ꓡꓰ 110 ꓘꓳꓼ ꓥ ꓓ 110 ꓘꓳꓼ ꓗꓪ ꓚꓬꓴˍ ꓡꓰ ꓧꓶꓸ ꓙꓰ ꓔꓬ ꓟ ꓔꓯ ꓡꓳꓸ ꓓꓳ ꓡ ꓡꓳ꓿ ꓙꓲ ꓪꓽ ꓚꓱꓹ ꓗꓪ ꓐꓰ ꓧꓶꓸ ꓙꓰ ꓔꓬ ꓟ ꓔꓯ ꓡꓳꓸ ꓓꓳ ꓡ ꓡꓳ ꓐꓯ ꓗꓷ ꓥ꓿ ꓮ ꓔꓯ ꓟꓸ ꓒ ꓢ-ꓟꓴ-ꓬꓰ ꓟꓲ ꓠ ꓠꓬꓲˍ ꓥ꓾ ꓮꓲ-ꓠꓯ-ꓫꓲ-ꓢ ꓟ ꓗꓪ ꓔꓬ ꓢꓴ ꓥ ꓕꓱ ꓡꓱ ꓐꓯˍ ꓥ꓿ ꓮ ꓖꓳ ꓟ ꓧꓪ ꓠꓬꓲ ꓟꓲ ꓠꓬꓲ ꓔꓯ ꓮꓲ-ꓠꓯ-ꓫꓲ-ꓢ ꓐꓯˍ ꓟ ꓖꓳ ꓕꓲ ꓪꓽ ꓠꓬ ꓮ-ꓕꓲ-ꓬ ꓘꓴ ꓜꓲ ꓞꓳ ꓗꓪ ꓟ ꓟꓲ ꓡꓳꓸ ꓒ ꓥ ꓐꓷˍ ꓥ꓿ ꓮ-ꓕꓲ-ꓬ ꓘꓴ ꓜꓲ ꓞꓳ ꓗꓪ ꓟ ꓟꓸ ꓒ ꓮ ꓕꓯ ꓬꓲ ꓫꓵꓽ ꓟ ꓠꓬ ꓣꓳ ꓟ ꓟꓵꓽ ꓗꓪ ꓫꓵꓻ ꓐꓴ꓿ ꓮ-ꓕꓲ-ꓬ ꓗꓪ ꓔꓬ ꓢꓲ ꓠꓬꓲ ꓪꓴ-ꓢ ꓟꓬꓱꓽ ꓬꓰ ꓔꓬ ꓗꓸ ꓠꓯꓸ ꓬꓲ ꓣꓳ ꓟ ꓟꓵꓽ ꓗꓪ ꓙꓰ ꓗꓷ ꓕꓯ ꓣꓳ ꓟ ꓪ ꓔꓲ ꓡꓰ ꓘꓶꓻ ꓙꓰ ꓟ ꓦꓬꓼ ꓠꓬꓲ ꓟ ꓫꓱ ꓫꓱ ꓬꓲ ꓔꓯ ꓟꓲ ꓢꓰꓼ ꓗꓷ ꓐꓷˍ ꓥ꓿ ꓣꓳ ꓟ ꓟꓵꓽ ꓗꓪ ꓢꓰꓼ ꓗꓷ ꓫꓵ꓿ ꓗꓸ ꓠꓯꓸ ꓕꓲ ꓣꓳ ꓐꓯ ꓗꓷ ꓟ ꓮ ꓡ 250 ꓘꓳꓼ ꓖꓽ ꓡꓯꓼ ꓗ ꓙꓲ ꓗꓪ ꓟꓲ ꓢꓯ-ꓒꓷ-ꓣꓲ-ꓬ ꓐꓯˍ ꓟ ꓕꓲ ꓣꓳ ꓦꓬꓼ ꓠꓬꓲ ꓗꓪ ꓛꓲ ꓡ ꓠꓬ ꓮꓽ ꓟꓬꓹ ꓧꓶꓸ ꓙꓰꓳ ꓐꓯˍ ꓟ ꓐꓯ ꓗꓷ ꓥ꓿ ꓢꓯ-ꓒꓷ-ꓣꓲ-ꓬ ꓐꓯˍ ꓟ ꓖꓳ ꓕꓲ ꓪꓽ ꓠꓬ ꓮ-ꓩ-ꓣꓲ-ꓗ ꓒ ꓥ ꓐꓷˍ ꓥ꓿ ꓮ-ꓩ-ꓣꓲ-ꓗ ꓟꓵꓽ ꓖꓳ ꓪꓴꓸ ꓔꓯ ꓢꓲ ꓗꓪ ꓔꓬ ꓢꓴ꓿ ꓖꓳ ꓕꓲ ꓟ ꓦꓬꓼ ꓠꓬꓲ ꓗꓪ ꓠꓬ ꓮꓽ ꓟꓬꓹ ꓧꓶꓸ ꓙꓰ ꓔꓬ ꓟ ꓑꓶꓸ ꓓꓴ ꓮ ꓓ ꓢ ꓦ ꓖꓳ ꓑꓳꓸ ꓟ ꓠꓬ ꓒꓳꓹ ꓒꓶꓽ ꓓꓳ ꓡ ꓥ꓿ ꓮꓽ ꓟꓲ ꓐꓯ ꓗꓷ ꓥ꓿ ꓒꓳꓹ ꓒꓶꓽ ꓒꓳꓹ ꓒꓶꓽ ꓓꓳ ꓡ ꓕꓯ ꓒꓳꓹ ꓒꓶꓽ ꓠꓬ ꓙꓲꓽ ꓪꓽ ꓣꓱꓽ ꓢꓴ ꓒꓬꓱꓼ ꓡ ꓥ ꓥ꓿ ꓪꓴ-ꓢ ꓐꓯ ꓘꓶꓽ ꓐꓰ ꓒꓳꓹ ꓒꓶꓽ ꓟ ꓠꓬ ꓕꓲ ꓟꓳꓻ ꓗꓷ ꓡꓰ ꓫꓵꓽ꓿ ꓬꓲ ꓐꓯ ꓘꓶꓽ ꓠꓬ ꓪꓴ-ꓢ ꓐꓯ ꓘꓶꓽ ꓕꓱ ꓡꓱ ꓢꓪꓸ ꓔ ꓫꓵꓽ꓿ ꓮ ꓕꓯ ꓒꓳꓹ ꓒꓶꓽ ꓕꓲ ꓗ ꓕꓲ ꓪꓽ ꓟ ꓠꓬ ꓟꓸ ꓟꓲ ꓟꓽ ꓢꓷꓸ ꓢꓴ ꓡꓰ ꓓꓳ ꓡ ꓥ ꓥ꓿ ꓙꓲꓽ ꓪꓽ ꓪꓴꓻ ꓟꓶ ꓓ ꓫꓵꓽ꓿ ꓒꓴ ꓙꓳ ꓢꓴ ꓠꓬ ꓒꓳꓹ ꓒꓶꓽ ꓙꓲꓽ ꓪꓽ ꓕꓱ ꓟ ꓪꓴꓻ ꓔꓯꓹ ꓡ ꓠꓹ ꓫꓵꓽ꓿ ꓟꓯꓼ ꓖꓶ ꓦꓵ꓿ ꓮ ꓕꓯ ꓦ ꓡꓱ ꓢꓴ ꓡꓰ ꓗꓪ ꓔꓬ ꓥ ꓟꓲ ꓟꓯꓼ ꓙꓲꓽ ꓟ ꓫꓱ ꓫꓱ ꓟꓲ ꓠꓯ ꓗꓪ ꓟ ꓙꓲꓽ ꓙꓲꓽ ꓚꓱꓹ ꓫꓱ ꓫꓱ ꓡꓰ ꓡꓳ ꓒꓱ ꓗꓪ ꓙꓲꓽ ꓢꓴ ꓘꓴ ꓜꓲ ꓞꓳ ꓕꓲ ꓟ ꓕꓲ ꓟ ꓔꓯ ꓙꓲꓽ ꓢꓴ ꓒꓳꓹ ꓒꓶꓽ ꓠꓯꓸ ꓗꓪ ꓬꓲ ꓕꓲ ꓬꓲ ꓕꓲ ꓥ ꓕꓱ ꓡꓱ ꓙꓲꓽ ꓪꓽ ꓣꓱꓽ ꓢꓴ ꓐꓴ ꓖꓳ ꓡꓱ ꓔꓶ ꓔ ꓟ ꓙꓳ ꓡꓰꓳ ꓥ꓿ ꓖꓳ ꓡꓱ ꓕꓯ ꓟꓸ ꓟꓲ ꓗꓪ ꓚꓬꓴ ꓗꓶꓸ ꓧꓶꓸ ꓙꓰ ꓔꓬ ꓟ ꓠꓬ ꓒꓳꓹ ꓒꓶꓽ ꓐꓯ ꓘꓶꓽ ꓕꓱ ꓟ ꓔꓯ ꓠꓬ ꓪꓴ-ꓢ ꓐꓯ ꓘꓶꓽ ꓡꓰ ꓐꓰ ꓘꓳ ꓣꓴ ꓗꓷ ꓟ ꓗꓪ ꓚꓬꓴ ꓟꓸ ꓟꓲ ꓗꓪ ꓚꓬꓴ ꓗꓶꓸ ꓧꓶꓸ ꓙꓰ ꓟꓸ ꓟꓲ ꓗꓪ ꓟꓽ ꓙꓳ ꓟ ꓙꓲꓽ ꓚꓱꓹ ꓫꓱꓽ ꓚꓱꓹ ꓬꓲ ꓡꓲꓽ ꓘꓴ ꓜꓲ ꓞꓳ ꓘꓴꓽ ꓗꓪ ꓮꓽ ꓟꓬꓸ ꓕꓱ ꓡꓱ ꓟꓲ ꓠꓯ ꓗꓪ ꓟ ꓬꓲ ꓡꓲꓽ ꓔꓯꓹ ꓓꓵꓽ ꓡ꓿ ꓖꓳ ꓡꓱ ꓢꓲ ꓠꓬꓲ ꓘꓴ ꓜꓲ ꓞꓳ ꓗꓶꓸ ꓘꓶꓸ ꓡꓶꓽ ꓮꓽ ꓘꓶꓸ ꓧꓶꓸ ꓙꓰ ꓔꓬ ꓟ ꓑꓶꓸ ꓓꓴ 1500 ꓔ ꓑꓳꓸ ꓥ ꓓ 1500 ꓔ ꓑꓳꓸ ꓗꓪ ꓠꓬ ꓬꓲ ꓡꓲꓽ ꓕꓱ ꓟ ꓠꓬ ꓟꓽ ꓧꓳ꓿ ꓖꓳ ꓡꓱ ꓠꓬꓲ ꓬꓲ ꓡꓲꓽ ꓕꓱ ꓟ ꓗꓪ ꓐꓰ ꓓꓳ ꓡ ꓠ ꓗꓹ ꓥ ꓐꓯ ꓢꓲ ꓠꓬꓲ ꓟ-ꓔꓲ-ꓡꓴ-ꓔ ꓐꓴ ꓥ꓾ ꓙꓽ-ꓘꓳ-ꓪꓲ ꓐꓴ ꓗꓪ ꓙꓳ ꓒꓳꓹ ꓓꓳ ꓡ ꓟ ꓑꓱ-ꓔꓯ-ꓢꓲ-ꓔꓯ ꓐꓯ ꓟ ꓓꓳ ꓡ ꓟ ꓥꓳ ꓥ꓿ ꓟꓶ ꓣꓳ ꓐꓴ ꓥ ꓟꓲ ꓑꓱ-ꓔꓯ-ꓢꓲ-ꓔꓯ ꓘꓴꓽ ꓗꓪ ꓓꓵꓽ ꓫꓵꓽ ꓥ ꓥ꓾ ꓗ-ꓕꓳ-ꓡꓲ ꓗꓪ ꓐꓰ ꓓꓳ ꓡ ꓟ ꓘꓴ ꓜꓲ ꓞꓳ ꓘꓴꓽ ꓗꓪ ꓓꓵꓽ ꓟ ꓡ ꓞꓳ ꓥꓳ ꓥ꓿ ꓮ ꓝꓮꓲ ꓠꓬ ꓮ ꓢꓳꓸ ꓔꓯ ꓕꓲ ꓣꓳ ꓟꓲ ꓐꓯ ꓥ꓾ ꓗꓳ ꓓꓱ ꓔꓬ ꓟ ꓔꓯ ꓟꓳꓸ ꓟꓬ ꓔꓯ ꓐꓯ ꓖꓳ ꓟ ꓥ ꓔꓯ ꓐꓯ ꓢꓲ ꓥꓳ ꓥ꓿ ꓗ-ꓕꓳ-ꓡꓲ ꓘꓴꓽ ꓠꓯꓸꓼ ꓗꓪ ꓥꓳ ꓐꓯ ꓠꓬ ꓗ-ꓕꓳ-ꓡꓲ ꓡꓰ ꓟꓽ ꓞꓲ ꓥ꓾ ꓠꓱꓸ ꓐꓯ ꓘꓴ ꓜꓲ ꓞꓳ ꓟꓲ ꓙꓳ ꓥꓳ꓿ ꓜꓽ ꓠꓱ ꓜꓽ ꓔꓯ ꓗꓳ ꓓꓱ ꓔꓲꓹ ꓖꓶ ꓥ ꓥ꓿ ꓬꓲ-ꓢꓷ-ꓡꓰ ꓘꓴꓽ ꓗꓪ ꓬꓲ-ꓢꓷ-ꓡꓰ ꓑ ꓫꓬꓼ ꓢꓪꓸ ꓟꓶ ꓠꓹ ꓟ ꓠꓬ ꓞꓳ ꓑ ꓙꓽ ꓐꓴ ꓔꓯ ꓦꓲ ꓠꓬꓲ ꓥ꓾ ꓦꓲ ꓛꓳ ꓫꓵꓽ ꓦꓲ ꓥ꓾ ꓦꓲ ꓠꓬꓲ ꓗꓪ ꓠꓬꓲ ꓶꓻ ꓟ ꓗ ꓫꓵ ꓬꓰ ꓖꓶ ꓠ ꓗꓹ ꓫꓵ꓿ ꓮ ꓔꓯ ꓶꓻ ꓟ ꓗ ꓫꓵ ꓖꓳ ꓟ ꓠꓬ ꓗꓳ ꓓꓱ ꓔꓬ ꓟ ꓔꓯ ꓔꓯ ꓬꓯꓼ ꓥ ꓟ ꓘꓶꓽ ꓫꓵꓽ ꓫꓵꓽ ꓗꓪ ꓖꓳ ꓡꓱ ꓐꓯˍ ꓟ ꓑꓶꓸ ꓓꓴ ꓕꓲ ꓐꓱ ꓠꓬ ꓦ ꓡꓱ ꓢꓴ ꓤ ꓠꓱ ꓔꓯ ꓗꓳ ꓓꓱ ꓔꓲꓹ ꓖꓶˍ ꓟ ꓕꓱ ꓡꓱ ꓬꓰˍ ꓥ꓿ ꓝꓮꓲ ꓕꓲ ꓫꓵꓽ ꓗꓪ ꓚꓳ ꓔꓲꓹ ꓖꓶˍ ꓟ ꓠꓬ ꓫꓵꓽ ꓑꓶꓸ ꓓꓴ ꓥ ꓐꓯ ꓕꓯ ꓟꓸ ꓟꓲ ꓗꓪ ꓡꓳꓸ ꓠꓬꓲ ꓕꓯ ꓘꓳ-ꓡꓲ-ꓠꓲ-ꓣꓳ ꓕꓲ ꓦꓲ ꓦ ꓡꓱ ꓡꓳ ꓥ꓿ ꓝꓲ ꓓꓴ ꓕꓳ ꓶ 10 ꓕꓱ ꓗꓪ ꓘꓳ-ꓡꓲ-ꓠꓲ-ꓣꓳ ꓕꓲ ꓦꓲ ꓦ ꓡꓱ ꓡꓱ ꓕꓯ ꓬꓲ ꓕꓲ ꓦꓲ ꓢꓴ ꓔꓯ ꓗꓳ ꓓꓱ ꓔꓲꓹ ꓖꓶˍ ꓡꓳ꓿ ꓕꓱ ꓡꓱ ꓐꓯ ꓔ ꓫꓵꓽ꓿ ꓝꓮꓲ ꓠꓬ ꓝꓲ ꓓꓴ ꓕꓳ ꓶ 16 ꓕꓱ ꓗꓪ ꓡꓱ-ꓔꓲ-ꓬ ꓐꓰ ꓐꓱ ꓓꓴꓽ ꓙꓲꓽ ꓒ ꓥ ꓦ ꓡꓱ ꓡ ꓕꓯ ꓥ ꓟꓲ ꓬꓲ ꓕꓲ ꓦꓲ ꓢꓴ ꓔꓯ ꓗꓳ ꓓꓱ ꓔꓲꓹ ꓖꓶˍ ꓡꓳ ꓕꓱ ꓡꓱ ꓐꓯ ꓔ ꓫꓵꓽ꓿ ꓮ ꓕꓯ ꓪꓽ ꓖꓳ ꓟ ꓔꓯ ꓕꓲ ꓦꓲ ꓢꓴ ꓐꓯ ꓠꓬ ꓤ ꓠꓱˍ ꓟꓲ ꓓꓵꓽˍ ꓥꓳ ꓕꓱ ꓡꓱ ꓓꓵꓽ ꓙꓽ ꓢꓲ ꓠꓬꓲ ꓤ ꓠꓱ ꓔꓯˍ ꓟꓲ ꓞꓳ ꓫꓵꓽ ꓤ ꓔꓯˍ ꓟꓲ ꓗꓳ ꓓꓱ ꓔꓲꓹ ꓖꓶˍ ꓟ ꓕꓱ ꓡꓱ ꓬꓰˍ ꓥ ꓥ꓿ ꓖꓳ ꓟ ꓠꓬ ꓬꓲ ꓡꓲꓽ ꓟꓸ ꓟꓲ ꓔꓯ ꓧꓳꓹ ꓐꓯ ꓕꓯ ꓟꓸ ꓟꓲ ꓔꓯ ꓟꓽ ꓧꓳ꓿ ꓕꓲ ꓦꓲ ꓡ ꓞꓳ ꓐꓯ ꓥ ꓟꓲ ꓪꓴ-ꓢ ꓐꓯ ꓘꓶ ꓔꓯ ꓠ ꓠꓹ ꓢꓲ ꓠꓬꓲ ꓪꓴ-ꓢ ꓐꓯ ꓘꓶ ꓔꓯ ꓙꓲ ꓢꓲ ꓠꓬꓲ ꓬꓰ-ꓢꓴ ꓔꓯ ꓘꓳ ꓣꓴ ꓗꓴꓸ ꓝꓴꓲ ꓬꓲꓸ ꓗꓴꓸ ꓓꓵꓽ ꓙ ꓒꓳꓹ ꓬꓲꓼ ꓡ ꓗꓴꓸ ꓪꓴ-ꓢ ꓚꓱꓹ ꓗꓪ ꓫꓱꓽ ꓗꓴꓸ ꓕꓲ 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 ꓗꓪ ꓛꓲ ꓕꓯ ꓢꓲ ꓠꓬꓲ ꓗꓳ ꓓꓱ ꓔꓲꓹ ꓟ ꓠꓬ ꓗꓳ ꓓꓱ ꓔꓲꓹ ꓔ ꓫꓵꓽ ꓢꓪꓸ ꓓꓻ ꓥꓳ꓿ ꓖꓳ ꓕꓯ ꓢꓲ ꓫꓬꓹ ꓦꓱ ꓗꓷ ꓟ ꓡ ꓞꓳ ꓢꓪꓸ ꓓꓻ ꓥꓳ꓿ ꓥ ꓫꓵꓸ ꓟꓲ ꓟꓽ ꓢꓲ ꓢꓲ ꓗꓳ ꓓꓱ ꓔꓲꓹ ꓗꓷ ꓟ ꓠꓬ ꓗꓳ ꓓꓱ ꓞꓲꓽ ꓟ ꓛꓲ ꓡꓯꓼ ꓥ ꓗꓳ ꓓꓱ ꓞꓲꓽ ꓐꓯ ꓟ ꓛꓲ ꓡꓰ ꓥꓳ꓿ ꓖꓳ ꓡꓱ ꓠꓬꓲ ꓤ ꓠꓱ ꓕꓯ ꓗꓳ ꓓꓱ ꓔꓲꓹ ꓔ ꓟ ꓠꓬ ꓗꓳ ꓓꓱ ꓔꓲꓹ ꓔ ꓫꓵꓽ ꓢꓪꓸ ꓟꓽ ꓓ ꓥ꓿ ꓮ ꓙꓬ ꓧꓶ ꓔ ꓟ ꓟꓲ ꓗꓳ ꓓꓱ ꓔꓲꓹ ꓔ ꓫꓵꓽ ꓢꓪꓸ ꓟꓽ ꓓ꓿ ꓮ ꓡꓲ ꓐꓯ ꓠꓬ ꓗꓳ ꓓꓱ ꓔꓲꓹ ꓐꓯ ꓟ ꓕꓱ ꓕꓲ ꓘꓶꓽ ꓠꓬ ꓐꓯ-ꓕꓲ-ꓣꓳ꓾ ꓐꓯ-ꓕꓲ-ꓣꓳ ꓐꓯ ꓔꓯ ꓔꓯ ꓥꓳ ꓐꓯ ꓕꓯ ꓥꓪ ꓡꓳ ꓗꓶꓸ ꓟꓽ ꓔꓯ ꓡ ꓥ꓿ ꓡꓳ ꓗꓶꓸ ꓕꓱ ꓡꓱ ꓫꓵꓽ ꓮ ꓙꓬ ꓑ ꓐꓲ ꓗꓷ ꓔ ꓫꓵꓽ ꓡꓳ ꓗꓶꓸ ꓕꓲ ꓟ ꓗꓪ ꓑ ꓑ ꓔꓲꓹ ꓔꓲꓹ ꓜꓽ ꓫꓵꓽ ꓙꓳ ꓥ ꓥ꓿ ꓑ ꓑ ꓖꓳ ꓗꓪ ꓬꓯꓼ ꓔꓯ ꓧꓪ ꓖꓪ ꓑ ꓑ ꓟꓬꓹ ꓓꓽ ꓥꓳ ꓥ꓿ ꓑ ꓑ ꓖꓳ ꓟ ꓗꓳꓹ ꓗꓽ ꓗꓽ ꓗꓳꓹ ꓔ ꓔ ꓗꓽ ꓠꓬ ꓕ ꓔꓲꓹ ꓩꓴ ꓗꓷ꓾ ꓮꓸ ꓠꓬꓽ ꓚꓲꓹ ꓥ ꓧꓶ꓾ ꓬꓲꓻ ꓙꓬ ꓥ ꓧꓶ꓾ ꓗ ꓩꓯ ꓥ ꓧꓶ ꓥ ꓕ ꓔꓲꓹ ꓩꓴ ꓗꓷ ꓢꓲ ꓕꓲ ꓧꓪꓹ ꓣꓴ ꓓꓳ ꓗ ꓩꓯ ꓑ ꓑ ꓕꓱ ꓟ ꓠꓬ ꓒꓬꓼ ꓒ ꓡꓰ ꓖꓴ ꓫꓵꓽ꓿ ꓕ ꓒꓬꓼ ꓒ ꓡꓰ ꓖꓴ ꓖꓳ ꓟ ꓔꓯ ꓔꓲꓹ ꓐꓯ ꓫꓵꓽ꓿ ꓮ ꓕꓯ ꓗꓳ ꓓꓱ ꓔꓲꓹ ꓐꓯ ꓕꓯ ꓗꓳ ꓓꓱ ꓟ ꓟꓲ ꓒꓬꓼ ꓒ ꓡꓰ ꓖꓴ ꓠ ꓗꓹ ꓫꓵꓽ꓿ ꓪꓴꓸ ꓓꓵ ꓗꓪ ꓙꓳ ꓛꓲ ꓒꓯꓹ ꓕꓲ ꓗꓳ ꓓꓱ ꓡꓱꓸꓼ ꓒ ꓡꓰ ꓖꓴ ꓕꓽ ꓢꓲ ꓔꓲꓹ ꓐꓯ ꓫꓵꓽ꓿ ꓮ ꓕꓯ ꓟꓸ ꓟꓲ ꓗꓪ ꓐꓯ ꓔ ꓟ ꓠꓬꓲ ꓖꓳ ꓕꓲ ꓘꓶꓽ ꓥ ꓫꓵꓽ꓿ ꓖꓳ ꓡꓱ ꓟꓲ ꓕꓲ ꓐꓱ ꓠꓬ ꓧꓶꓻ ꓔꓬ ꓟ ꓠꓬ ꓫꓵꓽ ꓥ ꓐꓯ ꓕꓯ ꓘꓶꓽ ꓫꓵꓻ ꓡꓱ ꓦꓬꓼ ꓠꓬꓲ ꓗꓪ ꓠꓬ ꓔꓲ ꓒ ꓡ ꓕꓯ ꓫꓵꓽ ꓧꓶꓸ ꓥ ꓕꓱ ꓡꓱ ꓐꓯˍ ꓥ꓿ ꓑ ꓫꓬꓼ ꓐꓴ ꓔꓯ ꓫꓵꓽ ꓕꓱ ꓡꓱ ꓧꓶꓻ ꓖꓶˍ ꓫꓵꓽ꓿ ꓘꓶꓽ ꓫꓵꓽ ꓝꓲꓸ ꓖꓶ ꓟꓲꓽ ꓙꓬ ꓗꓪ ꓙꓰ ꓢꓲ ꓟꓲ ꓫꓵꓽ ꓕꓱ ꓡꓱ ꓧꓶꓻ ꓖꓶˍ ꓫꓵꓽ꓿ ꓮ ꓖꓳ ꓟ ꓔꓯ ꓔꓯ ꓢꓲ ꓠꓬꓲ ꓗꓳ ꓓꓱ ꓔꓬ ꓟ ꓠꓬ ꓔꓲꓹ ꓟꓽ ꓛꓵꓳ꓾ ꓟꓽ ꓔꓬ ꓟꓲ ꓓꓻ ꓥꓳ꓾ ꓕꓱ ꓡꓱ ꓧꓶꓸˍ ꓟꓲ ꓓꓻ ꓥꓳ꓿ ꓞꓳ ꓤ ꓓꓵꓽ ꓙꓽ ꓢꓲ ꓬꓰ ꓔ ꓫꓵꓽ ꓥ ꓥ꓿ ꓮ ꓝꓮꓲ ꓕꓲ ꓫꓵꓽ ꓟ ꓥꓳ ꓐꓯ ꓠꓬ ꓠꓻ ꓢꓴ ꓒꓬꓽ ꓢꓴ ꓙꓳ ꓡ ꓕꓯ ꓕꓳ ꓑꓹ ꓓꓰ ꓟꓵꓽ ꓗꓪ ꓮ ꓙꓬ ꓟꓽ ꓙꓳ ꓟꓵꓽ ꓗꓪ ꓗꓷ ꓡꓰ ꓕꓯ ꓮ ꓙꓬ ꓧꓪ ꓟꓶ ꓟꓽ ꓓ ꓗꓳ ꓓꓱ ꓔꓲꓹ ꓓꓴ ꓟꓽ ꓙꓳ꓿ ꓝꓮꓲ ꓠꓬ ꓠꓻ ꓢꓴ ꓒꓬꓽ ꓢꓴ ꓫꓵꓻ ꓦ ꓫꓵꓻ ꓦ ꓗꓹ ꓟ ꓔꓯ ꓗꓳ ꓓꓱ ꓔꓲꓹ ꓖꓶ ꓠ ꓗꓷ ꓡꓰ ꓕꓯ ꓔꓲꓹ ꓗꓷ ꓫꓵꓻ ꓡ ꓟꓽ ꓢꓷꓸ ꓥ꓿ ꓗꓷ ꓕꓲ ꓫꓵꓽ ꓔꓯ ꓠꓬ ꓮ ꓙꓬ ꓧꓶꓻ ꓖꓶ ꓧꓶ ꓔꓲꓹ ꓔ ꓟ ꓢꓪꓸ ꓡꓯ ꓕꓱ ꓡꓱ ꓐꓯ ꓢꓲ ꓠꓬꓲ ꓕꓱ ꓡꓱ ꓣꓱꓽ ꓩꓴ ꓡ ꓫꓵꓽ꓿ ꓮ ꓙꓬ ꓙꓳˍ ꓟ ꓗꓪ ꓙꓳˍ ꓢꓴ ꓖꓶ ꓬꓲ ꓡꓲꓽ ꓖꓳ ꓟ ꓔꓯ ꓣꓱꓽ ꓢꓴ ꓠꓬ ꓮ ꓙꓬ ꓟꓬꓸ ꓙꓳˍ ꓧꓶ ꓔꓲ ꓧꓶꓻ ꓔꓬ ꓫꓵꓽ꓿ ꓠꓬꓲꓸ ꓠꓬꓲ ꓗꓪ ꓛꓲˍ ꓟꓲ ꓧꓶꓻ ꓔꓬ ꓫꓵꓽ꓿ ꓮ ꓡꓲ ꓟꓲ ꓬꓲ ꓪꓽ ꓖꓳ ꓡꓱ ꓙꓲ ꓢꓴ ꓠꓬ ꓖꓳ ꓡꓱ ꓬꓰˍ ꓥꓳ꓿ ꓟꓸ ꓟꓲ ꓔꓯ ꓧꓳꓽˍ ꓐꓯ ꓕꓯ ꓟꓸ ꓟꓲ ꓔꓯ ꓟꓽ ꓧꓳꓽ꓿ ꓟꓸ ꓟꓲ ꓔꓯ ꓧꓳꓽˍ ꓟ ꓠꓬ ꓦ ꓡꓱ ꓗꓴꓸ ꓡ ꓕꓯ ꓦ ꓡꓱ ꓢꓲ ꓠꓬꓲ ꓬꓰ-ꓢꓴ ꓔꓯ ꓙꓰ ꓗꓴꓸ ꓢꓲ ꓠꓬꓲ ꓝꓴꓲ ꓬꓲ ꓗꓴꓸ ꓕꓯ ꓢꓲ ꓠꓬꓲ ꓬꓰ-ꓢꓴ ꓔꓯ ꓙꓰ ꓢꓲ ꓬꓰ-ꓢꓴ ꓟꓲ ꓗꓪ ꓐꓰ ꓐꓹ ꓐ ꓟꓲ ꓗꓪ ꓐꓰ ꓢꓲꓽ ꓫꓬ ꓟ ꓦ ꓟꓲ ꓗꓪ ꓐꓰ ꓟꓲ ꓮ ꓙꓬ ꓗꓪ ꓔꓲꓹ ꓓꓵꓽ ꓡꓰˍ ꓟ ꓕꓱ ꓟ ꓠꓬ ꓧꓳꓽˍ ꓕꓲ ꓟ ꓟ ꓥꓳ꓿ ꓤ ꓠꓱ ꓤ ꓕꓯ ꓔꓲꓹ ꓗꓷ ꓔꓳ ꓫꓵꓽ ꓥꓳ ꓐꓯ ꓠꓬ ꓟꓸ ꓟꓲ ꓔꓯ ꓧꓳꓹ ꓠꓹ ꓟ ꓧꓳꓹ ꓡꓰ ꓠꓹ ꓟ ꓐꓯ ꓥꓳ ꓐꓯ ꓠꓬ ꓖꓳ ꓟ ꓔꓯ ꓟꓲ ꓝꓮꓲ ꓔꓲꓹ ꓖꓶ ꓠ ꓗꓹ ꓥꓳ꓿ ꓔꓲꓹ ꓔꓳ ꓫꓵꓽ ꓢꓪꓸ ꓟꓽ ꓠ ꓐꓯ ꓫꓵꓽ ꓥ꓿ ꓞꓳ ꓫꓵꓽ ꓤ ꓕꓯ ꓡꓰ ꓔꓲꓹ ꓔ ꓟ ꓠꓬ ꓪꓴꓽ ꓡ ꓕꓯ ꓢꓷꓸ ꓡ ꓕꓯ ꓔꓲꓹ ꓠ ꓗꓹ ꓥꓳ꓿ ꓖꓳ ꓡꓯ ꓟꓯ ꓣꓳ ꓢꓷꓸ ꓢꓲ ꓠꓬꓲ ꓮ ꓟꓶ ꓢ ꓣꓳ ꓦ ꓡꓱ ꓢꓲ ꓠꓬꓲ ꓗꓳ ꓓꓱ ꓔꓲꓹ ꓗꓷ ꓔꓲꓹ ꓗꓷ ꓢꓲ ꓕꓲ ꓧꓪꓹ ꓠꓲꓽ ꓔꓯ ꓒꓳꓹ ꓬꓲꓼ ꓙꓰ ꓢꓲ ꓝꓮꓲ ꓕꓲ ꓧꓪꓹ ꓪꓴ-ꓢ ꓔꓯ ꓒꓳꓹ ꓬꓲꓼ ꓡ ꓐꓴ ꓠꓬ ꓔꓲꓹ ꓟꓽ ꓛꓵꓳ꓿ ꓔꓲꓹ ꓓꓳ ꓡꓰ ꓟ ꓑꓶꓸ ꓓꓴ ꓔꓲꓹ ꓟꓽ ꓛꓵꓳ꓿ ꓝꓴꓲ ꓬꓲ ꓛꓬꓻ ꓬꓲ ꓢꓲ ꓠꓬꓲ ꓪꓴ-ꓢ ꓔꓯ ꓒꓳꓹ ꓬꓲꓼ ꓡ ꓟ ꓖꓳ ꓟ ꓡꓰ ꓥꓳ꓿ ꓖꓳ ꓡꓱ ꓟꓲ ꓧꓶꓻ ꓔ ꓢꓴ ꓐꓰ ꓠ ꓗꓹ ꓔꓳꓹ ꓔ ꓢꓴ ꓥ꓿ ꓮ ꓠꓲ ꓕꓯ ꓮ ꓑꓶ ꓑ ꓗꓪ ꓠ ꓗꓹ ꓔꓳꓹ ꓜꓴ ꓡꓰ ꓡ ꓥ ꓥ꓿ ꓠ ꓗꓹ ꓔꓳꓹ ꓒ ꓖꓳ ꓟ ꓠꓬ ꓮ ꓙꓰ ꓗꓪ ꓕꓲ ꓡꓯꓼ ꓠꓬꓲ ꓔꓳꓹ ꓗꓷ ꓢꓲ ꓠꓬꓲ ꓔꓳ ꓠ ꓗꓹ ꓕꓲ ꓔꓳꓹ ꓖꓶ ꓡ ꓬꓲ ꓔꓳ ꓗꓳ ꓓꓱ ꓔꓲꓹ ꓔ ꓟ ꓐꓯ꓿ ꓔꓯ ꓟꓸ ꓟꓲ ꓔꓯ ꓠꓬ ꓟꓽ ꓧꓳꓹ ꓖꓳ ꓡꓱ ꓬꓰ ꓔ ꓢꓴ ꓠꓬ ꓔꓲ ꓠ ꓗꓹ ꓫꓵ꓿ ꓗꓳ ꓓꓵꓽ ꓟꓽ ꓔꓲ ꓔꓲ ꓠ ꓗꓹ ꓔꓳꓹ ꓗꓷ ꓔ ꓐꓯ ꓠꓬ ꓔꓲ ꓠ ꓗꓹ꓾ ꓮꓸ ꓙꓵ ꓧꓶ ꓗꓷ ꓔ ꓐꓯ ꓠꓬ ꓔꓲ ꓠ ꓗꓹ꓾ ꓞꓳ ꓫꓵꓻ ꓤ ꓕꓯ ꓔꓲ ꓗꓷ ꓔ ꓥꓳ ꓐꓯ ꓠꓬ ꓦ ꓡꓱ ꓗꓳꓸ ꓡ ꓕꓯ ꓦ ꓡꓱ ꓢꓲ ꓠꓬꓲ ꓔꓲ ꓠ ꓗꓹ꓿ ꓟꓸ ꓟꓲ ꓔꓯ ꓡꓳꓸ ꓠꓬꓲ ꓕꓯ ꓖꓳ ꓡꓱ ꓗꓹ ꓥ ꓥ꓿ ꓮ ꓟꓶ ꓣꓳ ꓠꓬ ꓘꓴ ꓜꓲ ꓞꓳ ꓔꓯ ꓟꓳꓸ ꓐꓯ ꓔꓬ ꓥ꓿ ꓘꓴ ꓜꓲ ꓞꓳ꓾ ꓘꓴ ꓜꓲ ꓞꓳ ꓠꓬ ꓕꓲ ꓣꓳ ꓔꓵꓸ ꓥ ꓧꓶ ꓐꓯ ꓗꓷ ꓥ꓿ ꓕꓲ ꓣꓳ ꓔꓵꓸ ꓔꓯ ꓔꓯꓺ ꓔ꓿ ꓞꓳ ꓤ ꓕꓲ ꓣꓳ ꓦ ꓡꓱ ꓡ ꓕꓯ ꓕꓲ ꓣꓳ ꓔꓵꓸ ꓥꓳ꓿ ꓖꓳ ꓡꓱ ꓥ ꓟꓲ ꓖꓳ ꓕꓲ ꓣꓳ ꓔꓵꓸ ꓟ ꓬꓲ ꓓꓻ ꓬꓲ ꓕꓲ ꓣꓳ ꓮ ꓡꓲ ꓔꓬ ꓟ ꓠꓬ ꓪꓴ-ꓢ ꓡꓰ ꓐꓯ ꓕꓯ ꓟꓽ ꓙꓲ ꓙꓳ ꓥ꓿ ꓮ ꓡꓲ ꓐꓯ ꓠꓬ ꓞꓳ ꓤ ꓠꓬ ꓞꓳ ꓤ ꓐꓰ ꓔ ꓡꓯꓽ ꓘꓳ ꓪꓽ ꓡꓯꓽ ꓘꓳ ꓕꓱ ꓡꓱ ꓢꓲ ꓠꓬꓲ ꓢꓯꓼ ꓖꓶ ꓡꓯꓽ ꓘꓳ ꓟꓸ ꓖꓶ ꓡꓯꓽ ꓘꓳ ꓧꓳꓽ ꓙ ꓡꓯꓽ ꓘꓳ ꓕꓱ ꓡꓱ ꓢꓲ ꓦ ꓗꓪ ꓪꓴꓽ ꓡ ꓠ ꓗꓹ ꓟ ꓑꓶꓸ ꓓꓴ ꓖꓳ ꓟ ꓔꓯ ꓕꓲ ꓣꓳ ꓔꓵꓸ ꓔꓬ ꓟ ꓠꓬ ꓟꓽ ꓙꓲ꓿ ꓘꓴ ꓜꓲ ꓞꓳ ꓥ ꓟꓲ ꓦ ꓡꓱ ꓗꓷ ꓗꓸ ꓠꓯꓸ ꓪꓽ ꓘꓴ ꓦꓬꓼ ꓟꓽ ꓡ ꓟ ꓓꓻ ꓟ ꓦꓬꓼ ꓔꓬ ꓦ ꓡꓱ ꓢꓴ ꓟꓬꓱ ꓟꓯꓻ ꓔꓬ ꓖꓳ ꓟ ꓠꓬ ꓟꓽ ꓧꓳꓹ ꓐꓯ ꓫꓵ ꓥ꓿ ꓪꓽ ꓘꓴ ꓦꓬꓼ ꓗꓪ ꓡ ꓢꓲ ꓜꓲꓼ ꓡꓯꓽ ꓘꓳ ꓠ ꓗꓹ ꓫꓵ꓾ ꓢꓯꓼ ꓖꓶ ꓡꓯꓽ ꓘꓳ ꓠ ꓗꓹ ꓫꓵ꓾ ꓟꓸ ꓟꓲ ꓢꓳ ꓠ ꓗꓹ ꓫꓵ꓾ ꓪꓴ-ꓢ ꓔꓯ ꓫꓱꓸ ꓖꓶ ꓠ ꓗꓹ ꓫꓵ꓿ ꓮ ꓕꓯ ꓓꓳ ꓙꓰ ꓕꓯ ꓮ ꓟ ꓦꓲ ꓗꓪ ꓮ ꓟ ꓬꓲꓼ ꓙꓬ ꓟ ꓡꓯꓽ ꓟꓽ ꓥ꓿ ꓪꓴ-ꓢ ꓐꓱ ꓶ ꓢꓷꓸ ꓙ ꓟꓳ ꓙ ꓢꓴ ꓬꓰ ꓠ ꓗꓹ ꓫꓵ꓿ ꓝꓮꓲ ꓕꓲ ꓧꓪꓸ ꓡ ꓕꓯ ꓠꓬ ꓢꓯꓼ ꓖꓶ ꓡꓯꓽ ꓘꓳ ꓠꓹ ꓟ ꓡꓴꓽ ꓠ ꓗꓹ ꓫꓵ ꓕꓲ ꓠꓲꓹ ꓕꓲ ꓪꓽ꓿ ꓖꓳ ꓟ ꓑꓶꓸ ꓓꓴ ꓕꓲ ꓣꓳ ꓔꓱꓸ ꓔꓬ ꓟ ꓠꓬ ꓟꓽ ꓙꓲ ꓕꓱ ꓡꓱ ꓐꓯ ꓫꓵ ꓥꓳ ꓥ꓿ ꓝꓮꓲ ꓠꓬ ꓘꓴ ꓜꓲ ꓞꓳ ꓠꓬ ꓬꓲ ꓜꓴ ꓥ ꓥ꓿ ꓮ ꓟꓲ ꓕꓯ ꓗꓳ ꓓꓱꓽ ꓥ ꓡꓯꓸ ꓐꓯ ꓗꓷ ꓥ ꓬꓲ ꓜꓴ꓿ ꓘꓴ ꓜꓲ ꓞꓳ ꓠꓬ ꓬꓲ ꓜꓴ ꓕꓲ ꓜꓴ ꓥ ꓫꓵ꓿ ꓬꓲ ꓜꓴ ꓥ ꓟꓲ ꓕꓲ ꓠꓲꓹ ꓕꓲ ꓪꓽ ꓟ ꓡ ꓞꓳ ꓥ ꓫꓵ꓿ ꓟꓸ ꓟꓲ ꓗꓪ ꓡꓳꓸ ꓠꓬꓲ ꓡꓯ ꓥ꓿ 1 ꓘꓳ-ꓡꓲ-ꓕꓴ ꓕꓳ ꓶ 6 ꓕꓱ꓾ 1 ꓘꓳ-ꓡꓲ-ꓕꓴ 6 ꓕꓱ 19 ꓗꓪ ꓐꓰ 20꓾ 19 ꓗꓪ ꓐꓰ 20 ꓕꓱ ꓡꓱ ꓐꓯ ꓔ ꓥ꓿ ꓝꓮꓲ ꓠꓴ ꓪꓽ ꓗꓳ ꓓꓱꓽ ꓠꓬ ꓪꓴ-ꓢ ꓗꓪ ꓐꓰ ꓘꓳ ꓣꓴ ꓟꓶˍ ꓟ ꓢꓲꓽ ꓫꓬ ꓟ ꓦ ꓬꓲ ꓦꓲ ꓥ ꓟ ꓠꓴ ꓪꓽ ꓟꓽ ꓢꓷꓸ ꓡ꓿ ꓠꓴ ꓪꓽ ꓚꓲꓸ ꓛꓬ ꓶꓽ ꓟꓽ ꓥ꓿ ꓮ ꓡꓲꓳ ꓐꓯ ꓠꓬ ꓠꓴ ꓪꓽ ꓔꓯ ꓠꓽ ꓒꓵꓽ ꓡꓰ ꓪꓴꓻ ꓔ ꓟ ꓥ ꓡꓳ꓿ ꓖꓳ ꓡꓱ ꓠꓬꓲ ꓠꓴ ꓪꓽ ꓗꓳ ꓓꓱꓽ ꓗꓪ ꓪꓴ-ꓢ ꓟꓲ ꓓꓳꓽ ꓓꓳ ꓡ ꓝꓲ꓿ ꓣꓳ ꓦ ꓡꓱ ꓢꓴ ꓕꓲ ꓣꓳ ꓡꓰ ꓕꓲ ꓣꓳ ꓠꓬ ꓪꓴ-ꓢ ꓦꓲ ꓥ ꓠꓴ꓿ ꓮ ꓠꓱ ꓟ ꓦꓬꓼ ꓠꓬꓲ ꓘꓶꓽ ꓫꓵꓽ ꓡꓱ ꓦꓬꓼ ꓠꓬꓲ ꓗꓪ ꓠꓬ ꓪꓴ-ꓢ ꓠꓬ ꓘꓶꓽ ꓫꓵꓽ ꓝꓲꓸ ꓖꓶ ꓗꓷ ꓔ ꓟ ꓖꓳ ꓕꓲ ꓗꓷ ꓗꓪ ꓔꓬ ꓫꓵꓽ꓿ ꓮꓽ ꓗꓶꓸ ꓢꓲꓽ ꓫꓬ ꓖꓴ ꓖꓳ ꓕꓲ ꓗꓷ ꓗꓪ ꓔꓬ ꓫꓵꓽ꓿ ꓠꓬꓲꓸ ꓠꓬꓲ ꓣꓳ ꓔꓯ ꓠꓬ ꓪꓴ-ꓢ ꓦꓲ ꓥ ꓐꓯ ꓕꓯ ꓪꓴ-ꓢ ꓔꓬ ꓟ ꓘꓶꓽ ꓫꓵꓽ ꓝꓲꓸ ꓖꓶ ꓗꓪ ꓗꓶꓸ ꓢꓲꓽ ꓫꓬ ꓟ ꓘꓶꓽ ꓫꓵꓽ ꓝꓲꓸ ꓖꓶ ꓗꓷ ꓔ ꓟ ꓖꓳ ꓕꓲ ꓗꓷ ꓢꓲꓽ ꓫꓬ ꓦꓲ ꓖꓳ ꓕꓲ ꓗꓷ ꓠꓬ ꓠꓬꓲꓸ ꓠꓬꓲ ꓣꓳ ꓗꓳ ꓓꓱꓽ ꓔꓯ ꓔꓯꓺ ꓔ ꓫꓵꓽ꓿ ꓪꓴ-ꓢ ꓬꓲ ꓦ ꓠꓬ ꓣꓳ ꓠꓯꓸꓼ ꓗꓪ ꓔꓬ ꓫꓵꓽ꓿ ꓢꓲꓽ ꓫꓬ ꓟ ꓦ ꓣꓳ ꓠꓯꓸꓼ ꓗꓪ ꓔꓬ꓾ ꓕꓲ ꓣꓳ ꓡꓰ ꓕꓲ ꓣꓳ ꓠꓯꓸꓼ ꓗꓪ ꓔꓬ ꓫꓵꓽ꓿ ꓮ ꓕꓯ ꓕꓲ ꓣꓳ ꓡꓰ ꓕꓲ ꓣꓳ ꓠꓯꓸꓼ ꓗꓪ ꓔꓬ ꓟ ꓑꓶꓸ ꓓꓴ ꓬꓲ ꓜꓴꓻ ꓥ ꓣꓳ ꓠꓬ ꓘꓴ ꓜꓲ ꓞꓳ ꓠꓬꓲ ꓬꓲ ꓜꓴꓻ ꓥ ꓟꓲ ꓢꓲꓽ ꓫꓬ ꓟ ꓦ ꓗꓪ ꓐꓰ ꓕꓲ ꓠꓲꓹ ꓕꓲ ꓪꓽ ꓒꓬꓱꓼ ꓡ ꓝꓲˍ ꓟ ꓕꓱ ꓟ ꓑꓶꓸ ꓓꓴ ꓠꓴ ꓠꓯꓸꓼ ꓗꓪ ꓔꓬ ꓟ ꓦ ꓥꓪ ꓠꓯꓸꓼ ꓗꓪ ꓔꓬ ꓟ ꓦ ꓠꓬ ꓬꓲ ꓕꓲ ꓟꓼ ꓥ ꓫꓵ꓿ ꓮ ꓕꓯ ꓠꓴ ꓔꓯˍ ꓟꓲ ꓪꓴ-ꓢ ꓦꓲ ꓒꓬꓱꓼ ꓡ ꓝꓲ꓾ ꓥꓪ ꓔꓯˍ ꓟꓲ ꓪꓴ-ꓢ ꓦꓲ ꓒꓬꓱꓼ ꓡ ꓝꓲ꓿ ꓪꓴ-ꓢ ꓐꓱ ꓶ ꓢꓲꓽ ꓫꓬ ꓟ ꓦꓲ ꓒꓬꓱꓼ ꓡ ꓝꓲˍ ꓥ꓿ ꓪꓴ-ꓢ ꓠꓬ ꓢꓲꓽ ꓫꓬ ꓢꓴ ꓥ ꓕꓯ ꓪꓴ-ꓢ ꓦ ꓣꓳ ꓠꓯꓸꓼ ꓗꓪ ꓔꓬ ꓡ ꓕꓯ ꓣꓳ ꓗꓳꓸ ꓓꓵ ꓕꓱ ꓟ ꓠꓬ ꓣꓳ ꓶ ꓟꓽ ꓥ ꓓꓳ꓿ ꓣꓳ ꓚꓲ ꓛꓬ ꓔꓯ ꓟ ꓟꓽ ꓥ ꓐꓯ ꓫꓵ꓿ ꓣꓳ ꓠꓲꓹ ꓫꓵˍ ꓪ ꓡꓰ ꓞꓳ ꓙꓳ ꓠꓹ ꓟ꓾ ꓣꓳ ꓠꓲꓹ ꓫꓵˍ ꓪ ꓡꓰ ꓬꓰ ꓠꓹ ꓟ ꓣꓳ ꓔꓯ ꓟ ꓟꓽ ꓥ ꓳ꓿ ꓪꓴ-ꓢ ꓡꓰ ꓢꓽ ꓔ ꓟ ꓡ ꓞꓳ꓾ ꓪꓴ-ꓢ ꓡꓰ ꓔꓳꓹ ꓠꓷꓼ ꓔ ꓟ ꓡ ꓞꓳ꓾ ꓪꓴ-ꓢ ꓬꓲ ꓦ ꓔꓬ ꓟ ꓡ ꓞꓳ ꓥ ꓟ ꓑꓶꓸ ꓓꓴ ꓪꓴ-ꓢ ꓶ ꓥ ꓕꓱ ꓡꓱ ꓐꓯ ꓫꓵ꓿ ꓠꓴ ꓖꓶ ꓪꓴ-ꓢ ꓶ꓾ ꓥꓪ ꓖꓶ ꓪꓴ-ꓢ ꓶ꓿ ꓦ ꓡꓱ ꓢꓴ ꓮꓽ ꓙꓵ ꓠꓬ ꓪꓴ-ꓢ ꓶ ꓥ ꓕꓯ ꓕꓲ ꓗꓳꓸ ꓓꓵꓽ ꓬꓲ ꓜꓴ ꓮꓽ ꓟꓯꓹ ꓣꓳ ꓥ ꓟꓲ ꓕꓲ ꓜꓴˍ ꓟ ꓒꓬꓱꓼ ꓡ ꓥ ꓥ꓿ ꓝꓮꓲ ꓠꓬ ꓪꓴꓻ ꓔ ꓟ ꓥ ꓙꓳ ꓥ꓿ ꓠꓴ ꓪꓽ ꓔꓯ ꓠꓬ ꓒꓵꓽ ꓡꓰ ꓪꓴꓻ ꓔ ꓟ ꓥ ꓡꓳ꓿ ꓮꓽ ꓟ ꓡꓰ ꓪꓴꓻ ꓔ꓾ ꓬꓰ-ꓢꓴ ꓡꓰ ꓪꓴꓻ ꓔ ꓫꓵꓽ꓿ ꓬꓰ-ꓢꓴ ꓡꓰ ꓪꓴꓻ ꓗꓷ ꓕꓯ ꓠꓬ ꓬꓰ-ꓢꓴ ꓔꓯ ꓟ ꓥ ꓟꓽ ꓥ꓿ ꓬꓰ-ꓢꓴ ꓔꓯ ꓟ ꓥ ꓫꓵꓽ꓿ ꓣꓳ ꓚꓲ ꓛꓬ ꓠꓬ ꓣꓳ ꓔꓯ ꓟ ꓟꓽ ꓥ꓾ ꓣꓳ ꓠꓬ ꓬꓰ-ꓢꓴ ꓔꓯ ꓟ ꓥ ꓫꓵꓽ꓿ ꓬꓰ-ꓢꓴ ꓬꓲ ꓶ ꓥ ꓫꓵꓽ꓿ ꓖꓳ ꓡꓱ ꓠꓬꓲ ꓚꓲ ꓛꓬ ꓔꓯ ꓟ ꓟꓽ ꓥ ꓓꓴ꓿ ꓮ ꓕꓯ ꓪꓴ-ꓢ ꓬꓲ ꓶ ꓥ ꓓꓴ꓿ ꓖꓳ ꓟ ꓑꓶꓸ ꓓꓴ ꓠꓬꓲꓽ ꓞꓲ ꓝꓲꓸ ꓬꓲ ꓟꓶꓽ ꓗꓪ ꓐꓯ ꓕꓯ ꓠꓴ ꓪꓽ ꓗꓳ ꓓꓱꓽ ꓗꓪ ꓪꓴ-ꓢ ꓟꓲ ꓓꓳꓽ ꓓꓳ ꓡ ꓝꓲ ꓕꓱ ꓡꓱ ꓐꓯˍ ꓥ꓿ ꓪꓴ-ꓢ ꓠꓲꓹ ꓒꓴˍ ꓟ ꓒꓬꓱꓼ ꓡ ꓝꓲ꓾ ꓪꓴ-ꓢ ꓧꓶꓽˍ ꓟ ꓒꓬꓱꓼ ꓡ ꓝꓲ꓿ ꓖꓳ ꓡꓱ ꓠꓬꓲ ꓣꓳ ꓞꓳ ꓙꓳˍ ꓟ ꓣꓳ ꓫꓸ ꓔꓱꓹˍ ꓟ ꓮꓽ ꓙꓵ ꓪꓴ-ꓢ ꓡꓰ ꓐꓰ ꓢꓲꓽ ꓢꓲꓽ ꓫꓬ ꓫꓬ ꓟꓸ ꓟꓲ ꓔꓯ ꓔꓯꓺ ꓢꓲ ꓠꓬꓲ ꓟꓸ ꓟꓲ ꓗꓪ ꓟꓸ ꓔ ꓟ ꓡꓰ ꓐꓰ ꓣꓳ ꓖꓳ ꓡꓱ ꓞꓳ ꓙꓳ ꓔꓬ ꓠꓬ ꓪꓴ-ꓢ ꓬꓲ ꓟꓲ ꓓꓳꓽ ꓓꓳ ꓡ ꓫꓵꓽ꓿ ꓮ ꓡꓲ ꓟꓲ ꓣꓳ ꓦ ꓡꓱ ꓢꓴ ꓒꓬꓱꓼ ꓡ ꓢꓲ ꓠꓬꓲ ꓣꓳ ꓚꓲ ꓛꓬ ꓠꓲꓹ ꓡꓶꓽ ꓜꓽˍ ꓟ ꓟꓲ ꓣꓳ ꓚꓲ ꓛꓬ ꓠꓲꓹ ꓡꓶꓽ꓾ ꓞꓳ ꓙꓳˍ ꓟ ꓟꓲ ꓣꓳ ꓚꓲ ꓛꓬ ꓠꓲꓹ ꓡꓶꓽ꓾ ꓫꓸ ꓕꓱˍ ꓟ ꓟꓲ ꓣꓳ ꓚꓲ ꓛꓬ ꓠꓲꓹ ꓡꓶꓽ꓾ ꓮ ꓡꓲ ꓬꓰ ꓠꓲꓹ ꓫꓵˍ ꓠꓬ ꓖꓳ ꓡꓱ ꓬꓰ ꓔꓬ ꓠꓬ ꓪꓴ-ꓢ ꓟꓲ ꓓꓳꓽ ꓓꓳ ꓡ ꓟꓽ ꓓꓳ ꓡ꓿ ꓟꓽ ꓓꓳ ꓡ꓿ ꓟꓽ ꓙꓲˍ ꓟ ꓟꓲ ꓓꓳꓽ ꓓꓳ ꓡ ꓥ ꓥ꓿ ꓪ ꓔꓯ ꓪꓴ-ꓢ ꓟꓽ ꓠꓲꓹ ꓒꓴ꓿ ꓪꓴ-ꓢ ꓠꓬ ꓬꓲ ꓟꓲ ꓓꓳꓽ ꓓꓳ ꓡ ꓝꓲ ꓐꓯˍ ꓫꓵꓽ꓿ ꓮ ꓡꓲ ꓐꓯ ꓠꓬ ꓣꓳ ꓠꓬ ꓪꓴ-ꓢ ꓔꓯ ꓥꓳ꓾ ꓣꓳ ꓠꓯꓸꓼ ꓗꓪ ꓠꓬ ꓪꓴ-ꓢ ꓬꓲ ꓦ ꓔꓬ ꓥꓳ꓿ ꓖꓳ ꓡꓱ ꓠꓬꓲ ꓪꓴ-ꓢ ꓬꓲ ꓟꓲ ꓓꓳꓽ ꓣꓳ ꓗꓪ ꓐꓰ ꓣꓳ ꓗꓳꓸ ꓓꓱꓽ ꓗꓪ ꓐꓰ ꓓꓳ ꓡ ꓝꓲ ꓕꓱ ꓡꓱ ꓐꓯˍ ꓟ ꓥꓳ ꓥ꓿ ꓖꓳ ꓡꓱ ꓠꓬꓲ ꓦ ꓡꓱ ꓗꓷ ꓠꓬ ꓥꓪ ꓠꓬ ꓚꓲ ꓟꓶ ꓡꓰ ꓫꓵꓽ ꓠꓬ ꓡꓰ ꓞꓳ ꓙꓳˍ ꓟꓲ ꓓꓻ ꓥꓳ ꓕꓱ ꓡꓱ ꓐꓯ ꓕꓯ ꓟꓸ ꓟꓲ ꓔꓯ ꓟꓽ ꓧꓳꓹ ꓐꓯˍ ꓟ ꓕꓱ ꓗꓪ ꓙꓳ ꓐꓯ ꓫꓵꓽ ꓥ꓿ ꓪꓴ-ꓢ ꓬꓲ ꓠꓲꓹ ꓡꓶꓽ ꓠꓯꓸꓼ ꓗꓪ ꓞꓳ ꓙꓳ ꓠꓹ ꓟ ꓠꓬ ꓪꓴ-ꓢ ꓡꓰ ꓣꓳ ꓔꓯ ꓪꓴꓻ ꓔ ꓟ ꓑꓶꓸ ꓓꓴ ꓣꓳ ꓚꓲ ꓛꓬ ꓗꓳ ꓓꓱꓽ ꓠꓬ ꓣꓳ ꓔꓯ ꓟ ꓟꓽ ꓥ ꓫꓵꓽ꓿ ꓪꓴ-ꓢ ꓔꓯ ꓟ ꓥ ꓫꓵꓽ꓿ ꓖꓳ ꓡꓱ ꓠꓬꓲ ꓪꓴ-ꓢ ꓬꓲ ꓟꓲ ꓓꓳꓽ ꓓꓳ ꓡ ꓝꓲ ꓕꓱ ꓡꓱ ꓐꓯˍ ꓟ ꓥꓳ ꓥ꓿ ꓮꓽ ꓝꓮꓲ ꓟꓲ ꓕꓲ ꓝꓲꓸ ꓵ ꓡꓯ ꓥ꓿ ꓬꓲ-ꓩꓴ-ꓢꓳ 2 ꓕꓱ꓾ ꓬꓲ-ꓩꓴ-ꓢꓳ 2 ꓕꓱ 21꓾ 22 ꓥ꓿ ꓬꓲ-ꓩꓴ-ꓢꓳ 2 ꓕꓱ 21꓾ 22꓿ ꓕꓲ ꓦꓲ ꓡꓱꓸꓼ ꓠꓬ ꓬꓲ ꓠꓯꓸꓼ ꓗꓪ ꓜꓯꓻ ꓜꓳꓽ ꓡꓰ ꓟ ꓗꓪ ꓐꓰ ꓢꓲ ꓒꓽ ꓠꓯꓸꓼ ꓗꓪ ꓪꓴꓽ ꓡ ꓢꓲ ꓢꓲꓽ ꓫꓬ ꓦꓲ ꓕꓲ ꓦꓲ ꓒꓬꓱꓼ ꓡ ꓢꓲ ꓠꓬꓲ ꓢꓲꓽ ꓫꓬ ꓟ ꓦ ꓗꓪ ꓐꓰ ꓪꓴ-ꓢ ꓔꓬ ꓖꓴ ꓒꓬꓱꓼ ꓡ ꓠꓹ ꓟ ꓠꓴ ꓪꓽ ꓔꓯ ꓠꓬ ꓙꓲ-ꓢꓴ ꓠꓯꓸꓼ ꓗꓪ ꓜꓶꓻ ꓔ ꓟ ꓥ ꓡꓳ꓿ ꓔꓯ ꓠꓴ ꓪꓽ ꓔꓯ ꓐꓯ ꓔꓯ ꓣꓳ ꓔꓯ ꓐꓯ ꓔꓯ ꓥ꓾ ꓙꓲ-ꓢꓴ ꓡꓰ ꓪꓴꓻ ꓔ ꓟ ꓡ ꓞꓳ ꓔꓯ ꓐꓯ ꓔꓯ ꓫꓵ꓿ ꓙꓲ-ꓢꓴ ꓡꓰ ꓪꓴꓻ ꓔ ꓟ ꓡ ꓞꓳ ꓠꓬ ꓙꓲ-ꓢꓴ ꓬꓲ ꓶꓽ ꓥ ꓟ ꓑꓶꓸ ꓓꓴ ꓪꓴ-ꓢ ꓬꓲ ꓦ ꓣꓳ ꓠꓯꓸꓼ ꓗꓪ ꓔꓬ ꓟ ꓡꓰ ꓟꓽ ꓞꓲ ꓙꓲ-ꓢꓴ ꓠꓯꓸꓼ ꓗꓪ ꓜꓯꓻ ꓜꓳꓽ ꓡꓰ ꓣꓳ꓿ ꓦꓲ ꓕꓲ ꓦꓲ ꓫꓬꓹ ꓕꓯ ꓕꓲ ꓗꓪ ꓟꓶ ꓕꓲ ꓗꓪ ꓦꓲ ꓕꓲ ꓟ ꓡꓯꓸ ꓔꓱꓹ ꓠꓬꓲ ꓕꓲ ꓗꓪ ꓛꓬ ꓘꓪ ꓮꓽ ꓟꓬ ꓘꓪ ꓕꓲ ꓜꓯꓻ ꓗꓷ ꓔ ꓥ ꓥ꓿ ꓮ ꓡꓲ ꓜꓳꓽ ꓮ ꓡꓲ ꓜꓯꓻ ꓗꓷ ꓔ ꓫꓵꓽ ꓟꓽ ꓥ꓿ ꓕꓲ ꓝꓮꓲ ꓗꓸ ꓠꓯꓸ ꓕꓲ ꓝꓮꓲ ꓕꓲ ꓢꓶꓽ ꓗꓸ ꓠꓯꓸ ꓕꓲ ꓢꓶꓽ ꓕꓲ ꓜꓯꓻ ꓗꓷ ꓔ ꓥ ꓥ꓿ ꓖꓳ ꓟ ꓡꓰ ꓐꓰ ꓣꓳ ꓔꓯ ꓟꓲ ꓜꓯꓻ ꓔ ꓥ ꓐꓯ ꓫꓵꓽ꓿ ꓕꓲ ꓣꓳ ꓗꓸ ꓠꓯꓸ ꓕꓲ ꓣꓳ꓾ ꓕꓲ ꓣꓳ ꓗꓸ ꓠꓯꓸ ꓕꓲ ꓣꓳ ꓦ ꓗꓪ ꓟ ꓦꓲ ꓕꓲ ꓦꓲ ꓒꓬꓱꓼ ꓡ ꓠꓹ ꓟ꓿ ꓣꓳ ꓕꓲ ꓣꓳ ꓡꓰ ꓕꓲ ꓣꓳ ꓥ ꓟꓲ ꓪꓴ-ꓢ ꓬꓲ ꓦꓲ ꓥꓳ꓿ ꓮ ꓕꓯ ꓣꓳ ꓮꓽ ꓙꓵ ꓟ ꓕꓲ ꓡꓰ ꓮꓽ ꓙꓵ ꓢꓴ ꓠꓯꓸꓼ ꓗꓪ ꓜꓯꓻ ꓗꓷ ꓕꓯ ꓪꓴ-ꓢ ꓦꓲ ꓕꓲ ꓦꓲ ꓕꓱ ꓡꓱ ꓒꓬꓱꓼ ꓡ ꓫꓵꓽ꓿ ꓦꓲ ꓕꓲ ꓟꓽ ꓒꓬꓱꓼ ꓡ ꓫꓵꓽ꓾ ꓕꓲ ꓜꓴꓻ ꓒꓬꓱꓼ ꓡ ꓫꓵꓽ꓿ ꓮ ꓕꓯ ꓕꓲ ꓗꓳꓹ ꓓꓵꓽ ꓗꓪ ꓟ ꓡ ꓞꓳ꓿ ꓮ ꓕꓯ ꓠꓴ ꓠꓯꓸꓼ ꓗꓪ ꓟꓲ ꓪꓴ-ꓢ ꓔꓬ꓾ ꓥꓪ ꓠꓯꓸꓼ ꓗꓪ ꓟꓲ ꓔꓬ꓾ ꓠꓴ ꓟꓲ ꓬꓰ-ꓢꓴ ꓠꓯꓸꓼ ꓗꓪ ꓜꓯꓻ ꓔ꓾ ꓥꓪ ꓟꓲ ꓬꓰ-ꓢꓴ ꓠꓯꓸꓼ ꓗꓪ ꓜꓯꓻ ꓔ ꓕꓯ ꓦ ꓗꓪ ꓟ ꓦꓲ ꓕꓲ ꓦꓲ ꓒꓬꓱꓼ ꓡ ꓥ꓿ ꓖꓳ ꓡꓱ ꓠꓬꓲ ꓠꓬꓲꓸ ꓠꓬꓲ ꓣꓳ ꓠꓬ ꓕꓲ ꓟ ꓛꓳꓽ ꓕꓲ ꓟ ꓥꓳ ꓡꓯꓽ ꓘꓳ ꓞꓹ꓾ ꓕꓲ ꓗꓳꓹ ꓓꓵꓽ ꓗꓪ ꓟ ꓡꓯꓼ ꓗꓸ꓿ ꓮ ꓕꓯ ꓠꓴ ꓠꓯꓸꓼ ꓗꓪ ꓟꓲ ꓪꓴ-ꓢ ꓦ ꓔꓬ꓾ ꓥꓪ ꓠꓯꓸꓼ ꓗꓪ ꓟꓲ ꓪꓴ-ꓢ ꓦ ꓔꓬ꓾ ꓠꓴ ꓔꓯ ꓟꓲ ꓪꓴ-ꓢ ꓡꓰ ꓙꓲ-ꓢꓴ ꓡꓰ ꓪꓴꓻ ꓔ꓾ ꓥꓪ ꓔꓯ ꓟꓲ ꓪꓴꓻ ꓔ꓾ ꓪꓴꓻ ꓔ ꓟ ꓑꓶꓸ ꓓꓴ ꓕꓲ ꓗꓪ ꓞꓹ ꓗꓪ ꓕꓲ ꓟ ꓖꓶ ꓪꓴꓻ ꓔꓯꓹ ꓡ ꓢꓲ ꓕꓲ ꓜꓶꓻ ꓠꓸ ꓫꓵꓽ ꓥ ꓥ꓿ ꓖꓳ ꓟ ꓡꓰ ꓐꓰ ꓣꓳ ꓔꓯ ꓪꓴꓻ ꓔ ꓕꓯ ꓪꓴ-ꓢ ꓬꓲ ꓠꓲꓹ ꓡꓶꓽ ꓗꓪ ꓐꓰ ꓡꓳꓸ ꓐꓲ ꓐꓬ ꓡꓰ꓾ ꓪꓴ-ꓢ ꓟꓲꓽ ꓕꓯ ꓗꓪ ꓡꓳꓸ ꓐꓲ ꓐꓬ ꓡꓰ ꓜꓲꓻ ꓢꓲ ꓠꓬꓲ ꓪꓴ-ꓢ ꓟꓲ ꓓꓳꓽ ꓓꓳ ꓡ ꓝꓲ ꓕꓱ ꓡꓱ ꓐꓯ ꓔ ꓟ ꓥꓳ ꓥ꓿ ꓕꓲ ꓡꓱ ꓕꓳ ꓶ ꓗꓪ ꓟꓲ ꓡꓳꓸ ꓠꓬꓲ ꓥ꓾ ꓝꓮꓲ ꓕꓲ ꓧꓪꓸ ꓡꓽ ꓢꓲ ꓠꓬꓲ ꓕꓲ ꓡꓱ ꓕꓳ ꓶ 12 ꓕꓱ꓾ ꓕꓲ ꓘꓳ ꓡꓱ ꓕꓳ ꓶ 12 ꓕꓱ꓾ 21꓾ 22꓾ ꓕꓲ ꓘꓳ ꓡꓱ ꓕꓳ 12 ꓕꓱ 21꓾ 22꓿ ꓟꓬ ꓢꓶꓽ ꓠꓬ ꓡꓯꓼ ꓒꓯꓹ ꓔꓯ ꓠꓴ ꓔꓯ ꓥꓪ ꓣꓱꓽ ꓟꓽ ꓬꓯꓼ ꓐꓰ ꓐꓯ ꓟꓽ ꓠ꓿ ꓪꓴꓸ ꓓꓵˍ ꓟꓲ ꓛꓲ ꓒꓯꓹ ꓔꓯ ꓠꓴ ꓔꓯ ꓥꓪ ꓣꓱꓽ ꓟꓽ ꓬꓯꓼ ꓐꓰ ꓐꓯ ꓟꓽ ꓠ꓿ ꓖꓳ ꓟ ꓡꓰ ꓟꓽ ꓞꓲ ꓗꓳꓹ ꓓꓵꓽ ꓗꓪ ꓟꓬꓽ ꓠꓬꓲ ꓢꓯꓼ ꓐꓽˍ ꓟ ꓡꓰ ꓐꓰ ꓗꓹ ꓟ ꓡꓯꓼ ꓗꓸˍ ꓟꓲ ꓟꓽ ꓙꓳ ꓟꓽ ꓓ ꓟ ꓥ ꓡꓳ꓿ ꓕꓯ ꓗꓴ ꓓꓵꓽ ꓗꓪ ꓠꓬ ꓡꓯꓼ ꓗꓸ ꓬꓲ ꓓꓽ ꓟ ꓫꓵꓽ ꓙꓳ꓾ ꓔꓯ ꓠꓯꓸ ꓫꓵꓽ ꓙꓳ꓾ ꓘꓶꓸ ꓣꓳ ꓚꓬꓸ ꓟ ꓙꓳ꓾ ꓘꓶꓸ ꓟꓽ ꓣꓳ ꓚꓬꓸ ꓟ ꓫꓱ ꓫꓱ ꓫꓵꓽ ꓙꓳ꓿ ꓖꓳ ꓡꓱ ꓟꓲ ꓕꓲ ꓡꓲ ꓥꓳ ꓙꓳ ꓟꓽ ꓙꓳ ꓟꓽ ꓓ ꓣꓳ꓿ ꓕꓯ ꓡꓯꓼ ꓠꓬꓲ ꓗꓷ ꓔꓶꓸ ꓕꓯ ꓟ ꓮꓸ ꓫꓵ ꓬꓲ ꓙꓲ ꓖꓪ ꓠꓬꓲ ꓟꓽ ꓙꓳ ꓕꓯ ꓟ ꓮꓸ ꓫꓵ ꓟꓽ ꓣꓳ ꓚꓵ ꓐꓯ ꓕꓯ ꓟ ꓓꓶ ꓩꓴ ꓗꓷ ꓟꓽ ꓓ ꓥ꓿ ꓕꓯ ꓟ ꓗꓷ ꓗꓳ ꓓꓵꓽ ꓠꓯꓸꓼ ꓗꓪ ꓣꓳ ꓚꓬꓸ ꓟ ꓕꓲ ꓟ ꓪꓴ-ꓢ ꓡꓰ ꓫꓬꓹ ꓔ ꓟ ꓮꓽ ꓙꓵ ꓠꓬ ꓟꓽ ꓙꓳ ꓟꓽ ꓓ ꓟ ꓡꓰ ꓥ ꓫꓵ꓿ ꓗꓳ ꓓꓵꓽ ꓘꓴꓽ ꓗꓪ ꓮꓽ ꓙꓵ ꓡꓱꓸꓼ ꓐꓲ ꓜꓲˍ ꓕꓯ ꓢꓲ ꓠꓬꓲ ꓕꓲ ꓗꓳ ꓕꓲ ꓓꓵꓽ ꓟ ꓠꓬ ꓢꓯꓼ ꓙꓳ ꓙꓳˍ ꓡꓰ ꓟꓬꓱꓽ ꓬꓰ ꓐ ꓡ ꓫꓵ꓿ ꓖꓳ ꓟ ꓡꓰ ꓐꓰ ꓪꓴ-ꓢ ꓠꓯꓸꓼ ꓗꓪ ꓥ ꓟꓲ ꓦ ꓡꓱ ꓢꓴ ꓕꓲ ꓣꓳ ꓟ ꓠꓬ ꓟꓬꓽ ꓠꓬꓲ ꓣꓳ ꓚꓬꓸ꓾ ꓕꓲ ꓣꓳ ꓟ ꓕꓲ ꓘꓶꓸ ꓟꓽ ꓣꓳ ꓚꓬꓸ ꓕꓱ ꓡꓱ ꓟꓽ ꓥ ꓐꓯ ꓫꓵꓽ ꓥ꓿ ꓮ ꓡꓲ ꓕꓲ ꓣꓳ ꓥ ꓟꓲ ꓪꓴ-ꓢ ꓟꓲꓽ ꓙꓬ ꓗꓪ ꓠꓬ ꓣꓳ ꓚꓬꓸ ꓟ ꓪꓴ-ꓢ ꓡꓰ ꓪꓴꓻ ꓔ ꓟ ꓥ ꓕ ꓑꓳꓸ ꓠꓬ ꓣꓳ ꓚꓬꓸ ꓟ ꓡꓰ ꓥ ꓫꓵꓽ꓿ ꓮ ꓕꓯ ꓣꓳ ꓚꓬꓸ ꓟ ꓥ ꓕ ꓑꓳꓸ ꓔꓯ ꓠꓬ ꓬꓲ ꓜꓯꓻ ꓖꓴ ꓗꓪ ꓜꓯꓻ ꓗꓷ ꓔ ꓠ ꓗꓹ ꓫꓵꓽ꓿ ꓮ ꓕꓯ ꓪꓴ-ꓢ ꓡꓰ ꓬꓲ ꓜꓯꓻ ꓖꓴ ꓗꓪ ꓜꓯꓻ ꓔ ꓢꓲ ꓡꓳꓸ ꓐꓲ ꓐꓲ ꓒꓬꓱꓼ ꓡ ꓕꓯ ꓪꓴ-ꓢ ꓬꓲ ꓟꓲ ꓓꓳꓽ ꓓꓳ ꓡ ꓫꓵꓽ꓿ ꓖꓳ ꓡꓱ ꓒꓬꓱꓼ ꓡ ꓝꓲ ꓐꓯˍ ꓟ ꓥ ꓡꓳ꓿ ꓦ ꓗꓪˍ ꓟꓲ ꓖꓳ ꓡꓱ ꓜꓶꓻ ꓪꓴꓽ ꓡ ꓢꓲ ꓠ ꓗꓹ ꓥ꓿ ꓮ ꓕꓯ ꓣꓳ ꓕꓱ ꓡꓱ ꓜꓶꓻ ꓪꓴꓽ ꓡ ꓟ ꓗꓪ ꓐꓰ ꓣꓳ ꓠꓬ ꓘꓴ ꓜꓲ ꓞꓳ ꓕꓯ ꓟ ꓠꓬ ꓕꓲ ꓗꓳꓸ ꓓꓵꓽˍ ꓥ ꓥ꓿ ꓕꓲ ꓗꓳꓸ ꓓꓵꓽˍ꓿ ꓮꓽ ꓟꓯꓸ ꓗꓳꓸ ꓓꓵꓽ ꓟꓽ ꓥ꓿ ꓮ ꓟ ꓣꓳ ꓚꓲ ꓛꓬ ꓗꓳꓸ ꓓꓵꓽ ꓐꓯ ꓕꓯ ꓠꓴ ꓗꓳꓸ ꓓꓵꓽ ꓕꓲ ꓟ ꓥꓪ ꓗꓳꓸ ꓓꓵꓽ ꓕꓲ ꓟ ꓥꓳ ꓐꓯ ꓥ ꓟꓲ ꓦ ꓗꓪ ꓪꓴ-ꓢ ꓠꓯꓸꓼ ꓗꓪ ꓠꓬ ꓙꓲ-ꓢꓴ ꓬꓲ ꓗꓳꓸ ꓓꓵꓽ ꓗꓪ ꓟ ꓡꓯꓼ ꓗꓸ ꓡꓰ ꓥ ꓟ ꓑꓳꓸ ꓓꓴ ꓕꓲ ꓗꓳꓸ ꓓꓵꓽˍ ꓐꓯ ꓫꓵꓽ꓿ ꓘꓴ ꓜꓲ ꓞꓳ ꓐꓯ ꓕꓯ ꓦ ꓡꓱ ꓢꓴ ꓮꓽ ꓙꓵ ꓔꓯ ꓐꓯ ꓔꓯ ꓥ ꓞꓳ ꓑ ꓙꓽ ꓙ ꓟꓶ ꓤ ꓮꓽ ꓙꓵ ꓮꓽ ꓙꓵ ꓟ ꓠꓬ ꓘꓴ ꓜꓲ ꓞꓳ ꓕꓲ ꓟ ꓟ ꓠꓬ ꓕꓲ ꓗꓳꓸ ꓓꓵꓽˍ꓾ ꓕꓲ ꓟ ꓟ ꓠꓬ ꓕꓲ ꓗꓳꓸ ꓓꓵꓽˍ ꓐꓯ ꓫꓵꓽ ꓥ꓿ ꓮ ꓟꓶ ꓗꓪ ꓐꓯ-ꓕ-ꓠꓲ ꓗꓪ ꓘꓴ ꓜꓲ ꓞꓳ ꓠꓬ ꓐꓯ ꓗꓴ ꓙꓲ-ꓢꓴ ꓗꓳꓸ ꓓꓵꓽ ꓐꓯ-ꓕ-ꓠꓲ ꓗꓪ ꓟ ꓘꓶ ꓕꓲ ꓗꓳꓸ ꓓꓵꓽˍ꓿ ꓮ ꓕꓯ ꓠꓬ ꓟꓲ ꓚ ꓙꓳˍ ꓠꓬ ꓟꓲ ꓚ ꓟ ꓘꓶ ꓟꓲ ꓚ ꓟ ꓕꓲ ꓗꓳꓸ ꓓꓵꓽ꓾ ꓐꓴ ꓠꓲꓹ ꓣꓳ ꓙꓳˍ ꓠꓬ ꓐꓴ ꓠꓲꓹ ꓣꓳ ꓟ ꓘꓶ ꓕꓲ ꓗꓳꓸ ꓓꓵꓽ꓾ ꓕꓲ ꓘꓴ ꓜꓲ ꓟ ꓕꓲ ꓗꓳꓸ ꓓꓵꓽˍ ꓐꓯ ꓫꓵꓽ꓿ ꓕꓲ ꓜꓯꓻ ꓞꓹ ꓫꓵꓽ꓿ ꓮ ꓕꓯ ꓘꓴ ꓜꓲ ꓞꓳ ꓥ ꓔ ꓑꓳꓸ ꓟ ꓟꓲ ꓕꓲ ꓧꓪꓹ ꓕꓲ ꓗꓳꓸ ꓓꓵꓽˍ ꓕꓲ ꓜꓯꓻ ꓔ ꓫꓵꓽ꓿ ꓕꓲ ꓟꓲ ꓠꓯ ꓡꓱꓸꓼ ꓗꓪ ꓟ ꓙꓲ-ꓢꓴ ꓠꓯꓸꓼ ꓗꓪ ꓟ ꓘꓴ ꓜꓲ ꓞꓳ ꓥ ꓔ ꓑꓳꓸ ꓠꓬ ꓙꓲ-ꓢꓴ ꓬꓲ ꓗꓳꓸ ꓓꓵꓽ ꓕꓲ ꓟꓲ ꓠꓯ ꓡꓱꓸꓼ ꓗꓪ ꓟ ꓗꓳꓸ ꓓꓵꓽ ꓕꓲ ꓟ꓿ ꓘꓴ ꓜꓲ ꓞꓳ ꓕꓲ ꓟ ꓘꓶ ꓙꓲ-ꓢꓴ ꓗꓳꓸ ꓓꓵꓽ ꓕꓲ ꓟ ꓔꓯ ꓔꓯꓺ ꓔ ꓫꓵꓽ꓾ ꓗꓳꓸ ꓓꓵꓽ ꓕꓲ ꓟ ꓔꓯ ꓔꓯꓺ ꓔ ꓫꓵꓽ꓿ ꓮ ꓕꓯ ꓕꓲ ꓗꓳꓸ ꓓꓵꓽ ꓗꓪ ꓟ ꓡꓯꓼ ꓗꓸ ꓮꓽ ꓙꓵ ꓠꓬ ꓜꓯꓻ ꓡꓯꓽ ꓘꓳ ꓞꓹ ꓢꓲ ꓠꓬꓲ ꓕꓲ ꓠꓲꓹ ꓕꓲ ꓪꓺꓼ ꓟꓲꓽ ꓬꓰ ꓠ ꓗꓹ ꓫꓵꓽ꓿ ꓛꓲ ꓒꓯꓹ ꓠꓬ ꓛꓲ ꓒꓯꓹ ꓕꓲ ꓖ ꓙꓰ꓾ ꓡꓯꓼ ꓒꓯꓹ ꓡꓯꓼ ꓒꓯꓹ ꓕꓲ ꓖ ꓙꓰ ꓬꓰ ꓟꓽ ꓠ ꓥ꓿ ꓛꓲ ꓒꓯꓹ ꓙꓰ ꓠꓬ ꓡꓯꓼ ꓒꓯꓹ ꓖ ꓙꓰ ꓫꓵꓽ꓿ ꓕꓲ ꓗꓳꓸ ꓕꓲ ꓓꓵꓽ ꓮꓽ ꓙꓵ ꓡꓱꓸꓼ ꓕꓱ ꓡꓱ ꓙꓰ ꓫꓵꓽ꓿ ꓟꓳꓻ ꓟ ꓘꓴ ꓜꓲ ꓞꓳ ꓕꓲ ꓟ ꓟ ꓠꓬ ꓗꓳꓸ ꓓꓵꓽ ꓕꓲ ꓟ ꓡꓰ ꓥꓳ꓿ ꓕꓲ ꓠꓲꓹ ꓕꓲ ꓪꓺꓼ ꓟꓬꓱꓽ ꓬꓰ ꓠ ꓗꓹ꓿ 1 ꓗꓳ ꓡꓱ ꓔꓴ 12 ꓕꓱ 13 ꓝꓲꓸ ꓗꓪ ꓕꓱ ꓡꓱ ꓐꓯˍ ꓥ꓿ ꓮ ꓡꓲꓳ ꓐꓯ ꓠꓬ ꓬꓳ-ꓠ ꓬꓴ-ꓔ ꓡ ꓞꓳ ꓥ ꓟꓲ꓾ ꓦꓲ-ꓡꓲ ꓡ ꓞꓳ ꓥ ꓟꓲ꓾ ꓚꓳ ꓑꓸ ꓥ ꓟꓲ꓾ ꓚꓳ ꓪꓴꓸ ꓥ ꓟꓲ꓾ ꓕꓲ ꓗꓳꓸ ꓓꓵˍ ꓡꓰ ꓒꓬꓱꓼ ꓡ ꓠꓹ ꓟ ꓢꓲꓽ ꓫꓬ ꓟ ꓦ ꓕꓲ ꓣꓳ ꓗꓪ ꓐꓰˍ ꓡꓰ ꓗꓳꓸ ꓓꓵ ꓔꓲꓹ ꓟꓶˍ ꓡꓳ꓿ ꓣꓳ ꓮꓽ ꓙꓵ ꓢꓴ ꓠꓬ ꓢꓲꓽ ꓫꓬ ꓟ ꓦ ꓕꓲ ꓣꓳ ꓔꓯˍ ꓡꓰ ꓑꓯꓹ ꓟꓶˍ ꓡꓳ꓿ ꓕꓲ ꓗꓳꓸ ꓓꓵ ꓒꓬꓱꓼ ꓡ ꓟ ꓠꓬ ꓢꓲꓽ ꓫꓬ ꓟ ꓦ ꓗꓪ ꓐꓰ ꓒꓬꓱꓼ ꓡ ꓝꓲˍ ꓠꓴ꓿ ꓣꓳ ꓗꓳꓸ ꓓꓵ ꓔꓲꓹ ꓥ ꓟꓲ ꓕꓲ ꓗꓳꓸ ꓓꓵ ꓗꓪ ꓔꓲꓹ ꓓꓵ ꓡꓰˍ ꓠꓴ꓿ ꓕꓲ ꓟ ꓕꓲ ꓖ ꓔꓲꓹ ꓔ ꓥ ꓟꓲ꓾ ꓕꓲ ꓟ ꓕꓲ ꓧꓪꓸ ꓔꓲꓹ ꓥ ꓟꓲ ꓕꓲ ꓗꓳꓸ ꓓꓵ ꓗꓪ ꓓꓵ ꓡꓰˍ ꓥ ꓕꓲ ꓐꓯ ꓫꓵ꓿ ꓮ ꓕꓯ ꓫꓬꓹ ꓦꓵ ꓖꓶ ꓢꓴ ꓠꓴ ꓕꓲ ꓧꓪꓸ ꓔꓲꓹ ꓥꓪ ꓕꓲ ꓧꓪꓸ ꓔꓲꓹ ꓥ ꓟꓲ ꓔꓲꓹ ꓠꓬꓲ ꓟꓽ ꓫꓱꓸ ꓡꓯꓽ ꓘꓳ꓾ ꓔꓲꓹ ꓘꓳꓼ ꓟꓽ ꓫꓱꓸ ꓡꓯꓽ ꓘꓳˍ ꓟꓲ ꓢꓲꓽ ꓫꓬ ꓟ ꓦ ꓠꓯꓸꓼ ꓗꓪ꓾ ꓬꓰ-ꓢꓴ ꓠꓯꓸꓼ ꓗꓪ꓾ ꓐꓹ ꓐ ꓠꓯꓸꓼ ꓗꓪ ꓔꓲꓹ ꓓꓵꓽ ꓡꓰ ꓟ ꓑꓶꓸ ꓓꓴ ꓕꓲ ꓗꓳꓸ ꓓꓵˍ ꓡꓰ ꓒꓬꓱꓼ ꓡ ꓥ꓿ ꓞꓳ ꓫꓵꓽ ꓐꓱ ꓓꓴ ꓟꓽ ꓙꓳ ꓖꓳ ꓕꓯ ꓠꓬ ꓬꓴ-ꓔ ꓡ ꓞꓳ꓾ ꓬꓲ-ꓢꓷ-ꓡꓰ ꓡ ꓞꓳ ꓐꓱ ꓓꓴˍ ꓟꓲ ꓟꓽ ꓙꓳ꓿ ꓘꓶꓽ ꓫꓵꓽ ꓡꓱ ꓦꓬꓼ ꓠꓬꓲ ꓗꓪ ꓠꓬ ꓬꓲ-ꓢꓷ-ꓡꓰ ꓡ ꓞꓳ ꓠꓬ ꓬꓲ ꓪꓽ ꓠꓬ ꓟꓬꓽ ꓠꓬꓲ ꓒꓵꓽ ꓢꓴ꓾ ꓐꓶꓽ ꓞꓳ ꓠꓬ ꓟꓽ ꓒꓵꓽ ꓢꓴ꓾ ꓐꓶꓽ ꓞꓳ ꓔꓯ ꓠꓬ ꓮꓸ ꓠꓽ ꓬꓲ ꓪꓽ ꓠꓬ ꓕꓱ ꓡꓱ ꓢꓪꓸ ꓔ ꓫꓵꓽ꓿ ꓪꓴꓸ ꓡꓰ ꓟꓲ ꓦ ꓡꓱ ꓡ ꓕꓯ꓾ ꓬꓰ-ꓢꓴ ꓔꓯ ꓦ ꓡꓱ ꓡ ꓕꓯ ꓠꓬ ꓬꓴ-ꓔ ꓡ ꓞꓳˍ ꓟꓲ ꓪꓴ-ꓢ ꓤ ꓠꓱ꓾ ꓪꓴ-ꓢ ꓕꓲ ꓦꓲ ꓞꓳ꓿ ꓐꓶꓽ ꓞꓳ ꓥ ꓟꓲ ꓪꓴ-ꓢ ꓕꓲ ꓦꓲ ꓞꓳ꓾ ꓪꓴ-ꓢ ꓤ ꓠꓱ꓿ ꓐꓱ ꓡꓯꓽ ꓘꓳ ꓓꓴ ꓟꓽ ꓙꓳ꓾ ꓞꓳ ꓫꓵꓽ ꓟꓽ ꓐꓱ꓿ ꓕꓲ ꓦꓬꓼ ꓟ ꓡ ꓞꓳ ꓥꓳ꓾ ꓕꓲ ꓟ ꓗꓪ ꓕꓲ ꓗꓳꓸ ꓓꓵꓽ ꓗꓪ ꓜꓯꓻ ꓔ ꓟ ꓡꓯꓼ ꓗꓸ ꓥꓳ꓾ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓠꓬꓲꓸ ꓠꓬꓲ ꓣꓳ ꓐꓴ ꓠꓬ ꓞꓳ ꓟꓳꓽ ꓐꓯˍ ꓟꓲ꓾ ꓞꓳ ꓡꓯꓸ ꓐꓯˍ ꓟꓲ꓾ ꓤ ꓟꓶ ꓤ ꓐꓯˍ ꓟꓲ꓾ ꓞꓳ ꓑꓸ ꓤ ꓐꓯˍ ꓟꓲ꓾ ꓞꓳ ꓐꓳ ꓐꓯˍ ꓟꓲ꓾ ꓞꓳ ꓫꓸ ꓐꓯˍ ꓟꓲ꓾ ꓢꓷꓸ ꓠꓲꓹ ꓙꓳ ꓢꓴ ꓐꓯˍ ꓟꓲ꓾ ꓟꓽ ꓙꓳ ꓢꓴ ꓐꓯˍ ꓟꓲ꓾ ꓠꓱꓸ ꓐꓯꓼ ꓞꓳ ꓫꓵꓽ ꓐꓯˍ ꓟꓲ꓾ ꓙꓲ-ꓢꓴ ꓠꓯꓸꓼ ꓗꓪ ꓠꓬ ꓕꓲ ꓫꓵꓽˍ ꓡꓰ꓿ ꓙꓲ-ꓢꓴ ꓡꓰ ꓪꓴꓻ ꓔ ꓟ ꓡ ꓞꓳ ꓡꓰ꓾ ꓙꓲ-ꓢꓴ ꓠꓯꓸꓼ ꓗꓪ ꓫꓬꓹ ꓦꓵ ꓔ ꓟ ꓡ ꓞꓳ ꓡꓰ꓾ ꓢꓲꓽ ꓫꓬ ꓟ ꓦ ꓔꓬ ꓢꓴˍ ꓡꓰ꓿ ꓣꓳ ꓦ ꓡꓱ ꓢꓴ ꓠꓯꓸꓼ ꓗꓪ ꓢꓲꓽ ꓫꓬ ꓟ ꓦ ꓟꓽ ꓔꓬ ꓠꓴ ꓪꓽ ꓠꓬ ꓛꓱꓽ ꓛꓱꓽ ꓶꓹ ꓶꓹ ꓠꓬꓲ ꓟꓽ ꓬꓰ ꓔꓬ ꓢꓲꓽ ꓫꓬ ꓟ ꓦ ꓟꓽ ꓔꓬ ꓐꓯˍ ꓟ ꓠꓬ ꓟꓸ ꓟꓲ ꓔꓯ ꓟꓽ ꓧꓳꓹ ꓥ꓿ ꓞꓳ ꓤ ꓓꓵꓽ ꓙˍ ꓟ ꓡꓰ ꓥ꓿ ꓙꓳ ꓢꓴ ꓢꓲ ꓠꓬꓲ ꓶꓹ ꓔꓬ ꓥ ꓬꓲ ꓪꓽ ꓕꓱ ꓡꓱ ꓓꓵꓽ ꓙˍ ꓟ ꓑꓶꓸ ꓓꓴ ꓕꓱ ꓡꓱ ꓐꓯ ꓫꓵꓽ ꓥ ꓥ꓿ ꓟꓸ ꓟꓲ ꓔꓯ ꓔꓱꓹ ꓠꓬꓲ ꓕꓯ ꓠꓬ ꓙꓲ-ꓢꓴ ꓔꓯ ꓙꓲ-ꓢꓴ ꓗꓳ ꓓꓵꓽ ꓔꓲꓹ ꓗꓷ ꓢꓴ ꓠꓯꓸꓼ ꓗꓪ ꓠꓬ ꓢꓲꓽ ꓫꓬ ꓟ ꓦ ꓔꓬ ꓥ꓿ ꓪꓴ-ꓢ ꓦ ꓔꓬ ꓥ ꓕꓱ ꓡꓱ ꓐꓯ ꓫꓵꓽ꓿ ꓮ ꓕꓯ ꓪꓴ-ꓢ ꓦ ꓕꓱ ꓟ ꓠꓴ ꓠꓯꓸꓼ ꓗꓪ ꓟꓲ ꓔꓬ ꓥꓪ ꓠꓯꓸꓼ ꓗꓪ ꓐꓰ ꓔꓬ ꓟ ꓑꓶꓸ ꓓꓴ ꓣꓳ ꓔꓯ ꓕꓲ ꓗꓳꓸ ꓓꓵꓽ ꓗꓪ ꓟ ꓡꓯꓼ ꓗꓸ ꓒꓬꓱꓼ ꓡ ꓝꓲ꓿ ꓣꓳ ꓔꓯ ꓕꓱ ꓡꓱ ꓜꓯꓻ ꓡꓯꓽ ꓘꓳ ꓡꓰ ꓝꓲ꓾ ꓥꓳ ꓡꓯꓽ ꓘꓳ ꓡꓰ ꓝꓲ꓾ ꓞꓳ ꓫꓵꓽ ꓐꓱ ꓓꓴ ꓟꓽ ꓙꓳ꓾ ꓞꓳ ꓐꓳ ꓞꓳ ꓫꓸ ꓐꓱ ꓓꓴ ꓟꓽ ꓙꓳ꓾ ꓬꓴ-ꓔ ꓡ ꓞꓳ ꓐꓶꓽ ꓞꓳ ꓐꓱ ꓓꓴ ꓟꓽ ꓙꓳ꓾ ꓕꓲ ꓠꓲꓹ ꓕꓲ ꓪꓽ ꓜꓯꓻ ꓜꓳꓽ ꓡꓰ ꓝꓲ ꓥ ꓕꓱ ꓡꓱ ꓐꓯ ꓔ ꓟ ꓥ ꓡꓳ ꓥ꓿ ꓗꓳ ꓓꓱ ꓕꓲ ꓟ ꓠꓯꓸꓼ ꓗꓪ ꓠꓬ ꓕꓲ ꓗꓳ ꓓꓱ ꓕꓱ ꓡꓱ ꓜꓯꓻ ꓜꓳꓽ ꓡꓰ ꓥ ꓟꓲ ꓟꓬꓱꓽ ꓐꓬꓱꓼ ꓘꓶꓽ ꓟꓽ ꓫꓱꓸ ꓡꓯꓽ ꓘꓳ ꓥ꓿ ꓪꓴꓸ ꓓꓵ ꓪꓴꓸ ꓓꓵ ꓟꓲꓽ ꓐꓬꓱꓽ ꓘꓶꓽ ꓟꓽ ꓫꓱꓸ꓾ ꓠ ꓘꓴ ꓠ ꓘꓴ ꓟꓲꓽ ꓐꓬꓱꓽ ꓘꓶꓽ ꓟꓽ ꓫꓱꓸ ꓥ꓾ ꓠꓸ ꓦꓴ ꓟꓲꓽ ꓐꓬꓱꓽ ꓘꓶꓽ ꓟꓽ ꓫꓱꓸ꓾ ꓡꓯꓼ ꓒꓯꓹ ꓡꓯꓼ ꓟꓲꓽ ꓐꓬꓱꓽ ꓘꓶꓽ ꓛꓲ ꓒꓯꓹ ꓟꓲꓽ ꓐꓬꓱꓽ ꓘꓶꓽ ꓦꓰꓼ ꓚꓰꓼ ꓟꓲꓽ ꓐꓬꓱꓽ ꓘꓶꓽ ꓡꓯꓼ ꓗꓸ ꓡꓰ ꓕꓲ ꓟ ꓟꓲ ꓟꓲ ꓟꓬꓱꓽ ꓟꓲ ꓙꓳˍ ꓫꓵꓽ꓿ ꓖꓳ ꓟ ꓡꓰ ꓐꓰ ꓙꓲ-ꓢꓴ ꓗꓳ ꓓꓱꓽ ꓗꓪ ꓗꓳ ꓓꓱꓽ ꓔꓲꓹ ꓓꓵꓽ ꓡꓰ ꓢꓲ ꓠꓬꓲ ꓕꓲ ꓗꓳ ꓜꓽ ꓜꓯꓻ ꓞꓹ ꓟ ꓕꓲ ꓗꓳ ꓓꓱꓽ ꓗꓪ ꓟ ꓡꓯꓼ ꓗꓸ ꓒꓬꓱꓼ ꓡ ꓕꓯ ꓣꓳ ꓕꓲ ꓣꓳ ꓡꓰ ꓕꓲ ꓣꓳ ꓠꓯꓸꓼ ꓗꓪ ꓪꓴ-ꓢ ꓦ ꓔꓬ ꓟ ꓗꓪ ꓐꓰ ꓣꓳ ꓔꓯ ꓡꓯꓼ ꓫꓴ ꓖꓶ ꓔ ꓟ ꓟꓽ ꓫꓱꓸ ꓡꓯꓽ ꓘꓳ ꓕꓯ ꓡꓯꓼ ꓫꓴ ꓔꓯ ꓛꓳ ꓢꓲ ꓠꓬꓲ ꓕꓲ ꓗꓳ ꓓꓱꓽ ꓟ ꓐꓱ ꓶ ꓟꓬꓱꓽ ꓬꓰ ꓠ ꓗꓹ ꓥ ꓥ꓿ ꓗꓳ ꓓꓱꓽ ꓙꓲ-ꓢꓴ ꓬꓲ ꓗꓳ ꓓꓱꓽ ꓐꓱ ꓶ ꓟꓬꓱꓽ ꓬꓰ ꓠ ꓗꓹ꓿ ꓖꓳ ꓠꓬ ꓗꓳ ꓓꓱꓽ ꓙꓳˍ ꓟ ꓮꓸ ꓫꓵ ꓑꓶꓸ ꓓꓴ ꓙꓳˍ꓿ ꓥꓪ ꓗꓳ ꓓꓱꓽ ꓟꓽ ꓙꓳ ꓐꓷˍ ꓠꓬ ꓥꓪ ꓔꓯ ꓟꓳꓻ ꓠꓸ ꓟꓽ ꓠꓸ꓾ ꓟꓳꓻ ꓟꓽ ꓠꓸ꓿ ꓗꓳ ꓓꓱꓽ ꓙꓳˍ ꓟ ꓬꓲ ꓙꓲ ꓖꓴ ꓠꓬ ꓮꓸ ꓫꓵ ꓥ꓾ ꓟꓳꓻ ꓠꓹ ꓟ ꓐꓱ ꓶ꓿ ꓣꓳ ꓗꓳ ꓓꓱꓽ ꓕꓲ ꓟ ꓙꓳˍ ꓟ ꓠꓬ ꓥꓪ ꓔꓯ ꓥꓪ ꓠꓬ ꓒꓴ ꓐꓯ ꓠꓬ ꓒꓴ ꓔꓯ ꓟꓳꓻ ꓠꓹ ꓟ ꓒꓴ ꓗꓳ ꓓꓱꓽ ꓕꓲ ꓟ ꓕꓲ ꓙꓳˍ ꓫꓵꓽ꓿ ꓮꓽ ꓟ ꓟꓬ ꓮꓽ ꓟ ꓗꓳ ꓓꓱꓽ ꓙꓳˍ ꓟ ꓠꓬ ꓞꓳ ꓤ ꓕꓲ ꓣꓳ ꓥꓳ ꓐꓯˍ ꓟ ꓟꓬ ꓢꓶꓽ ꓡꓰ ꓟꓳꓻ ꓐ ꓡ ꓠꓹ ꓟ ꓐꓱ ꓶ꓾ ꓢꓷꓸ ꓐ ꓡ ꓠꓹ ꓟ ꓐꓱ ꓶ ꓕꓱ ꓡꓱ ꓙꓳˍ ꓫꓵꓽ ꓥ꓿ ꓖꓳ ꓡꓱ ꓠꓬ ꓘꓴ ꓜꓲ ꓞꓳ ꓕꓲ ꓟ ꓙꓳˍ ꓟ ꓟꓬ ꓙꓲ-ꓢꓴ ꓘꓴ ꓜꓲ ꓞꓳ ꓕꓲ ꓟ ꓙꓲ-ꓢꓴ ꓬꓲ ꓗꓳ ꓓꓱꓽ ꓕꓲ ꓟ꓾ ꓘꓴ ꓜꓲ ꓞꓳ ꓕꓲ ꓟ ꓙꓲ-ꓢꓴ ꓔꓯ ꓟ ꓕꓲ ꓟ ꓐꓯˍ ꓟ ꓟꓳꓻ ꓠꓹ ꓟ ꓙꓳˍ ꓫꓵꓽ ꓥ ꓥ꓿ ꓖꓳ ꓡꓱ ꓠꓬ ꓘꓴ ꓜꓲ ꓞꓳ ꓔꓯ ꓡꓳꓸ ꓟꓳˍ ꓕꓯ ꓮꓽ ꓟ ꓔꓯ ꓡꓳꓸ ꓟꓳ ꓝꓲ ꓠ ꓗꓹ꓾ ꓙꓲ-ꓢꓴ ꓔꓯ ꓡꓳꓸ ꓟꓳ ꓝꓲ ꓠ ꓗꓹ ꓫꓵꓽ꓿ ꓙꓲ-ꓢꓴ ꓟꓲ ꓓꓳꓽ ꓓꓳ ꓡ ꓝꓲ ꓐꓯˍ ꓟ ꓕꓱ ꓟ ꓔꓯ ꓐꓯˍ ꓫꓵꓽ꓿ ꓪꓴ-ꓢ ꓟꓲ ꓓꓳꓽ ꓓꓳ ꓡ ꓝꓲ ꓐꓯˍ ꓟ ꓟꓲ ꓕꓱ ꓟ ꓔꓯ ꓐꓯˍ ꓫꓵꓽ꓿ ꓘꓴ ꓜꓲ ꓞꓳ ꓕꓱ ꓕꓲ ꓟ ꓠꓬ ꓪꓴ-ꓢ ꓠꓯꓸꓼ ꓗꓪ ꓠꓲꓹ ꓒꓵꓽ ꓠꓲꓹ ꓡꓰ ꓞꓳ ꓙꓳ ꓢꓲ ꓠꓬꓲ ꓮꓽ ꓟ ꓬꓰ ꓠ ꓗꓹ ꓟ ꓟꓲꓽ ꓐꓬꓱꓽ ꓘꓶꓽ ꓮꓽ ꓟ ꓬꓰ ꓔꓬ ꓢꓲ ꓪꓴ-ꓢ ꓟꓲ ꓓꓳꓽ ꓡꓯꓼ ꓫꓵ ꓓꓳ ꓡ꓾ ꓘꓴ ꓜꓲ ꓞꓳ ꓡꓯꓼ ꓫꓵ ꓪꓴꓽ ꓡ꓾ ꓦ ꓗꓪ ꓡꓯꓼ ꓫꓵ ꓪꓴꓽ ꓡ ꓕꓯ ꓪꓴ-ꓢ ꓬꓲ ꓟꓲ ꓓꓳꓽ ꓓꓳ ꓙꓰˍ ꓫꓵꓽ꓿ ꓞꓳ ꓤ ꓬꓲ ꓟꓲ ꓓꓳꓽ ꓓꓳ ꓡ ꓟ ꓟꓽ ꓥ ꓫꓵꓽ꓿ ꓪꓴ-ꓢ ꓟꓲ ꓓꓳꓽ ꓓꓳ ꓡ ꓫꓵꓽ꓿ ꓘꓴ ꓜꓲ ꓞꓳ ꓟꓲ ꓓꓳꓽ ꓓꓳ ꓡ ꓫꓵꓽ꓿ ꓖꓳ ꓡꓱ ꓠꓬꓲ ꓟꓲ ꓓꓳꓽ ꓓꓳ ꓡ ꓠꓹ ꓟ ꓣꓳ ꓔꓯ ꓘꓴ ꓜꓲ ꓞꓳ ꓕꓲ ꓟ ꓥꓳ ꓐꓯˍ ꓟ ꓡꓳꓸ ꓟꓳ ꓠꓹ ꓟ ꓗꓳ ꓓꓱꓽ ꓔꓯ ꓔꓯꓺ ꓔ ꓫꓵꓽ ꓥ ꓥ꓿ ꓝꓮꓲ ꓠꓬꓲꓽ ꓘꓶꓽ ꓕꓲ ꓘꓶꓽ ꓗꓪ ꓠꓬ ꓕꓲ ꓘꓶꓽ ꓟ ꓠꓬ ꓟꓳꓻ ꓠꓹ ꓟ ꓐꓱ ꓶ ꓐꓯ ꓫꓵꓽ ꓥ꓿ ꓣꓳ ꓟꓬ ꓢꓶꓽ ꓡꓰ ꓡꓳꓸ ꓟꓳ ꓠꓹ ꓟ ꓘꓴ ꓜꓲ ꓞꓳ ꓬꓲ ꓗꓳ ꓓꓱꓽ ꓕꓱ ꓡꓱ ꓙꓳˍ ꓟ ꓠꓬ ꓥ꓿ ꓠꓬꓲꓽ ꓟ ꓕꓲ ꓟ ꓥꓳ ꓐꓯ ꓠꓬ ꓡꓱ ꓗꓴꓸ ꓠꓹ ꓟ꓾ ꓡꓱ ꓗꓴꓸ ꓫꓸ ꓕꓱ ꓗꓴꓸ ꓫꓱꓽ ꓗꓴꓸ ꓟꓬꓱꓽ ꓬꓰ ꓗꓴꓸ ꓠꓹ ꓟ꓿ ꓫꓵꓻ ꓢꓴ ꓕꓲ ꓟ ꓟ ꓡꓱ ꓗꓴꓸ ꓟꓽ ꓗꓴꓸ꓾ ꓡꓱ ꓟꓽ ꓗꓴꓸ꓿ ꓫꓵꓽ ꓝꓲ ꓟꓲ ꓟꓽ ꓬꓰ ꓡ ꓥ꓿ ꓠꓸ ꓑꓳ ꓙꓳ ꓧꓶ ꓟꓽ ꓑ ꓙꓳ꓾ ꓟꓬ ꓢꓶꓽ ꓙꓳ ꓧꓶ ꓟꓽ ꓔꓱꓹ ꓠꓬꓲ ꓡꓳ꓿ ꓖꓳ ꓡꓱ ꓟꓲ ꓢꓯꓸ ꓔꓬ ꓟ ꓡ ꓞꓳ ꓕꓲ ꓣꓳ ꓥꓳ ꓐꓯ ꓠꓬ ꓡꓱ ꓗꓴꓸ ꓫꓵꓽ꓿ ꓡꓱ ꓗꓴꓸ ꓫꓱꓽ ꓗꓴꓸ ꓫꓸ ꓕꓱ ꓗꓴꓸ ꓟꓬꓱꓽ ꓬꓰ ꓗꓴꓸ ꓥ꓿ ꓖꓳ ꓡꓱ ꓠꓬꓲ ꓬꓲ ꓪꓴꓸ ꓕꓲ ꓟ ꓗꓪ ꓠꓬ ꓟꓳꓻ ꓠꓹ ꓟ ꓐꓱ ꓶ ꓐꓯ ꓗꓷ ꓥ꓿ ꓠꓬꓲꓽ ꓗꓪ ꓠꓬ ꓟꓬꓱꓽ ꓬꓰ ꓗꓴꓸ ꓠꓹ ꓟ꓾ ꓟꓬꓱꓽ ꓬꓰ ꓗꓴꓸ ꓟ ꓐꓯˍ ꓟꓲ ꓓꓻ ꓥꓳ ꓥ꓿ ꓡꓱꓼ ꓗꓴ ꓫꓱꓽ ꓗꓴ ꓫꓸ ꓕꓱ ꓗꓴ ꓕꓱ ꓡꓱ ꓬꓰˍ ꓟ ꓥ꓿ ꓖꓳ ꓡꓱ ꓠꓬ ꓣꓳ ꓘꓴ ꓜꓲ ꓞꓳ ꓕꓲ ꓟ ꓥꓳ ꓐꓯˍ ꓠꓬ ꓟꓽ ꓓꓵ ꓫꓵꓻ ꓢꓴ ꓡꓰ ꓐꓰ ꓔꓬ ꓓꓴ ꓟꓽ ꓥ ꓥ꓿ ꓫꓵꓻ ꓞꓹ ꓟ ꓘꓴ ꓜꓲ ꓞꓳ ꓬꓰ ꓠ ꓟꓽ ꓗꓹ ꓫꓵ꓿ ꓢꓯꓸ ꓞꓹ ꓟ ꓘꓴ ꓜꓲ ꓞꓳ ꓬꓰ ꓠ ꓗꓹ ꓫꓵ꓿ ꓮ ꓕꓯ ꓘꓴ ꓜꓲ ꓞꓳ ꓕꓲ ꓟ ꓠꓬ ꓢꓯꓸ ꓞꓹ ꓥ ꓐꓯˍ ꓟ ꓠꓬ ꓪꓴ-ꓢ ꓐꓯ ꓘꓶꓽ ꓫꓸ ꓕꓱ ꓡꓱ ꓢꓲ ꓠꓬꓲ ꓪꓴ-ꓢ ꓟꓬꓱꓽ ꓬꓰ꓾ ꓪꓴ-ꓢ ꓔꓯ ꓫꓱꓸ ꓖꓶ꓾ ꓪꓴ-ꓢ ꓟꓬꓱꓽ ꓗꓪ ꓢꓯꓼ ꓕꓵꓼ ꓕꓱ ꓡꓱ ꓬꓰ ꓔꓬ ꓕꓯ ꓕꓲ ꓗꓳ ꓕꓲ ꓓꓵꓽ ꓕꓱ ꓡꓱ ꓬꓰ ꓔꓬ ꓕꓯ ꓠꓬ ꓢꓯꓸ ꓞꓹ ꓟ ꓘꓴ ꓜꓲ ꓞꓳ ꓐꓯ꓿ ꓢꓯꓸ ꓞꓹ ꓟꓲ ꓕꓲ ꓠꓲꓹ ꓕꓲ ꓪꓽ ꓟ ꓟꓽ ꓙꓳˍ ꓕꓯ ꓟꓬꓱꓽ ꓟꓽ ꓬꓰ ꓒꓬꓱꓼ ꓡ ꓥ꓿ ꓛꓲ ꓒꓯꓹ ꓠꓬ ꓛꓲ ꓒꓯꓹ ꓕꓲ ꓖ ꓙꓰ ꓠꓲꓹ ꓫꓵ ꓥ꓾ ꓡꓯꓼ ꓒꓯꓹ ꓠꓬ ꓡꓯꓼ ꓒꓯꓹ ꓕꓲ ꓫꓵꓽ ꓬꓰ ꓠꓲꓹ ꓫꓵ꓾ ꓟꓷꓽ ꓠꓷꓹ ꓠꓬ ꓕꓱ ꓟ ꓕꓲ ꓫꓵꓽ ꓜꓽ ꓠꓲꓹ ꓫꓵ ꓖꓳ ꓧꓶ ꓡꓯꓼ ꓒꓯꓹ ꓕꓱ ꓟ ꓟꓽ ꓖꓶ ꓜꓽ ꓥ꓿ ꓛꓲ ꓒꓯꓹ ꓕꓱ ꓟ ꓡꓰ ꓜꓽ ꓓꓴ ꓙꓳˍ ꓗꓪ ꓟꓽ ꓧꓳꓽ ꓙꓰ ꓕꓯ ꓧꓳꓹ ꓡꓯꓽ ꓘꓳ ꓪꓽ ꓡꓯꓽ ꓘꓳ ꓟꓽ ꓙꓳˍ ꓕꓯ ꓟꓽ ꓪ ꓜꓽꓳ꓿ ꓔꓯ ꓘꓴ ꓜꓲ ꓞꓳˍ ꓟꓲ ꓕꓲ ꓠꓲꓹ ꓕꓲ ꓪꓽ ꓟ ꓠꓲꓹ ꓟ ꓙꓳˍ ꓕꓯ ꓘꓴ ꓜꓲ ꓞꓳ ꓔꓯ ꓡꓳꓸ ꓟꓳˍ ꓟ ꓡꓰ ꓟꓽ ꓞꓲ꓾ ꓘꓴ ꓜꓲ ꓞꓳ ꓟꓬꓱꓽ ꓬꓰˍ ꓟ ꓟꓲ ꓓꓳ ꓡ ꓫꓵꓽ꓿ ꓡꓱꓼ ꓗꓴ ꓫꓱꓽ ꓗꓴ ꓫꓸ ꓕꓱ ꓗꓴ ꓪꓴ-ꓢ ꓟꓬꓱꓽ ꓗꓪ ꓢꓯꓼ ꓕꓵꓼ ꓗꓴ ꓕꓱ ꓡꓱ ꓗꓹ ꓟ ꓥꓳ ꓥ꓿ ꓟ-ꓕꓲ 18:20 ꓗꓪ ꓡꓳꓸ ꓠꓬꓲ ꓥ꓿ ꓟ-ꓕꓲ 18:20 ꓗꓪ ꓕꓱ ꓡꓱ ꓐꓯ ꓔ ꓥ꓿ ꓮ ꓡꓲꓳ ꓐꓯ ꓠꓬ ꓮ ꓡꓲ ꓗꓪˍ ꓟꓲ ꓥꓪ ꓟꓬꓱ ꓗꓪ ꓐꓰ ꓡꓽ ꓞꓳ ꓠꓬꓲꓽ ꓢ ꓣꓳ ꓜꓲꓼ ꓡꓯꓽ ꓘꓳˍ ꓠꓬ ꓥꓪˍ ꓟꓲ ꓠꓴ ꓪꓽ ꓗꓳ ꓡꓳ ꓗꓪ ꓔꓬ ꓡꓳ꓿ ꓮꓽ ꓟ ꓔꓬ ꓥ ꓐꓯˍ꓾ ꓬꓰ-ꓢꓴ ꓔꓬ ꓙꓳ꓾ ꓪꓴ-ꓢ ꓔꓬ ꓙꓳ꓿ ꓟ-ꓕꓲ 18:20 ꓗꓪ ꓣꓳ ꓮ ꓡꓲ ꓗꓪ ꓜꓲꓼˍ ꓠꓬ ꓪꓴ-ꓢ ꓟꓬꓱ ꓗꓪ ꓔꓬ ꓙꓳ꓿ ꓪꓴ-ꓢ ꓟꓬꓱ ꓗꓪ ꓐꓰ ꓘꓴ ꓜꓲ ꓞꓳ ꓕꓲ ꓟ ꓠꓬ ꓕꓲ ꓠꓲꓹ ꓕꓲ ꓪꓽ ꓜꓲꓼ ꓓꓴ ꓬꓰˍ ꓟꓲ ꓖꓳ ꓗꓪ ꓔꓬ ꓥꓳ ꓙꓳ꓿ ꓮ ꓟꓶ ꓢꓴ ꓜꓲꓼ ꓓꓴ ꓕꓱ ꓡꓱ ꓬꓰ ꓔꓬ ꓟꓲ ꓕꓲ ꓗꓪ ꓔꓬ ꓫꓵꓽ꓿ ꓪꓽ ꓘꓴ ꓜꓲꓼ ꓓꓴ ꓬꓰˍ ꓟꓲ ꓪꓽ ꓘꓴ ꓜꓲꓼ ꓓꓴ ꓗꓪ ꓔꓬ ꓫꓵꓽ꓿ ꓦ ꓡꓱ ꓢꓴ ꓐꓴ ꓕꓲ ꓠꓲꓹ ꓕꓲ ꓪꓽ ꓜꓲꓼ ꓡꓯꓽ ꓘꓳˍ ꓟ ꓮ ꓡꓲ ꓗꓪˍ ꓟꓲ ꓬꓰ-ꓢꓴˍ ꓟꓲ ꓖꓳ ꓗꓪ ꓔꓬ ꓥ ꓙꓳ꓿ ꓮ ꓕꓯ ꓣꓳ ꓠꓬ ꓬꓰ-ꓢꓴ ꓬꓲ ꓗꓳ ꓓꓱꓽ ꓒꓬꓱꓼ ꓡ ꓫꓵꓽ꓿ ꓮ ꓕꓯ ꓬꓰ-ꓢꓴ ꓔꓯ ꓠꓬ ꓟꓽ ꓡꓳꓸ ꓟꓳ ꓥ ꓟꓲ ꓣꓳ ꓔꓯ ꓡꓳꓸ ꓟꓳˍ ꓫꓵꓽ꓿ ꓠꓱꓸ ꓐꓯꓼ ꓢꓴ ꓣꓳ ꓔꓯ ꓡꓳꓸ ꓟꓳ ꓐ ꓡ ꓫꓵꓽ꓿ ꓣꓳ ꓗꓳ ꓡꓳ ꓗꓪ ꓬꓰ-ꓢꓴ ꓔꓬ ꓟ ꓠꓬ ꓣꓳ ꓬꓰ-ꓢꓴ ꓔꓯ ꓫꓱꓸ ꓖꓶ ꓔꓬ꓾ ꓬꓰ-ꓢꓴ ꓟꓬꓱꓽ ꓗꓪ ꓢꓯꓼ ꓕꓵꓼ ꓔꓬ꓾ ꓪꓴ-ꓢ ꓔꓯ ꓫꓱꓸ ꓖꓶ꓾ ꓪꓴ-ꓢ ꓔꓯ ꓓꓳꓹ ꓟꓴ ꓕꓱ ꓡꓱ ꓬꓰ ꓔꓬ ꓕꓯ ꓬꓲ ꓪꓽ ꓗꓳ ꓡꓳ ꓗꓪ ꓪꓴ-ꓢ ꓔꓬ ꓥ ꓐꓯˍ ꓟ ꓡꓳꓸ ꓓꓳ ꓡ ꓥ꓿ ꓕꓱ ꓡꓱ ꓐꓯ ꓫꓵꓽ ꓥ꓾ ꓪꓴ-ꓢ ꓔꓯ ꓫꓱꓸ ꓖꓶ ꓔꓬ ꓐꓯˍ ꓟ ꓡꓳꓸ ꓓꓳ ꓡ ꓥꓳ꓿ ꓖꓳ ꓡꓱ ꓥꓪ ꓦꓲ ꓘꓴꓽ ꓗꓪ ꓔꓬ ꓟꓲ ꓪꓴ-ꓢ ꓔꓬ ꓟꓽ ꓔꓬ? ꓔꓬ ꓥꓳ꓿ ꓥꓪ ꓐꓰ ꓔꓬ ꓥꓳ꓿ ꓢꓴ ꓦꓲ ꓗꓪ ꓔꓬ ꓟꓲ ꓪꓴ-ꓢ ꓟꓲ ꓖꓳ ꓗꓪ ꓔꓬ ꓥꓳ꓿ ꓮ ꓡꓯ ꓘꓴ ꓜꓲ ꓞꓳ ꓢꓯꓼ ꓕꓯ ꓟ ꓟꓬꓱꓽ ꓮꓽ ꓙꓵ ꓗꓪ ꓟꓲ ꓬꓰ-ꓢꓴˍ ꓟꓲ ꓔꓬ ꓥꓳ꓿ ꓝꓮꓲ ꓠꓬ ꓢ ꓫꓵꓽ ꓕꓲ ꓫꓵꓽ ꓗꓪ ꓥ ꓟꓬꓽ ꓡ ꓠꓹ ꓟ ꓗꓳ ꓓꓱ ꓕꓲ ꓟ ꓙꓳˍ ꓟ ꓗꓳ ꓓꓱ ꓕꓲ ꓟ ꓕꓱ ꓡꓱ ꓜꓯꓻ ꓔ ꓟ ꓠꓬ ꓟꓬꓽ ꓡ ꓠꓹ ꓟ ꓥ ꓥ꓿ ꓬꓲ ꓚꓰ ꓪꓴꓸ ꓕꓯ ꓡꓰ ꓪꓴ-ꓢ ꓡꓰ ꓮ ꓡꓲ ꓐꓯ ꓔ꓾ ꓙꓲꓽ ꓫꓵꓽ ꓙꓲꓽ ꓛꓳ ꓟꓬꓽ ꓡ ꓝꓲ ꓟꓽ ꓐꓯ ꓔ꓿ ꓐꓯ ꓔ ꓥ ꓥ꓿ ꓡ ꓞꓳ ꓠꓬ ꓡ ꓞꓳ ꓟꓬꓽ ꓡ ꓝꓲ꓾ ꓙꓱꓽ ꓤ ꓠꓬ ꓙꓱꓽ ꓤ ꓟꓬꓽ ꓡ ꓝꓲ꓾ ꓠꓬꓹ ꓤ ꓠꓬ ꓠꓬꓹ ꓤ ꓟꓬꓽ ꓡ ꓝꓲ꓾ ꓠꓬꓹ ꓡꓰ ꓕꓲ ꓫꓵꓽ ꓠꓬ ꓖꓳ ꓕꓲ ꓫꓵꓽ ꓟ ꓟꓬꓽ ꓡ ꓝꓲ ꓕꓲ ꓐꓯ ꓫꓵꓽ ꓥ꓿ ꓠꓬꓹ ꓕꓲ ꓕꓲ ꓫꓵꓽ ꓟ ꓠꓱꓸ ꓐꓯꓼ ꓕꓲ ꓫꓵꓽ ꓠꓬ ꓟꓽ ꓟꓬꓽ ꓡ ꓥ꓿ ꓪꓴ-ꓢ ꓡꓰ ꓚꓰꓼ ꓔ ꓟ ꓠꓬ ꓠꓬꓹ ꓡꓰ ꓕꓲ ꓫꓵꓽ ꓠꓬ ꓠꓬꓹ ꓖꓳ ꓟ ꓫꓱꓸ ꓫꓱ ꓟꓬꓽ ꓡ ꓥꓳ꓿ ꓣꓳ ꓘꓴ ꓜꓲ ꓞꓳ ꓕꓲ ꓕꓲ ꓟ ꓟ ꓡꓰ ꓗꓹ ꓠꓬ ꓟꓬꓽ ꓡ ꓐꓷ ꓠꓬ ꓠꓱꓸ ꓐꓯꓼ ꓕꓲ ꓟ ꓟ ꓘꓴ ꓜꓲ ꓞꓳ ꓕꓲ ꓟ ꓡꓰ ꓐꓰ ꓗꓹ ꓟ ꓘꓴ ꓜꓲ ꓞꓳ ꓐꓶꓻ ꓡ ꓝꓲ ꓟꓬꓽ ꓡ ꓝꓲ ꓠ ꓗꓹ ꓫꓵꓽ꓿ ꓖꓳ ꓡꓱ ꓠꓬ ꓞꓳ ꓤ ꓣꓳ ꓗꓳ ꓓꓱ ꓕꓲ ꓟ ꓙꓳˍ ꓠꓬ ꓙꓱꓽ ꓦꓵ ꓟ ꓥꓪ ꓞꓳ ꓤ ꓦꓵ ꓓꓳ ꓡ ꓠ ꓗꓹ ꓥ꓿ ꓥꓪ ꓙꓳˍ ꓠꓬ ꓥꓪ ꓗꓪ ꓐꓰ ꓥꓪ ꓫꓱ ꓫꓱˍ ꓟ ꓥꓪ ꓤ ꓥꓪ ꓠꓴ ꓦꓵ ꓓꓳ ꓡ ꓫꓵꓽ꓿ ꓬꓲ ꓫꓵꓽ ꓔꓯ ꓠꓬ ꓟꓲ ꓧꓳꓽˍ ꓫꓵꓽ꓿ ꓥꓪ ꓔꓯ ꓫꓱꓸ ꓫꓵꓽ ꓦꓵ ꓓꓳ ꓡ ꓫꓵꓽ꓿ ꓗꓪ ꓟꓽ ꓫꓱꓸ ꓫꓱ ꓫꓵꓽ ꓕꓲ ꓟ ꓫꓱ ꓦꓵ ꓓꓳ ꓡ ꓐꓷ ꓠꓬ ꓓꓵꓽ ꓙ ꓟꓬꓽ ꓓꓳ ꓓꓳ ꓡ ꓥ꓿ ꓬꓲ ꓢꓲ ꓒꓽ ꓬꓲ ꓢꓴ ꓟ ꓤ ꓠꓱ ꓦꓵ ꓡ ꓬꓲ ꓢꓲ ꓟ ꓬꓲ ꓢꓲ ꓒꓽ ꓔꓯ ꓟꓽ ꓫꓱꓸ ꓕꓲ ꓟ ꓓꓳ ꓡ ꓠꓬ ꓮ ꓫꓵꓽ ꓪꓴꓻ ꓓꓳ ꓥ ꓡꓯ꓿ ꓘꓴ ꓜꓲ ꓞꓳ ꓗꓪ ꓟꓲ ꓘꓴ ꓜꓲ ꓞꓳ ꓔꓯ ꓦ ꓡꓱ ꓢꓴ ꓔꓯ ꓟꓽ ꓫꓱꓸ ꓫꓵꓽ ꓕꓲ ꓟ ꓦꓵ ꓓꓳ ꓡ ꓕꓯ ꓬꓰ-ꓢꓴ ꓠꓯꓸꓼ ꓗꓪ ꓫꓵꓽ ꓪꓴꓻ ꓙꓳ ꓟꓽ ꓙꓳ꓿ ꓙꓳ ꓫꓵꓽ꓿ ꓬꓰ-ꓢꓴ ꓗꓳ ꓓꓱ ꓔꓯ ꓫꓱꓸ ꓟ꓾ ꓪꓴ-ꓢ ꓔꓯ ꓫꓱꓸ ꓟ꓾ ꓙꓲ-ꓢꓴ ꓬꓲ ꓫꓱꓽ ꓔꓯ ꓫꓱꓸ ꓟ ꓖꓳ ꓡꓱ ꓫꓵꓽ ꓦꓵ ꓓꓳ ꓡ ꓠꓹ ꓟ ꓣꓳ ꓔꓯ ꓠꓬ ꓘꓴ ꓜꓲꓼ ꓔ ꓫꓵꓽ ꓥ ꓥ ꓟꓬꓽ ꓡ ꓐꓶꓻ ꓡ ꓝꓲ ꓠꓹ ꓟ ꓛꓱꓼ ꓡꓱ ꓚ ꓗꓪ ꓛꓱꓼ ꓡꓱ ꓢꓲꓽ ꓓꓱꓼ ꓡ ꓢꓲ ꓠꓬꓲ ꓟꓬꓽ ꓡ ꓝꓲ ꓕꓱ ꓐꓱ ꓡꓯ ꓥ꓿ ꓛꓱꓼ ꓡꓱ ꓢꓲꓽ ꓖꓳ ꓟ ꓗꓪ ꓛꓱꓼ ꓡꓱ ꓢꓲꓽ ꓟꓽ ꓥ ꓫꓵꓽ ꓕꓲ ꓜꓲꓼ ꓓꓱꓼ ꓡ ꓠꓬ ꓡꓰ ꓬꓰ꓿ ꓬꓲ ꓡꓰ ꓟꓽ ꓧꓳꓹ ꓫꓵꓽ ꓕꓲ ꓟ ꓗꓷ ꓡꓰꓳ꓿ ꓛꓱꓼ ꓡꓱ ꓥꓳ ꓐꓯ ꓠꓬ ꓛꓱꓼ ꓡꓱ ꓓꓱꓼ ꓡ ꓠ ꓗꓹ ꓥ ꓥ꓿ ꓟꓽ ꓓꓯꓹ ꓟ ꓡꓯꓼ ꓗꓹ ꓔꓯ ꓠꓬ ꓓꓶꓽ ꓩꓴ ꓗꓷ ꓥꓳ ꓓꓳ꓿ ꓓꓱꓼ ꓟ ꓔꓯ ꓠꓬ ꓟꓬꓽ ꓠꓬꓲ ꓓꓱꓼ ꓡ ꓝꓲ ꓥꓳ꓿ ꓘꓴ ꓜꓲ ꓞꓳ ꓔꓯ ꓟꓲ ꓖꓳ ꓡꓱ ꓥꓳ꓿ ꓘꓴ ꓜꓲ ꓞꓳ ꓟꓬꓽ ꓠꓬꓲ ꓢꓯꓼ ꓕꓵꓼ ꓠꓬ ꓟꓬꓽ ꓠꓬꓲ ꓪꓴ-ꓢ ꓡꓰ ꓬꓲ ꓢꓶꓽ ꓓꓱꓼ ꓡ ꓝꓲ ꓥꓳ꓿ ꓟꓬꓽ ꓡ ꓐꓶꓻ ꓡ ꓝꓲ ꓥꓳ꓿ ꓟꓽ ꓢꓯꓼ ꓕꓵꓼ ꓔꓬ ꓐꓷˍ ꓠꓬ ꓟꓽ ꓐꓶ ꓡ꓾ ꓢꓯꓼ ꓕꓵꓼ ꓔꓬ ꓐꓷˍ ꓠꓬ ꓐꓶ ꓡ ꓥꓳ꓿ ꓬꓰ ꓢꓴ ꓡꓰ ꓐꓯ ꓕꓯ ꓮ ꓔꓯ ꓖꓶ ꓔ ꓟ ꓟꓲ ꓡꓲ ꓔꓯꓹ ꓙꓰ ꓥꓳ ꓐꓯˍ ꓟ ꓫꓵ ꓑꓶꓸ ꓓꓴ ꓥ꓿ ꓟꓽ ꓢꓯꓼ ꓕꓵꓼ ꓟ ꓑꓶꓸ ꓓꓴ ꓥ꓿ ꓟꓽ ꓐꓶ ꓡ ꓟꓽ ꓟꓬꓽ ꓡ ꓟ ꓑꓶꓸ ꓓꓴ꓿ ꓔꓯ ꓟꓬꓽ ꓡ ꓐꓶ ꓡ ꓟ ꓢꓯꓼ ꓕꓵꓼ ꓔꓬ ꓟ ꓔꓯ ꓠꓬ ꓟꓬꓽ ꓠꓬꓲ ꓖꓶˍ ꓥꓳ ꓕꓱ ꓡꓱ ꓐꓯ ꓫꓵꓽ ꓥꓳ꓿ ꓖꓳ ꓡꓱ ꓠꓬꓲ ꓠꓬꓲꓸ ꓠꓬꓲ ꓣꓳ ꓘꓴ ꓜꓲ ꓞꓳ ꓡꓰ ꓕꓲ ꓟ ꓗꓪ ꓟꓲ ꓘꓴ ꓜꓲ ꓞꓳ ꓢꓲ ꓤ ꓐꓴ ꓐꓶ ꓡ ꓠ ꓗꓹ꓾ ꓘꓴ ꓜꓲ ꓞꓳ ꓟꓲ ꓐꓶ ꓡ ꓠ ꓗꓹ ꓕꓱ ꓟ ꓠꓬ ꓪꓴ-ꓢ ꓬꓲ ꓠꓲꓹ ꓡꓶꓽ ꓥ ꓥ꓿ ꓮ ꓕꓯ ꓐꓶ ꓡ ꓐꓯˍ ꓟ ꓟꓲ ꓦ ꓡꓱ ꓢꓴ ꓮꓽ ꓟꓬꓹ ꓙꓳ ꓢꓲ ꓠꓲꓹ ꓒꓵꓽ ꓠꓲꓹ ꓡꓱ ꓢꓴ ꓟꓽ ꓙꓳ ꓗꓷ ꓖꓳ ꓟ ꓐꓶ ꓡ ꓫꓵꓽ ꓟꓽ ꓥ ꓥ꓿ ꓠꓬꓲꓸ ꓠꓬꓲ ꓟ ꓦꓬꓼ ꓠꓬꓲ ꓗꓪ ꓘꓴ ꓜꓲ ꓞꓳ ꓕꓲ ꓗ ꓕꓲ ꓗ ꓗꓪ ꓠꓬ ꓢꓲ ꓤ ꓮꓽ ꓟꓬꓹ ꓙꓳ ꓫꓵꓽ꓿ ꓖꓳ ꓡꓱ ꓟꓲ ꓚꓲ ꓚꓲ ꓟ ꓦ ꓡꓱ ꓢꓴ ꓠꓬ ꓮꓽ ꓘꓶꓸ ꓠꓲꓹ ꓫꓵꓽ꓿ ꓬꓰ-ꓢꓴ ꓠꓵꓽˍ ꓟ ꓠꓬ ꓚꓲ ꓚꓲ ꓟ ꓦ ꓡꓱ ꓢꓴ ꓔꓯ ꓐꓯ ꓫꓵꓽ꓿ ꓚꓲ ꓚꓲ ꓟ ꓦ ꓡꓱ ꓢꓴ ꓚꓲ ꓚꓲ ꓟ ꓢꓲ ꓤ ꓕꓱ ꓟ ꓔꓯ ꓐꓶ ꓡ ꓝꓲ ꓟꓬꓽ ꓡ ꓝꓲ ꓕꓱ ꓡꓱ ꓐꓯ ꓫꓵꓽ ꓥ ꓥ꓿ ꓬꓲ-ꓩꓴ-ꓢꓳ 1 ꓕꓱ 10 ꓝꓲꓸ ꓗꓪ ꓡꓳꓸ ꓠꓬꓲ ꓡꓯ ꓥ꓿ ꓬꓲ-ꓩꓴ-ꓢꓳ 1 ꓕꓱ 10 ꓝꓲꓸ꓿ ꓕꓱ ꓟ ꓠꓬ ꓝꓰꓹ ꓔ ꓟ ꓦꓬꓼ ꓠꓬꓲ ꓐꓲ ꓡ ꓕꓯ ꓟꓴꓽ ꓗꓪ ꓕꓯꓽ ꓢꓲ ꓗꓪ ꓟ ꓐꓰ ꓟꓲ ꓠꓯ ꓕꓯꓽ ꓢꓲ ꓗꓪ ꓟ ꓥ ꓔ ꓑꓳꓸ ꓙꓲ-ꓢꓴ ꓙꓲˍ ꓟ ꓠꓯꓸ ꓘꓪ ꓗꓷ ꓡꓰ ꓝꓲ ꓠꓹ ꓟ ꓥ ꓡꓳ꓿ ꓖꓳ ꓡꓱ ꓠꓬ ꓙꓲ-ꓢꓴ ꓖꓳ ꓓꓱ ꓔꓯ ꓫꓱꓸˍ ꓟ ꓡ ꓞꓳ ꓮꓽ ꓟꓬꓹ ꓑꓶꓽ ꓡ ꓟꓬꓽ ꓡ ꓐꓶꓹ ꓡ ꓘꓴ ꓜꓲ ꓞꓳ ꓐꓶꓹ ꓡ ꓕꓯ ꓮꓽ ꓟ ꓠꓯꓸ ꓘꓪ ꓗꓷ ꓡꓰˍ ꓐꓯˍ꓾ ꓙꓲ-ꓢꓴ ꓙꓲˍ ꓟ ꓠꓯꓸ ꓘꓪ ꓗꓷ ꓡꓰˍ ꓡꓳ꓿ ꓖꓳ ꓡꓱ ꓠꓬ ꓙꓲ-ꓢꓴ ꓔꓯ ꓟꓽ ꓫꓱꓸˍ ꓟ ꓠꓬ ꓙꓲ-ꓢꓴ ꓙꓲˍ ꓟ ꓠꓯꓸ ꓘꓪ ꓟꓽ ꓗꓷ ꓡꓰ ꓥ꓿ ꓖꓳ ꓡꓱ ꓟꓲ ꓙꓲ-ꓢꓴ ꓔꓯ ꓫꓱꓸˍ ꓟ ꓠꓬ ꓙꓲ-ꓢꓴ ꓙꓲˍ ꓟ ꓠꓯꓸ ꓘꓪ ꓗꓷ ꓡꓰˍ ꓥꓳ꓿ ꓠꓬꓲꓸ ꓠꓬꓲ ꓣꓳ ꓠꓬ ꓙꓲ-ꓢꓴ ꓔꓯ ꓫꓱꓸ ꓡꓰ ꓠ ꓗꓹ꓾ ꓚꓰꓼ ꓢꓴ ꓢꓲ ꓒꓽ ꓔꓯ ꓫꓱꓸ ꓡꓰ ꓝꓲ ꓠ ꓗꓹ꓾ ꓟꓽ ꓫꓱꓸˍ ꓟ ꓬꓲ ꓫꓱꓽ ꓔꓯ ꓡꓰ ꓬꓰ ꓠ ꓗꓹ꓾ ꓡꓱꓸ ꓩꓴ ꓗꓷ ꓠ ꓗꓹ꓾ ꓐꓴ ꓞꓶꓽ ꓬꓲˍ ꓟ ꓡꓰ ꓐꓰ ꓬꓲ ꓩꓴ ꓗꓷ ꓠ ꓗꓹ꓾ ꓘꓶꓽ ꓫꓬꓹ ꓗꓳꓸ ꓓꓵ ꓕꓵꓼ ꓗꓷ ꓟ ꓡꓰ ꓥ꓾ ꓕꓵꓼ ꓩꓴ ꓗꓷ ꓠ ꓗꓹ꓾ ꓡꓱꓸ ꓩꓴ ꓗꓷ ꓠ ꓗꓹ꓿ ꓖꓳ ꓡꓱ ꓢꓲ ꓙꓲ-ꓢꓴ ꓔꓯ ꓫꓱꓸ ꓡꓰ ꓝꓲ ꓠ ꓗꓹ꓿ ꓙꓲ-ꓢꓴ ꓔꓯ ꓫꓱꓸ ꓡꓰ ꓟ ꓡ ꓞꓳ ꓔꓯ ꓠꓬ ꓙꓲ-ꓢꓴ ꓡꓰ ꓙꓲꓽ ꓡ ꓥꓳ꓿ ꓙꓲ-ꓢꓴ ꓡꓰ ꓙꓲꓽˍ ꓟ ꓠꓯꓸꓼ ꓗꓪ ꓔꓬ ꓢꓴ ꓠꓬ ꓙꓲ-ꓢꓴ ꓗꓴꓷꓼ ꓗꓪ ꓟ ꓡ ꓞꓳ ꓥ ꓟꓽ ꓥ꓿ ꓬꓲ ꓗꓴꓷꓼ ꓗꓪ ꓟ ꓡ ꓞꓳ ꓥ꓿ ꓮ ꓕꓯ ꓬꓲ ꓔꓯ ꓟꓽ ꓫꓱꓸ ꓟ ꓡ ꓞꓳ ꓠꓬ ꓬꓲ ꓗꓴꓷꓼ ꓗꓪ ꓐꓯ ꓡꓰ ꓬꓰˍ ꓥꓳ꓿ ꓢꓲ ꓓꓳ ꓩꓴ ꓗꓷˍ ꓥꓳ꓾ ꓣꓴ ꓓꓳ ꓩꓴ ꓗꓷˍ ꓥꓳ꓿ ꓔꓯ ꓥꓳꓽ ꓗꓪ ꓬꓰ-ꓢꓴ ꓡꓰ ꓟꓸ ꓔ ꓟ ꓔꓯ ꓥꓳꓽ ꓗꓪ ꓥꓪꓸ ꓧꓪ ꓢꓴ ꓕꓲ ꓣꓳ ꓥꓪꓸ ꓑꓱꓸ ꓡꓳ ꓩꓴ ꓗꓷˍ ꓠꓴ꓿ ꓥꓪꓸ ꓑꓱꓸ ꓡꓳ ꓩꓴ ꓗꓷ ꓕꓯ ꓚꓵꓹ ꓔꓯꓹ ꓡ ꓠꓬ ꓬꓲ ꓠꓵˍ ꓟ ꓥꓪꓸ ꓧꓶ ꓖꓪ ꓓꓻˍ ꓠꓬꓲ ꓟꓽ ꓠꓵˍ ꓫꓵꓽ ꓟꓽ ꓙꓲ ꓫꓵꓽ ꓟꓽ ꓧ ꓫꓵꓽ ꓗꓷ ꓖꓪ ꓐ ꓡ ꓠꓴ꓿ ꓖꓳ ꓡꓱ ꓠꓬ ꓒꓬꓼ ꓫꓪ ꓔꓯꓹ ꓙꓰ ꓟꓽ ꓔꓯꓹ ꓙꓰ꓿ ꓬꓲ ꓠꓵˍ ꓟ ꓥꓪꓸ ꓕꓱ ꓟ ꓡꓰ ꓢꓴ ꓓꓳ ꓡ ꓢꓲ ꓔꓯꓹ ꓙꓰˍ ꓥꓳ ꓙꓳ꓿ ꓠꓱꓸ ꓐꓯꓼ ꓟ ꓶꓻ ꓗꓷ ꓔꓬ ꓥꓳ ꓙꓳ꓿ ꓘꓴ ꓜꓲ ꓞꓳ ꓗꓪˍ ꓟꓲ ꓙꓲ-ꓢꓴ ꓔꓯ ꓫꓱꓸˍ ꓟ ꓔꓯ ꓙꓲ-ꓢꓴ ꓡꓰ ꓙꓲꓽ ꓡ ꓥꓳ꓿ ꓟꓽ ꓫꓱꓸˍ ꓟ ꓔꓯ ꓠꓬ ꓬꓲ ꓡꓰ ꓟꓽ ꓙꓲꓽ ꓡ ꓥ꓿ ꓮ ꓡꓲ ꓐꓯ ꓠꓬ ꓬꓲ ꓔꓯ ꓫꓱꓸˍ ꓟ ꓠꓬ ꓬꓲ ꓶꓼ ꓥ ꓫꓵꓽ꓾ ꓬꓲ ꓔꓯ ꓟꓽ ꓫꓱꓸˍ ꓟ ꓠꓬ ꓬꓲ ꓶꓼ ꓟꓽ ꓥ ꓫꓵꓽ꓿ ꓖꓳ ꓡꓱ ꓠꓬꓲ ꓣꓳ ꓘꓴ ꓜꓲ ꓞꓳ ꓟꓬꓽ ꓡ ꓐꓶ ꓡ ꓢꓴ ꓤ ꓟꓬꓽ ꓡ ꓐꓶ ꓡ ꓟꓲ ꓙꓲ-ꓢꓴ ꓔꓯ ꓫꓱꓸˍ ꓟ ꓙꓲ-ꓢꓴ ꓡꓰ ꓙꓲꓽˍ ꓟ ꓠꓯꓸ ꓘꓪ ꓟ ꓡ ꓞꓳ ꓒꓬꓱꓼ ꓡ ꓝꓲ ꓠ ꓗꓹ ꓥ꓿ ꓝꓮꓲ ꓠꓬ ꓗꓳ ꓓꓱꓽ꓾ ꓠꓬꓲꓸ ꓠꓬꓲ ꓘꓴ ꓜꓲ ꓞꓳ ꓕꓱ ꓟ ꓠꓬ ꓗꓳ ꓓꓱꓽ ꓔꓯ ꓐꓯ ꓔ ꓥ꓿ ꓬꓳ ꓓꓵ ꓠꓬ ꓟ ꓥ꓾ ꓙꓲ-ꓢꓴ ꓥ ꓥ꓿ ꓖꓳ ꓡꓱ ꓠꓬ ꓗꓳ ꓓꓱꓽ ꓠꓬ ꓫꓵꓽ ꓡꓯ ꓝꓸ ꓠ ꓗꓹ꓾ ꓳ ꓓꓵ ꓔꓯ ꓝꓸ ꓔ ꓠ ꓗꓹ ꓥ ꓥ꓿ ꓣꓳ ꓕꓲ ꓣꓳ ꓡꓰ ꓕꓲ ꓣꓳ ꓠꓴˍ ꓟꓲ ꓬꓰ-ꓢꓴ ꓔꓯ ꓝꓸ ꓔ ꓠ ꓗꓹ꓾ ꓥꓪˍ ꓟꓲ ꓬꓰ-ꓢꓴ ꓔꓯ ꓝꓸ ꓔ ꓠ ꓗꓹ꓿ ꓘꓴ ꓜꓲ ꓞꓳ ꓪꓴꓸ ꓓꓵ꓾ ꓦ ꓡꓱ ꓢꓴ ꓪꓴꓸ ꓓꓵ꓾ ꓢꓲ ꓤ ꓕꓲ ꓣꓳ ꓡꓰ ꓕꓲ ꓣꓳ ꓟ ꓪꓴꓸ ꓓꓵ ꓠꓬ ꓙꓲ-ꓢꓴ ꓥ ꓡꓳ꓿ ꓠꓱꓸ ꓐꓯꓼ ꓕꓲ ꓟ ꓔꓯ ꓝꓸ ꓔ ꓟꓽ ꓓ꓿ ꓙꓲ-ꓢꓴ ꓔꓯ ꓡꓰ ꓝꓸ ꓔ ꓠ ꓗꓹ ꓥ꓿ ꓡꓳ ꓟꓬꓱꓽ ꓟꓬꓱꓽ ꓗꓪ ꓗꓷ ꓡꓰ ꓫꓵꓽ ꓬꓲ ꓪꓽ ꓠꓲ ꓕꓲ ꓟ ꓐꓯ ꓔꓬ꓿ ꓮꓸ ꓫꓵ ꓥ ꓐꓯ ꓔꓯ ꓦ ꓡꓱ ꓢꓴ ꓕꓲ ꓣꓳ ꓔꓯ ꓠꓲꓽ ꓓꓵꓽ ꓡ ꓪ ꓡꓳ꓿ ꓦ ꓡꓱ ꓢꓴ ꓕꓲ ꓣꓳ ꓔꓯ ꓠꓲꓽ ꓓꓵꓽ ꓡ ꓕꓯ ꓮ ꓡꓲ ꓪꓽ ꓘꓴ ꓢꓲ ꓖꓼ ꓧꓶ ꓟꓽ ꓙꓰ ꓓꓴ꓿ ꓮ ꓡꓲ ꓪꓽ ꓘꓴ ꓢꓲ ꓖꓼ ꓧꓶ ꓟꓽ ꓙꓰ꓿ ꓮ ꓔꓯ ꓟꓶ ꓠꓬ ꓮ ꓡꓲ ꓗꓹ ꓠꓬꓲ ꓟꓽ ꓙꓰ ꓥ ꓠꓲ ꓕꓱ ꓟ ꓠꓴ ꓡ ꓞꓳ ꓟꓽ ꓥ꓾ ꓕꓱ ꓟ ꓪꓴ-ꓢ ꓡ ꓞꓳ ꓥ꓾ ꓠꓴ ꓮ ꓡꓲ ꓗꓹ ꓠꓬꓲ ꓟꓽ ꓓꓳ ꓥ꓿ ꓕꓱ ꓟ ꓕꓱ ꓡꓱ ꓪꓽ ꓘꓴ ꓕꓯ ꓠꓬ ꓑꓳꓽ ꓧꓪꓸ ꓛꓱꓽ ꓡ ꓠꓴ꓾ ꓫꓸ ꓕꓱ ꓓꓳ ꓡ ꓠꓴ꓿ ꓬꓲ ꓚꓲ ꓒꓯꓹ ꓕꓲ ꓐꓽ ꓟ ꓥꓪ ꓟꓵꓽ ꓗꓪ ꓕꓳꓼ ꓔ ꓥ ꓐꓯ ꓠꓴ꓿ ꓗꓪ ꓠꓲꓽ ꓟꓵ ꓕꓳꓼ ꓗꓷ ꓔ ꓫꓵꓽ꓿ ꓕꓲ ꓐꓽ ꓟ ꓠꓬ ꓪꓴ-ꓢ ꓟꓵꓽ ꓗꓪ ꓕꓳꓼ ꓗꓷ ꓔ꓾ ꓕꓲ ꓐꓽ ꓟ ꓠꓲꓽ ꓟꓵ ꓕꓳꓼ ꓗꓷ ꓔ ꓫꓵꓽ꓿ ꓮ ꓡ ꓠꓲꓽ ꓥꓪ ꓛꓲ ꓩꓴ ꓟꓽ ꓓ ꓐꓯ ꓫꓵꓽ꓾ ꓥꓪ ꓔꓯ ꓥ ꓐꓯ ꓫꓵꓽ꓾ ꓥꓪ ꓶ ꓥꓪ ꓟꓵ ꓕꓳꓼ ꓗꓷ ꓔ ꓥ ꓕꓲ ꓐꓯ ꓫꓵꓽ꓿ ꓥꓪ ꓡꓯ ꓕꓲ ꓐꓶꓽ ꓖꓶ ꓪ ꓕꓲ ꓟ ꓕꓱ ꓟ ꓠꓬ ꓥꓪ ꓔꓯ ꓥ ꓕꓲ ꓐꓯ ꓫꓵꓽ꓿ ꓮ ꓕꓱ ꓟ ꓫꓵꓸ ꓫꓵ ꓬꓰ-ꓢꓴ ꓡꓰ ꓐꓯ ꓕꓯ ꓡ ꓞꓳ ꓠꓬꓲꓽ ꓣꓳ ꓟ ꓡꓲ ꓠꓬꓲꓽ ꓟ ꓜꓲꓽ ꓟꓽ ꓠ ꓐꓯ ꓟ ꓕꓱ ꓟ ꓔꓯ ꓐꓯ ꓫꓵꓽ꓿ ꓢꓲꓽ ꓒ ꓠꓬꓲꓽ ꓣꓳ ꓔꓯ ꓟꓲ ꓣꓱꓽ ꓙ ꓟꓽ ꓠ ꓐꓯ ꓟ ꓟꓲ ꓕꓱ ꓟ ꓔꓯ ꓐꓯ ꓫꓵꓽ꓿ ꓮ ꓡꓲ ꓕꓲ ꓟ ꓔꓯ ꓣꓱꓽ ꓙ ꓠꓬ ꓖꓳ ꓕꓲ ꓟ ꓟ ꓔꓯ ꓝꓸ ꓗꓷ ꓔ ꓠ ꓗꓹ ꓫꓵꓽ꓿ ꓕꓲ ꓠꓲꓹ ꓟ ꓡꓱꓸꓼ ꓣꓱꓽ ꓙ ꓠ ꓗꓹ ꓫꓵꓽ꓿ ꓮ ꓕꓯ ꓟꓶ ꓣꓳ ꓠꓬ ꓬꓰ-ꓢꓴ ꓗꓳ ꓓꓱꓽ ꓗꓪ ꓟ ꓥꓳ ꓐꓯ ꓠꓬ ꓬꓰ-ꓢꓴ ꓔꓯ ꓝꓸ ꓗꓷ ꓔ ꓠ ꓗꓹ ꓫꓵꓽ꓿ ꓛꓲ ꓒꓯꓹ ꓠꓬꓲꓽ ꓐꓽ ꓡꓱꓸꓼ ꓬꓰ-ꓢꓴ ꓔꓯ ꓟ ꓣꓱꓽ ꓠ ꓗꓹ ꓫꓵꓽ꓿ ꓖꓳ ꓕꓯ ꓢꓲ ꓠꓬꓲ ꓬꓰ-ꓢꓴ ꓡꓰ ꓙꓲˍ ꓟ ꓠꓯꓸꓼ ꓗꓪ ꓔꓬ ꓥ ꓥ꓿ ꓕꓲ ꓐꓶꓽ ꓟ ꓬꓰ-ꓢꓴ ꓔꓯ ꓛꓳ ꓕꓲ ꓐꓶꓽ ꓟ ꓠꓬ ꓚꓲ ꓛꓬ ꓠꓲꓹ ꓡꓶꓽ ꓥ ꓠꓬ ꓟꓲ ꓠꓯ ꓠꓲꓹ ꓡꓶꓽ ꓗꓪ ꓛꓳ ꓔꓬ ꓐꓷˍ ꓠꓬ ꓕꓲ ꓐꓶꓽ ꓡꓰ ꓠꓬ ꓬꓰ-ꓢꓴ ꓠꓬ ꓟꓽ ꓠꓵ ꓡ ꓥ꓿ ꓕꓲ ꓕꓲ ꓐꓶꓽ ꓟ ꓧꓶ ꓖꓪ ꓖꓶ ꓩꓴ ꓡ ꓥꓪ ꓡꓰ ꓥ ꓧꓶ ꓕꓲ ꓐꓶꓽ ꓕꓲ ꓟꓵꓽ ꓙꓰ ꓟꓽ ꓠ꓿ ꓮ ꓡꓲ ꓶ ꓕꓲ ꓟꓵꓽ ꓙꓰ ꓠ ꓗꓹ ꓥꓳ꓿ ꓖꓳ ꓡꓱ ꓠꓬ ꓙꓲ-ꓢꓴ ꓔꓯ ꓟ ꓑ ꓐꓲ ꓟꓽ ꓥ ꓐꓷˍ ꓠꓬ ꓙꓲ-ꓢꓴ ꓡꓰ ꓙꓲˍ ꓟ ꓠꓯꓸꓼ ꓗꓪ ꓟꓽ ꓗꓷ ꓡꓰꓳ꓿ ꓖꓳ ꓡꓱ ꓠꓬꓲ ꓮꓽ ꓟ ꓥ ꓟꓲ ꓙꓲ-ꓢꓴ ꓔꓯ ꓝꓸ ꓗꓷ ꓔ ꓠ ꓗꓹ꓾ ꓙꓲ-ꓢꓴ ꓠꓬ ꓪꓴꓸ ꓓꓵ꓾ ꓙꓲ-ꓢꓴ ꓠꓬ ꓙꓲ-ꓢꓴ꓾ ꓙꓲ-ꓢꓴ ꓠꓯꓸ ꓘꓪ ꓡꓰ ꓔꓬ ꓢꓴˍ ꓡꓰ ꓥꓳ꓿ ꓖꓳ ꓡꓱ ꓠꓬ ꓙꓲ-ꓢꓴ ꓡꓰ ꓙꓲˍ ꓕꓯ ꓣꓳ ꓔꓯ ꓝꓲ ꓢꓴˍ ꓟ ꓥ꓿ ꓙꓲ-ꓢꓴ ꓡꓰ ꓝꓲˍ ꓥꓳ ꓡꓯ꓿ ꓕꓲ ꓗꓳꓸ ꓕꓲ ꓓꓵꓽ ꓗꓪ ꓟ ꓡꓯꓼ ꓗꓸ ꓙꓲꓽ ꓔꓯ ꓝꓲ ꓢꓴ ꓠꓬ ꓪꓴꓸ ꓓꓵ ꓕꓱ ꓟ ꓥ ꓥ꓿ ꓪꓴꓸ ꓓꓵ ꓟ ꓡꓰ ꓝꓲˍ ꓠꓬ ꓡꓯꓼ ꓒꓯꓹ ꓟꓲ ꓖꓳ ꓡꓱ ꓬꓰˍ ꓫꓵꓽ꓿ ꓪꓴꓸ ꓓꓵ ꓟ ꓡꓰ ꓝꓲˍ ꓠꓬ ꓛꓲ ꓒꓯꓹ ꓖꓶ ꓖꓳ ꓡꓱ ꓬꓰˍ ꓫꓵꓽ꓿ ꓖꓳ ꓕꓯ ꓢꓲ ꓠꓬꓲ ꓖꓳ ꓓꓱ ꓕꓱ ꓟ ꓪꓴꓽ ꓡ ꓟꓴ ꓡ ꓫꓵꓽ꓿ ꓪꓴꓸ ꓓꓵ ꓕꓱ ꓟ ꓡꓰ ꓮ ꓡꓲ ꓝꓲ ꓔꓯˍ ꓟꓲ ꓬꓲ ꓟꓽ ꓫꓳ꓿ ꓮ ꓡꓲ ꓝꓲ ꓔꓯˍ ꓟꓲ ꓬꓲ ꓟꓽ ꓫꓳ ꓕꓯ ꓖꓳ ꓓꓱ ꓕꓱ ꓟ ꓬꓲ ꓠꓻ ꓙꓳˍ ꓥ ꓥ꓿ ꓡꓯꓼ ꓒꓯꓹ ꓐꓬ ꓡꓰ ꓫꓵꓽ ꓥꓳ ꓐꓯˍ ꓠꓬ ꓪꓴꓸ ꓓꓵˍ ꓟꓲ ꓝꓲ ꓧꓶ ꓬꓰ ꓠꓹ ꓬꓲ ꓟꓽ ꓠ ꓬꓲ ꓠꓻ ꓙꓳˍ ꓡꓯ ꓕꓱ ꓟ꓿ ꓖꓳ ꓟ ꓡꓰ ꓐꓰ ꓥꓳ꓿ ꓣꓳ ꓦ ꓡꓱ ꓢꓴ ꓐꓴ ꓥ ꓢꓲ ꓠꓬꓲ ꓙꓲ-ꓢꓴ ꓡꓰ ꓐꓯ ꓔ ꓟ ꓔꓯ ꓣꓳ ꓟꓽ ꓛꓳ ꓔꓬ ꓟꓽ ꓫꓱꓽ ꓔꓬ ꓠꓬ ꓬꓲ ꓠꓻ ꓕꓲ ꓟ ꓙꓳˍ ꓥ ꓐꓯˍ ꓟ ꓣꓳ ꓧꓪꓸ ꓛꓲ ꓠ ꓗꓹ꓿ ꓮ ꓕꓯ ꓦ ꓠ ꓖꓳ ꓟ ꓠꓬ ꓦ ꓠ ꓔꓯ ꓐꓯ ꓫꓵꓽ ꓥ꓾ ꓦ ꓕꓲ ꓒꓳꓹ ꓗꓪ ꓠꓻ ꓔꓬ ꓟ ꓦ ꓠ ꓖꓳ ꓟ ꓔꓯ ꓫꓬꓻ ꓡꓰ ꓝꓲ ꓓꓴˍ ꓟꓲ ꓮ ꓡꓲ ꓗꓪ ꓙꓳˍ꓿ ꓪꓴ-ꓢ ꓐꓯ ꓘꓶꓽ ꓗꓪ ꓙꓳˍ ꓫꓵꓽ꓿ ꓪꓴ-ꓢ ꓐꓯ ꓘꓶꓽ ꓔꓯ ꓠ ꓡꓳꓹ ꓒꓵꓽ ꓛꓳˍ ꓟ ꓗꓪ ꓐꓰ ꓦ ꓗꓪ ꓠꓻ ꓓꓴ ꓔꓯ ꓫꓬꓻ ꓡꓰ ꓝꓲ꓿ ꓣꓳ ꓛꓬ ꓖꓴ ꓥꓳꓽ ꓖꓴ ꓙꓳ ꓡꓰ ꓐꓽ ꓠꓬ ꓠꓲꓽ ꓟ ꓡꓶꓸ ꓛꓬ ꓣꓱꓸ ꓢꓲ ꓠꓬꓲ ꓪꓴ-ꓢ ꓡꓰ ꓖꓼ ꓖꓶ ꓡ ꓕꓯ ꓬꓲ ꓠꓻ ꓕꓱ ꓟ ꓫꓬꓻ ꓡꓰ꓿ ꓝꓴꓲ ꓠꓻ ꓦ ꓠꓻ ꓕꓱ ꓟ ꓫꓬꓻ ꓡꓰ ꓢꓲ꓿ ꓖꓳ ꓡꓱ ꓠꓬꓲ ꓮꓽ ꓟ ꓥ ꓟꓲ ꓙꓲ-ꓢꓴ ꓔꓯ ꓝꓸ ꓞꓹ꓾ ꓙꓲ-ꓢꓴ ꓡꓰ ꓝꓸ ꓟ ꓟꓲꓽ ꓗꓪ ꓬꓰ ꓠ ꓗꓹ꓿ ꓣꓳ ꓔꓯ ꓠꓬ ꓙꓲ-ꓢꓴ ꓖꓳ ꓓꓱ ꓐꓯ ꓔ ꓟ ꓡꓰ ꓟꓽ ꓞꓲ ꓙꓲ-ꓢꓴ ꓬꓲ ꓚꓳ ꓑꓸ ꓟꓲ ꓐꓯ ꓔ ꓫꓵꓽ꓿ ꓚꓳ ꓑꓸ ꓐꓯˍ ꓟ ꓕꓱ ꓕꓲ ꓘꓶꓽ ꓠꓬ ꓓꓴ-ꓡꓳ-ꓢ ꓕꓱ ꓡꓱ ꓐꓯˍ ꓥ꓿ ꓥꓪ ꓠꓴꓽ ꓟꓸ ꓟꓲ ꓢꓳ ꓦꓲ ꓗꓪ ꓠꓬ ꓕꓲ ꓘꓳꓼ ꓗꓪ ꓕꓲ ꓠꓬꓲ ꓓꓴ-ꓡꓳ-ꓢ ꓦꓬꓼ ꓠꓬꓲ ꓚꓳ ꓑꓸ ꓦꓬꓼ ꓠꓬꓲ ꓕꓱ ꓡꓱ ꓙꓳˍ ꓥ ꓥ꓿ ꓮ ꓕꓯ ꓚꓳ ꓑꓸ ꓦꓬꓼ ꓠꓬꓲ ꓛꓲ ꓡꓳ ꓐꓯ ꓕꓯ ꓠꓬ ꓠꓴ ꓟꓸ ꓒ ꓡꓰ ꓕꓲ ꓪꓽ ꓟ ꓪꓴꓻ ꓠꓲꓹ ꓫꓵˍ ꓖꓶ ꓓꓻ ꓦꓬꓼ ꓟꓸ ꓒ ꓖꓳ ꓟ ꓔꓯ ꓠꓴ ꓪꓴꓻ ꓔ ꓐꓯ ꓠꓬ ꓖꓳ ꓕꓲ ꓠꓬꓲ ꓟ ꓠꓬ ꓛꓲ ꓒꓯꓹ ꓞꓲꓽ ꓖꓶ ꓡꓯ ꓐꓯ ꓧꓶ ꓞꓲꓽ ꓖꓶ ꓡ ꓦꓬꓼ꓾ ꓤ ꓵ ꓖꓶ ꓡꓯ ꓐꓯ ꓧꓶ ꓵ ꓖꓶ ꓡ ꓦꓬꓼ꓾ ꓐꓴ ꓞꓲꓽ ꓞꓲꓽ ꓖꓶ ꓡꓯ ꓐꓯ ꓧꓶ ꓞꓲꓽ ꓖꓶ ꓡ ꓦꓬꓼ꓿ ꓮ ꓡꓲ ꓝꓲˍ ꓟꓲ ꓬꓲ ꓫꓵꓽ ꓔꓯ ꓣꓳˍ ꓟꓲ ꓖꓳ ꓡꓱ ꓥ ꓫꓵꓽ꓿ ꓣꓳ ꓠꓯ ꓙꓲ-ꓢꓴ ꓬꓲ ꓚꓳ ꓑꓸ ꓥꓳ ꓐꓯ ꓕꓯ ꓙꓲ-ꓢꓴ ꓡꓰ ꓣꓳ ꓔꓯ ꓝꓲˍ ꓟ ꓟꓬꓱꓽ ꓙꓲ-ꓢꓴ ꓡꓰ ꓣꓳ ꓔꓯ ꓡꓯꓼ ꓙꓱˍ ꓟ ꓟꓬꓱꓽ ꓠꓬ ꓟꓽ ꓬꓰ ꓟꓽ ꓓ ꓫꓵꓽ꓿ ꓬꓰ ꓠꓹ ꓟ ꓟꓬꓱꓽ ꓟꓬꓱꓽ ꓘꓶꓽ ꓣꓳ ꓔꓯ ꓙꓳˍ ꓫꓵꓽ꓿ ꓮ ꓡꓲ ꓐꓯ ꓠꓬ ꓣꓳ ꓠꓬ ꓬꓲ ꓔꓯ ꓟ ꓥ ꓫꓵꓽ꓾ ꓬꓲ ꓚꓳ ꓑꓸ ꓥ ꓫꓵꓽ꓾ ꓬꓲ ꓗꓴꓸ ꓓꓵꓽ ꓗꓪ ꓟ ꓡꓯꓼ ꓗꓸ ꓥ ꓫꓵꓽ꓾ ꓝꓲ ꓠꓹ ꓟ ꓙꓲꓽ ꓪꓽ ꓟ ꓬꓲ ꓔꓯ ꓙꓳˍ ꓫꓵꓽ꓿ ꓮ ꓔꓯ ꓙꓲ-ꓢꓴ ꓡꓰ ꓝꓲˍ ꓟ ꓟꓬꓱꓽ꓾ ꓙꓲ-ꓢꓴ ꓠꓬ ꓣꓳ ꓔꓯ ꓟꓸ ꓟꓲ ꓕꓱ ꓟ ꓗꓪ ꓐꓰ ꓝꓲˍ ꓥꓳ꓿ ꓝꓲˍ ꓟ ꓟꓬꓱꓽ ꓖꓳ ꓟ ꓔꓯ ꓣꓳ ꓬꓲ ꓜꓲ ꓠ ꓡꓳꓹ ꓒꓵꓽ ꓛꓳ ꓠꓹ ꓟ ꓠꓬ ꓣꓳ ꓟꓬꓱꓽ ꓟꓬꓱꓽ ꓘꓶꓽ ꓥ꓿ ꓖꓳ ꓕꓯ ꓢꓲ ꓣꓳ ꓠꓬ ꓙꓲ-ꓢꓴ ꓬꓲ ꓗꓴꓷꓼ ꓗꓪ ꓟ ꓡ ꓞꓳ꓾ ꓬꓲ ꓡꓰ ꓙꓲˍ ꓟ ꓠꓯꓸꓼ ꓗꓪ ꓔꓬ ꓟ ꓡ ꓞꓳ ꓥ ꓥ꓿ ꓪ ꓕꓯ ꓟꓬꓱꓽ ꓬꓰ ꓐ ꓡ ꓠꓹ ꓟˍ ꓟꓲ ꓙꓲ-ꓢꓴ ꓡꓰ ꓣꓳ ꓔꓯ ꓝꓲˍ ꓟ ꓟꓬꓱꓽ ꓥ ꓔ ꓑꓳꓸ ꓗꓪ ꓟꓽ ꓐ ꓡꓳ ꓫꓵꓽ ꓟꓬꓱꓽ ꓔꓯ ꓬꓲ ꓟꓽ ꓝꓲ ꓥ꓿ ꓐ ꓡ ꓟ ꓟꓬꓱꓽ ꓔꓯ ꓛꓳ ꓢꓲ ꓝꓲ ꓫꓵꓽ꓾ ꓣꓳ ꓡꓯꓼ ꓫꓴ ꓖꓳ ꓟ ꓔꓯ ꓛꓳ ꓢꓲ ꓠꓬꓲ ꓝꓲ ꓡ ꓫꓵꓽ꓿ ꓔꓯ ꓥꓳꓽ ꓐꓯ ꓕꓯ ꓬꓳ-ꓠ꓾ ꓬꓳ-ꓠ ꓔꓯ ꓪꓴ-ꓢ ꓡꓰ ꓝꓲˍ ꓕꓯ ꓙꓰ ꓟꓽ ꓙꓰ꓿ ꓟꓽ ꓙꓰ꓿ ꓠꓲꓸ ꓐꓯ ꓕꓲ ꓟꓵꓽ ꓗꓪ ꓢꓲ ꓑ ꓠꓲ ꓬꓰ ꓟꓵꓽ ꓢꓲ ꓙꓰˍ ꓣꓳ꓿ ꓚꓴꓸ ꓡꓰ ꓜꓲꓽ ꓢꓲ ꓪ ꓠꓲꓸ ꓐꓯ ꓟꓵꓽ ꓙꓰ ꓬꓰˍ ꓣꓳ꓿ ꓡꓲ ꓙꓰ ꓓ ꓟꓽ ꓓ꓿ ꓟꓽ ꓓ꓿ ꓕꓳ ꓥꓳꓽ ꓡꓰ ꓪꓴ-ꓢ ꓔꓯ ꓠ ꓡꓳꓸ꓾ ꓥꓪꓸ ꓡꓰ ꓪꓴ-ꓢ ꓔꓯ ꓠ ꓡꓳꓸ꓾ ꓡ ꓞꓳ ꓠꓬ ꓪꓴ-ꓢ ꓔꓯ ꓟꓽ ꓠ ꓡꓳꓸ꓿ ꓪꓴ-ꓢ ꓝꓲˍ ꓟ ꓬꓲ ꓐ ꓡ ꓟ ꓢꓷꓸˍ ꓟ ꓑꓶꓸ ꓓꓴ ꓪꓴ-ꓢ ꓡꓰ ꓬꓲ ꓔꓯ ꓝꓲ ꓔ ꓫꓵꓽ꓿ ꓝꓲ ꓔ ꓟꓲ ꓟꓲꓽ ꓐꓬꓱꓽ ꓘꓶꓽ ꓕꓱ ꓟ ꓥꓪ ꓟꓽ ꓬꓰ ꓕꓱ ꓐꓯ ꓢꓲ ꓠꓬꓲ ꓛꓰꓹ ꓙꓰˍ ꓫꓵꓽ꓿ ꓛꓰꓹ ꓟꓽ ꓡꓰ ꓥ꓿ ꓬꓲ ꓠꓲꓹ ꓟ ꓟꓽ ꓡꓶꓸ ꓐꓷˍ ꓠꓬ ꓥꓪꓸ ꓦꓰꓼ ꓛꓰꓽ ꓘꓴꓻ ꓫꓵꓻ ꓓꓴˍ ꓡꓰ ꓥꓳ꓿ ꓖꓳ ꓡꓱ ꓟꓲ ꓖꓳ ꓕꓯ ꓬꓲ ꓠꓲꓹ ꓟ ꓡꓶꓸ ꓗꓷ ꓟ ꓑꓶꓸ ꓓꓴ ꓓꓵꓽ ꓙꓽ ꓧꓪꓸ ꓛꓲ ꓡ ꓟ ꓑꓶꓸ ꓓꓴ ꓪꓴ-ꓢ ꓡꓰ ꓬꓲ ꓔꓯ ꓝꓮꓲ ꓕꓲ ꓧꓪꓸ ꓝꓲˍ ꓥ ꓥ꓿ ꓟ ꓠꓬ ꓧꓪꓽ ꓒꓴ ꓥꓳꓽ ꓗꓪ ꓐꓯ ꓔꓯ ꓢꓯꓼ ꓗꓷ ꓛꓬꓽ ꓕꓱ ꓡꓱ ꓐꓯˍ ꓥꓳ ꓥ꓿ ꓮꓽ ꓗꓪ ꓠꓬꓲꓽ ꓧꓪꓸ ꓕꓲ ꓧꓪꓸ ꓖꓶˍ ꓫꓵꓽ꓾ ꓬꓲ ꓙꓵꓹ ꓠꓬꓲꓽ ꓧꓪꓸ ꓕꓲ ꓧꓪꓸ ꓖꓶ ꓡ ꓫꓵꓽ꓿ ꓮ ꓕꓯ ꓖꓳ ꓕꓲ ꓧꓪ ꓟ ꓠꓬ ꓬꓲ ꓙꓰ ꓗꓷꓳ꓿ ꓙꓰ ꓗꓷ ꓢꓲ ꓠꓬꓲ ꓟꓸ ꓟꓲ ꓚ ꓕꓯ ꓠꓲ-ꓠꓲ-ꓪꓰ ꓡꓳ ꓒꓱ ꓐꓯˍ ꓟ ꓠꓬ ꓡ ꓞꓳ ꓠꓬꓲꓽ ꓫꓬꓹ ꓔꓬ ꓫꓵꓽ ꓡꓳ ꓒꓱ ꓕꓲ ꓟ ꓥ ꓥ꓿ ꓮ ꓕꓯ ꓡ ꓞꓳ ꓠꓬꓲꓽ ꓫꓬꓹ ꓔꓬ ꓟ ꓡꓳ ꓒꓱ ꓖꓳ ꓟ ꓧꓶ ꓮ ꓟꓶ ꓛꓲ ꓟꓽ ꓫꓱ ꓫꓱ ꓡꓰ ꓕꓱ ꓬꓲ ꓓꓽ ꓟ ꓕꓲ ꓗꓹ ꓫꓵꓽ ꓡꓳ ꓒꓱ ꓟꓽ ꓥ꓿ ꓙ ꓖꓴ ꓚ ꓚ ꓕꓲ ꓔꓶ ꓗꓷ ꓔ ꓫꓵꓽ꓾ ꓔ ꓐꓽ ꓗꓳ ꓐꓽ ꓔ ꓐꓽ ꓗꓳ ꓐꓽ ꓕꓲ ꓮꓽ ꓫꓵ ꓫꓵ ꓕꓲ ꓗꓹ ꓫꓵꓽ ꓡꓳ ꓒꓱ ꓥ ꓫꓵꓽ꓿ ꓕꓯ ꓟ ꓡ ꓙ ꓖꓴ ꓫꓱꓽ ꓥꓳ ꓐꓯ ꓠꓬ ꓢ ꓠꓬꓲ ꓢ ꓠꓬꓲ ꓕꓯ ꓫꓵꓽ ꓫꓱꓽ ꓕꓳ ꓙꓰˍ ꓟ ꓐꓯ ꓝꓲ ꓝꓲ ꓔꓳ ꓟ ꓔꓯ ꓫꓱꓽ ꓗꓳꓸ ꓙꓰˍ ꓫꓵꓽ꓿ ꓖꓳ ꓡꓱ ꓫꓵꓽ ꓕꓲ ꓝꓮꓲ ꓗꓪ ꓬꓲ ꓔꓯ ꓝꓲ ꓔ ꓫꓵꓽ꓿ ꓡ ꓞꓳ ꓠꓬꓲꓽ ꓫꓬꓹ ꓔꓬ ꓫꓵꓽ ꓗꓪ ꓪꓴꓸ ꓡꓰ ꓠꓬ ꓬꓲ ꓙ ꓖꓴ ꓫꓱꓽ ꓢꓲ ꓫꓬꓹ ꓫꓱꓽ ꓢꓲ ꓟꓸ ꓟꓲ ꓚ ꓙꓰˍ ꓟ ꓐꓯ ꓢ ꓠꓬꓲ ꓚ ꓠ ꓗꓹ ꓫꓵꓽ ꓥ꓿ ꓟꓽ ꓠꓽ ꓠꓽ ꓔꓯ ꓙ ꓖꓴ ꓫꓱꓽ ꓙꓰ ꓢꓲ ꓚ ꓙꓰˍ ꓕꓯ ꓐꓯ ꓫꓵꓽ ꓥ꓿ ꓕꓲ ꓖꓳ ꓕꓲ ꓛꓱꓽ ꓘꓴ ꓔꓲ ꓖꓶ ꓕꓲ ꓛꓱꓽ ꓘꓴ ꓔꓲ ꓖꓶ ꓕꓲ ꓡꓰ ꓬꓰ ꓢ ꓠꓬꓲ ꓠꓬ ꓗꓷ ꓡꓰ ꓫꓵꓽ꓿ ꓪꓴꓸ ꓬꓲ ꓠꓬ ꓕꓲ ꓠꓬꓲ ꓡꓰ ꓮ ꓡꓲ ꓚ ꓥ ꓐꓯˍ ꓕꓯ ꓕꓲ ꓕꓳ ꓔꓶꓹ ꓥ꓾ ꓕꓲ ꓕꓳ ꓔꓶꓹ꓾ ꓮ ꓔꓯ ꓚ ꓗꓷ ꓔꓲ ꓖꓶ ꓕꓲ ꓕꓳ ꓔꓶꓹ꓾ ꓮ ꓔꓯ ꓚ ꓗꓷ ꓔꓲ ꓖꓶ ꓢ ꓠꓬꓲ ꓢ ꓟ ꓠꓬ ꓕꓲ ꓠꓬꓲ ꓪ ꓖꓴ ꓡꓰꓳ꓿ ꓮ ꓕꓯ ꓬꓲ ꓠꓯ ꓠꓴ ꓪꓽ ꓚꓲ ꓔꓯ ꓢꓴ ꓗꓪ ꓔꓬ ꓢꓲ ꓠꓬꓲ ꓡꓳꓸ ꓠꓬꓲ ꓔꓬ ꓥ ꓥ ꓮꓸ ꓔꓳ ꓟꓴꓽ ꓘꓴꓽ ꓜꓲ ꓠꓲ ꓜꓲ ꓠꓲ ꓗꓷ ꓡ ꓟ ꓔꓯ ꓔꓱꓹ ꓠꓬꓲ ꓔꓬ ꓫꓵꓽ꓿ ꓡꓲ ꓞꓲ ꓠꓬꓲ ꓡꓳꓸ ꓑꓲ ꓧꓹ ꓡꓲ ꓟꓽ ꓗꓹ ꓫꓵꓽ꓿ ꓮ ꓠꓬ ꓪꓴ-ꓢ ꓗꓷ ꓥ ꓕꓲ ꓓꓵꓽ ꓙ ꓫꓵꓽ꓿ ꓖꓳ ꓡꓱ ꓟꓲ ꓕꓲ ꓠꓬꓲ ꓡꓰ ꓪꓴ-ꓢ ꓝꓲˍ ꓟ ꓔꓯ ꓠ ꓡꓳ ꓢꓲ ꓠꓬꓲ ꓕꓲ ꓠꓬꓲ ꓟꓲꓽ ꓬꓰ ꓗꓷ ꓟ ꓑꓶꓸ ꓓꓴ ꓡ ꓞꓳ ꓠꓬꓲꓽ ꓫꓬꓹ ꓟ ꓠꓬ ꓒꓳꓹ ꓡꓰ ꓡ ꓖꓴ ꓫꓵꓽ꓿ ꓮ ꓕꓯ ꓪꓴ-ꓢ ꓡꓰ ꓮꓸ ꓔꓳ ꓛꓴˍ ꓥꓳ ꓐꓯˍ ꓟ ꓠꓬ ꓟꓽ ꓛꓴ ꓗꓷ ꓫꓵꓽ꓿ ꓮꓸ ꓫꓵ ꓑꓶꓸ ꓓꓴ ꓟꓽ ꓛꓴ ꓐꓯ ꓕꓯ ꓒꓳꓹ ꓡꓰ ꓡ ꓢꓴ ꓔꓯ ꓪꓴ-ꓢ ꓔꓳꓸ ꓟꓽ ꓛꓴ ꓥ꓿ ꓢꓳ-ꓓꓳ-ꓟ ꓖꓳ-ꓟꓳ-ꓣ ꓔꓯ ꓛꓴˍ ꓟ ꓠꓬ ꓪꓽ ꓠꓲꓹ ꓟ ꓟꓽ ꓡꓶꓸ ꓟ ꓑꓶꓸ ꓓꓴ ꓥ꓾ ꓟꓽ ꓒꓳꓹ ꓡꓰ ꓡ ꓟ ꓑꓶꓸ ꓓꓴ ꓥ꓿ ꓖꓳ ꓡꓱ ꓟꓲ ꓠꓲ-ꓠꓲ-ꓪꓰ ꓠꓬ ꓒꓳꓹ ꓡꓰ ꓡ ꓟ ꓑꓶꓸ ꓓꓴ ꓮꓸ ꓔꓳꓸ ꓟꓽ ꓛꓴ꓿ ꓬꓳ-ꓠ ꓔꓯ ꓝꓲˍ ꓟ ꓠꓬ ꓖꓳ ꓟꓬ ꓟ ꓚꓲꓸ ꓟꓶ ꓠꓹ ꓟ ꓐꓱ ꓶ ꓝꓲˍ ꓫꓵꓽ ꓥ ꓥ꓿ ꓖꓳ ꓡꓱ ꓠꓬꓲ ꓠꓬꓲꓸ ꓠꓬꓲ ꓣꓳ ꓐꓴ ꓔꓯ ꓟꓲ ꓬꓰ-ꓢꓴ ꓡꓰ ꓝꓲˍ ꓟ ꓟꓬꓱꓽ ꓠꓬ ꓣꓳ ꓬꓲ ꓐ ꓡ ꓟ ꓔꓯ ꓛꓳ ꓢꓲ ꓝꓲˍ ꓫꓵꓽ ꓥ ꓥ꓿ ꓖꓳ ꓡꓱ ꓠꓬꓲ ꓕꓽ ꓐ ꓟꓴ ꓕꓽ ꓐ ꓧꓳꓹ ꓥ꓿ ꓥꓪ ꓬꓰ ꓟꓽ ꓐ ꓡ ꓥꓪ ꓟꓽ ꓬꓰ ꓕꓱ ꓡꓱ ꓐꓯˍ ꓟ ꓕꓽ ꓐꓯ ꓐꓯ ꓫꓵꓽ ꓥ꓿ ꓡꓯꓼ ꓙꓱ ꓡ ꓟ ꓟꓬꓱꓽ ꓐꓬꓱꓼ ꓘꓶꓽ ꓣꓳ ꓬꓰ ꓠ ꓗꓹ꓾ ꓬꓰ-ꓢꓴ ꓡꓰ ꓝꓲˍ ꓟ ꓔꓯ ꓣꓳ ꓠ ꓡꓳꓸ ꓠ ꓗꓹ꓾ ꓡꓯꓼ ꓫꓴ ꓖꓳ ꓟ ꓣꓳ ꓣꓱꓽ ꓠ ꓗꓹ ꓥ ꓥ꓿ ꓕꓲ ꓡꓱ ꓕꓳ ꓶ 12 ꓕꓱ 20 ꓝꓲꓸ ꓗꓪ꓾ ꓕꓲ ꓗꓳꓸ ꓡꓱ ꓕꓳ 12 ꓕꓱ 20 ꓝꓲꓸ ꓗꓪ ꓕꓱ ꓡꓱ ꓐꓯˍ ꓥ꓿ ꓖꓳ ꓡꓱ ꓥ ꓟꓲ ꓡꓯꓼ ꓗꓸ ꓮꓽ ꓟꓬꓹ ꓙꓳ ꓢꓲ ꓗꓳ ꓓꓱꓽ ꓠꓽ ꓕꓲ ꓟ ꓡꓰ ꓥ ꓡꓳ꓿ ꓗꓳ ꓓꓱꓽ ꓕꓲ ꓟ ꓠꓽ ꓘꓴ ꓜꓲ ꓞꓳ ꓔꓯ ꓐꓯ ꓔꓬ ꓥ꓿ ꓡꓯꓼ ꓗꓸ ꓠꓬ ꓮꓽ ꓟꓬꓹ ꓙꓳ ꓗꓳ ꓓꓱꓽ ꓠꓬ ꓕꓲ ꓟ ꓥ ꓡꓳ꓿ 21 ꓗꓪ ꓐꓰ 26 ꓗꓪ ꓥ꓿ ꓙꓳ ꓑꓳꓸ ꓚ ꓙꓬ ꓥꓪ 21 ꓗꓪ ꓐꓰ 26 ꓗꓪ꓿ ꓟꓬ ꓢꓶꓽ ꓠꓬ ꓡꓯꓼ ꓒꓯꓹ ꓔꓯ ꓠꓴ ꓔꓯ ꓥꓪ ꓣꓱꓽ ꓟꓽ ꓬꓯꓼ ꓐꓰ ꓐꓯ ꓟꓽ ꓠ꓿ ꓪꓴꓸ ꓓꓵˍ ꓟꓲ ꓛꓲ ꓒꓯꓹ ꓔꓯ ꓠꓴ ꓔꓯ ꓥꓪ ꓣꓱꓽ ꓟꓽ ꓬꓯꓼ ꓐꓰ ꓐꓯ ꓟꓽ ꓠ꓿ ꓖꓳ ꓟ ꓡꓰ ꓟꓽ ꓞꓲ ꓗꓳ ꓓꓱꓽ ꓗꓪ ꓟꓬꓽ ꓠꓬꓲ ꓢꓯꓼ ꓐꓽˍ ꓟ ꓡꓲꓽ ꓐꓰ ꓗꓹ ꓟ ꓡꓯꓼ ꓗꓸˍ ꓟꓲ ꓟꓽ ꓙꓳ ꓟꓽ ꓓ ꓟ ꓥ ꓡꓳ꓿ ꓝꓮꓲ ꓠꓬ ꓣꓳ ꓠꓬ ꓕꓲ ꓗꓳ ꓣꓳ ꓠꓬ ꓗꓳ ꓓꓱꓽ ꓗꓪ ꓮꓸ ꓓꓲꓽ ꓣꓳˍ ꓟ ꓡꓯꓼ ꓗꓸ ꓔꓯˍ ꓟꓲ ꓒꓯꓽ ꓟ ꓚꓬꓹ ꓢꓲ ꓠꓬꓲ ꓜ ꓟꓴˍ ꓡꓳ꓿ ꓫꓸ ꓔꓴ ꓓꓴ ꓡꓯꓼ ꓗꓸ ꓔꓯˍ ꓟꓲ ꓠꓱꓸ ꓐꓯꓼ ꓡꓯꓼ ꓗꓸ ꓢꓲ ꓟꓽ ꓞꓲ ꓫꓸ ꓚꓲ ꓔ ꓡꓳ꓿ 26 ꓗꓪ ꓛꓲ ꓵˍ ꓥꓳ ꓥ꓿ ꓫꓸ ꓔꓳ ꓟꓽ ꓛꓲ ꓟ ꓡꓯꓼ ꓗꓸ ꓔꓯ ꓠꓬ ꓚꓲ ꓔ ꓟꓽ ꓛꓲ꓿ ꓖꓳ ꓡꓱ ꓥ ꓟꓲ ꓪꓴ-ꓢ ꓠꓬ ꓟꓲ ꓓꓳꓽ ꓟꓽ ꓡꓳꓼ ꓟ ꓡꓯꓼ ꓗꓸ ꓔꓯ ꓟꓬꓽ ꓠꓬꓲ ꓟꓲ ꓓꓳꓽ ꓟꓶ ꓡꓰ ꓝꓲ ꓠꓹ ꓟ꓿ ꓖꓳ ꓓꓱꓽ ꓗꓪ ꓟ ꓡꓯꓼ ꓗꓸ ꓮꓽ ꓙꓵ ꓠꓬ ꓕꓲ ꓟ ꓛꓳꓽ ꓕꓲ ꓟ ꓬꓲꓻ ꓙ ꓡꓯꓽ ꓘꓳ ꓠꓹ ꓟ ꓜꓯꓻ ꓡꓯꓽ ꓘꓳ ꓚ ꓝꓲ ꓢꓲ ꓗꓪ ꓡꓯꓽ ꓘꓳˍ ꓟ ꓟꓽ ꓙꓳ ꓙꓳ ꓕꓲ ꓠꓲꓹ ꓕꓲ ꓪꓽ ꓗꓷ ꓡꓰ ꓝꓲˍ ꓟ ꓥ ꓡꓳ꓿ ꓙꓳ ꓑꓳꓸ ꓟ ꓟꓲ ꓙꓳˍ ꓢꓰꓽ ꓥꓳ ꓥ꓿ ꓖꓳ ꓡꓱ ꓠꓬꓲ ꓗꓳꓸ ꓓꓵꓽ ꓗꓪ ꓟ ꓡꓯꓼ ꓗꓸ ꓠꓬ ꓒꓵꓽˍ ꓟ ꓟꓲ ꓙꓳ꓾ ꓟꓽ ꓒꓵꓽˍ ꓟ ꓟꓲ ꓙꓳ꓾ ꓫ ꓚꓵ ꓔ ꓟ ꓗꓹ ꓟ ꓟꓲ ꓙꓳ꓾ ꓟꓽ ꓫ ꓚꓵ ꓠ ꓗꓹ ꓟ ꓟꓲ ꓙꓳ꓾ ꓮ ꓡꓲ ꓕꓲ ꓡꓯꓼ ꓗꓸ ꓔꓯ ꓟꓲ ꓒꓵꓽˍ ꓥ ꓡꓳ꓿ ꓗꓳꓸ ꓓꓵꓽ ꓕꓲ ꓟ ꓐꓱ ꓬꓲ ꓙꓲ ꓖꓴ ꓙꓳˍ ꓟ ꓥꓳ꓿ ꓕꓲ ꓠꓲꓹ ꓕꓲ ꓪꓽ ꓢꓯꓼ ꓕꓵꓼ ꓠ ꓗꓹ ꓟ ꓥꓳ꓿ ꓖꓳ ꓡꓱ ꓠꓬꓲ ꓪꓴꓸ ꓓꓵ ꓡꓰ ꓝꓲ ꓩꓴ ꓡ ꓕꓯ ꓡꓯꓼ ꓒꓯꓹ ꓔꓯ ꓝꓲˍ ꓠꓬꓲ ꓡꓯꓼ ꓒꓯꓹ ꓬꓰ ꓠ ꓗꓹ꓾ ꓛꓲ ꓒꓯꓹ ꓔꓯ ꓝꓲˍ ꓠꓬꓲ ꓛꓲ ꓒꓯꓹ ꓬꓰ ꓠ ꓗꓹ꓾ ꓟꓬ ꓢꓶꓽ ꓔꓯ ꓝꓲˍ ꓠꓬꓲ ꓟꓬ ꓢꓶꓽ ꓬꓰ ꓠ ꓗꓹ꓾ ꓠꓸ ꓦꓴ ꓔꓯ ꓝꓲˍ ꓠꓬꓲ ꓠꓸ ꓦꓴ ꓬꓰ ꓠ ꓗꓹ꓾ ꓝꓲˍ ꓟ ꓟꓬꓱꓽ ꓔꓯ ꓠ ꓡꓳꓹ ꓒꓵꓽ ꓛꓳ ꓠ ꓗꓹ꓿ ꓗꓳꓸ ꓓꓵꓽ ꓣꓳ ꓗꓳꓸ ꓓꓵꓽ ꓠꓬ ꓖꓳ ꓡꓱ ꓗꓹ ꓥꓳ ꓥ꓿ ꓖꓳ ꓟ ꓡꓰ ꓐꓰ ꓦ ꓗꓪ ꓟ ꓗꓳꓸ ꓓꓵꓽ ꓘꓴ ꓜꓲ ꓞꓳˍ ꓟꓲ ꓖꓳ ꓡꓱ ꓬꓰ ꓠ ꓗꓹ ꓥ ꓐꓯˍ ꓟ ꓬꓲ ꓟꓸ ꓟꓲ ꓙꓳˍ ꓥ ꓥ꓿ ꓖꓳ ꓡꓱ ꓢꓲ ꓠꓬꓲ ꓕꓲ ꓟ ꓠꓬ ꓕꓲ ꓟ ꓕꓯꓽ ꓢꓲ ꓪꓴꓽˍ ꓟ ꓚꓰꓹ ꓟꓽ ꓓ ꓣꓳ ꓥ꓿ ꓕꓽ ꓠꓬꓲ ꓣꓳ ꓡꓯꓽ ꓘꓳ ꓐꓯ ꓫꓵꓽ ꓥ ꓥ꓿ ꓘꓴ ꓜꓲ ꓞꓳ ꓘꓴꓽ ꓗꓪ ꓟ ꓟꓬꓱꓽ ꓐꓬꓱꓽ ꓘꓶꓽ ꓟꓽ ꓫꓱꓸ ꓡꓯꓽ ꓘꓳ ꓥ ꓟꓲ꓾ ꓡꓯꓼ ꓫꓴ ꓟꓽ ꓫꓱꓸ ꓡꓯꓽ ꓘꓳ ꓥ ꓟꓲ꓾ ꓫꓸ ꓤ ꓟꓶ ꓤ ꓙꓳ ꓥ ꓟꓲ꓾ ꓞꓳ ꓐꓳ ꓙꓳ ꓥ ꓟꓲ꓾ ꓢꓷꓸ ꓢꓴ ꓙꓳ ꓥ ꓟꓲ꓾ ꓟꓽ ꓢꓷꓸ ꓢꓴ ꓙꓳ ꓥ ꓟꓲ꓾ ꓕꓽ ꓠꓬꓲ ꓣꓳ ꓡꓯꓽ ꓘꓳ ꓪꓴ-ꓢ ꓠꓯꓸꓼ ꓗꓪ ꓠꓬ ꓕꓲ ꓡꓲˍ ꓥꓳ꓿ ꓣꓱꓽ ꓬꓯꓼˍ ꓟ ꓡꓰ ꓥꓳ꓾ ꓣꓳ ꓚꓲˍ ꓟ ꓡꓰ ꓥꓳ꓾ ꓜꓯꓻ ꓞꓹ ꓟ ꓡ ꓞꓳ ꓡꓰ ꓥꓳ ꓕꓱ ꓡꓱ ꓐꓯˍ ꓟ ꓥꓳ ꓥ꓿ ꓖꓳ ꓡꓱ ꓠꓬ ꓙꓲ-ꓢꓴ ꓡꓰ ꓝꓲˍ ꓟ ꓔꓯ ꓙꓲ-ꓢꓴ ꓬꓲ ꓛꓲ ꓝꓲ ꓢꓴ ꓙꓳ ꓟꓽ ꓙꓳ꓿ ꓘꓴ ꓜꓲ ꓞꓳ ꓘꓴꓽ ꓗꓪ ꓟꓬꓱꓽ ꓝꓲ ꓢꓴ ꓙꓳˍ ꓥꓳ ꓥ꓿ ꓘꓴ ꓜꓲ ꓞꓳ ꓗꓪ ꓟ ꓧꓳꓽ ꓢꓴ ꓟꓴ ꓢꓴ ꓐꓴ ꓙꓲ-ꓢꓴ ꓡꓰ ꓝꓲˍ ꓟ ꓟꓬꓱꓽ ꓔꓯ ꓘꓴ ꓜꓲ ꓞꓳ ꓗꓪ ꓢꓲ ꓤ ꓐꓴ ꓔꓯ ꓝꓲ ꓠꓹ ꓟ ꓕꓲ ꓠꓲꓹ ꓕꓲ ꓪꓽ ꓟꓬꓱꓽ ꓬꓰ ꓠꓹ ꓟ ꓠꓬ ꓧꓳꓽ ꓢꓴ ꓟꓴ ꓢꓴ ꓐꓴ ꓔꓯ ꓡꓯꓼ ꓙꓱ ꓔ ꓥ ꓥ꓿ ꓖꓳ ꓡꓱ ꓠꓬ ꓮ ꓡꓲ ꓕꓲ ꓡꓯꓼ ꓗꓸ ꓟꓲ ꓙꓲ-ꓢꓴ ꓠꓯꓸꓼ ꓗꓪ ꓝꓸ ꓞꓹ ꓟ ꓑꓶꓸ ꓓꓴ ꓮ ꓡꓲ ꓕꓲ ꓡꓯꓼ ꓗꓸ ꓔꓯ ꓟꓲ ꓪꓴ-ꓢ ꓟꓬꓱꓽ ꓗꓪ ꓣꓱꓽ ꓪ ꓡꓰ ꓝꓲ ꓠ ꓗꓹ꓿ ꓮ ꓕꓯ ꓮ ꓡꓲ ꓕꓲ ꓣꓳ ꓔꓯ ꓟꓲ ꓠꓬꓲ ꓣꓳ ꓟꓽ ꓓ꓿ ꓮ ꓡꓲ ꓟꓽ ꓐ ꓡ ꓢꓴ ꓔꓯ ꓟꓲ ꓟꓽ ꓓ ꓟꓽ ꓢ ꓝꓲ ꓟꓽ ꓓ ꓥ꓿ ꓚꓲ ꓒꓯꓹ ꓬꓰ ꓠ ꓗꓹ ꓟ ꓟꓬꓱꓽ ꓔꓯ ꓡꓯꓼ ꓒꓯꓹ ꓔꓯ ꓝꓲ ꓟꓽ ꓓ꓿ ꓟꓬ ꓢꓶꓽ ꓬꓰ ꓠ ꓗꓹ ꓟ ꓟꓬꓱꓽ ꓔꓯ ꓠꓸ ꓑꓳ ꓔꓯ ꓝꓲ ꓟꓽ ꓓ ꓥ꓿ ꓮꓽ ꓟ ꓮ ꓡꓲ ꓬꓰ ꓐ ꓡ ꓟ ꓟꓬꓱꓽ ꓗꓳ ꓟ ꓔꓯ ꓧꓳꓽ ꓢꓴ ꓢꓷꓸ ꓠ ꓗꓹ ꓫꓵꓽ꓿ ꓡꓯꓼ ꓫꓴ ꓙꓳ ꓟ ꓔꓯ ꓢꓷꓸ ꓕꓯ ꓟꓸ ꓟꓽ ꓐ ꓡ ꓢꓴˍ ꓟꓲ ꓬꓲꓻ ꓙ ꓐ ꓡꓳ ꓫꓵꓽ ꓟꓲꓽ ꓙꓳ ꓥ꓿ ꓟꓲꓽ ꓐꓬꓱꓽ ꓘꓶꓽ ꓠꓬ ꓘꓴ ꓜꓲ ꓞꓳ ꓕꓲ ꓟ ꓠꓯꓸꓼ ꓗꓪ ꓠꓬꓲ ꓮꓽ ꓟꓬꓹ ꓫꓵꓽ ꓙꓳ ꓫꓵꓽ ꓪꓽ ꓘꓴ ꓦꓲ ꓗꓪ ꓦꓲ ꓫꓵꓽˍ ꓟ ꓡꓰ ꓟꓬꓱꓽ ꓓꓽ ꓟ ꓕꓲ ꓫꓵꓽ ꓥ ꓥ꓿ ꓗꓷ ꓕꓯ ꓪꓴꓸ ꓛꓬ ꓔ ꓦꓬꓼ ꓠꓬꓲ ꓗꓪ ꓐꓱ ꓓꓴꓽ ꓗꓪ 20 ꓘꓳꓼ ꓐꓱ ꓢꓲ ꓓꓳ ꓡ ꓫꓵꓽ ꓟꓸ ꓒ ꓕꓲ ꓪꓽ ꓡꓰ ꓚ ꓟꓸ ꓖꓶ ꓡ ꓟ꓿ ꓟꓸ ꓒ ꓕꓲ ꓪꓽ ꓟꓶꓽ ꓛꓲ ꓟ ꓕꓲ ꓪꓽ ꓔꓬ ꓣꓳ꓿ ꓮ ꓕꓯ ꓟꓸ ꓒ ꓕꓲ ꓪꓽ ꓟ ꓠꓬ ꓟꓸ ꓟꓲ ꓟꓸ ꓢꓴ ꓥ꓿ ꓕꓲ ꓖ ꓕꓲ ꓖ ꓚꓬꓴ ꓟꓸ ꓟꓲ ꓟꓸ ꓕꓱ ꓡꓱ ꓬꓰ ꓢꓴ꓿ ꓟꓶꓽ ꓛꓲ ꓟ ꓐꓯ ꓟꓸ ꓟꓲ ꓟꓸ ꓟꓴ ꓗꓴꓸ ꓖꓶ ꓦ ꓡꓱ ꓢꓴ꓿ ꓦꓲ ꓫꓵꓽ ꓟ ꓡꓰ ꓬꓰ ꓠꓴ ꓪꓽ ꓘꓴ ꓦꓲ ꓗꓪ ꓮ ꓕꓯ ꓟꓲ ꓪꓽ ꓘꓴ ꓦꓲ ꓗꓪ ꓦꓲ ꓫꓵꓽ ꓟ ꓡꓰ ꓕꓱ ꓡꓱ ꓬꓰ ꓔꓯ ꓟꓸ ꓒ ꓕꓱ ꓟ ꓡꓰ ꓫꓵ ꓟꓶꓽ ꓛꓲ ꓟ ꓟ ꓡꓰ ꓫꓵ ꓐꓯ ꓡꓰ ꓟꓲ ꓟꓽ ꓫꓵ ꓔꓯ ꓟꓸ ꓒ ꓕꓱ ꓟ ꓬꓲ ꓟꓬ ꓘꓳ ꓠꓴ ꓬꓲ ꓟꓬ ꓘꓳ ꓔꓯ ꓠꓽ ꓢꓴ ꓥ ꓫꓵꓻ ꓦ ꓫꓵꓻ ꓦ ꓗꓹ ꓢꓲ ꓬꓲ ꓟꓬ ꓘꓳ ꓫꓵ ꓔꓯ ꓐꓯ ꓫꓵ ꓠꓯ ꓞꓲ ꓦꓲ ꓗꓪ ꓫꓵꓻ ꓦ ꓗꓹ ꓢꓲ ꓬꓲ ꓟꓬ ꓘꓳ ꓔꓯ ꓦ ꓐꓬꓱꓽ ꓟꓳ ꓟꓽ ꓢꓲ ꓥ ꓬꓲ ꓟꓬ ꓘꓳ ꓟ ꓫꓱ ꓫꓱ ꓡꓳ ꓒꓱ ꓗꓪ ꓕꓲ ꓟ ꓗꓪ ꓛꓲ ꓣꓳ ꓡꓳ꓿ ꓡꓳ ꓒꓱ ꓕꓲ ꓟ ꓗꓪ ꓛꓲ ꓕꓯ ꓦꓬꓼ ꓘꓶꓸ ꓐꓲ ꓫꓬꓼ ꓡꓰ ꓐꓱ ꓡꓱ ꓡꓱ ꓫꓬꓹ ꓗꓹ ꓔ ꓕꓲ ꓦꓲ ꓕꓲ ꓦꓲ ꓕꓲ ꓔꓱꓹ ꓠꓬꓲ ꓧꓳꓽ ꓟꓸ ꓖꓶ ꓡ꓿ ꓮ ꓕꓯ ꓟꓸ ꓒ ꓟ ꓕꓲ ꓕꓲ ꓙꓰ ꓕꓲ ꓙꓰ ꓕꓯ ꓟꓶꓽ ꓛꓲ ꓟ ꓦꓬꓼ ꓛꓲ ꓣꓳ ꓡꓳ꓿ ꓦꓲ ꓫꓵꓻ ꓟ ꓦꓲ ꓗꓪ ꓖꓳ ꓕꓲ ꓪꓽ ꓟ ꓦꓲ ꓔꓱꓹ ꓠꓬꓲ ꓗꓷ ꓠꓬ ꓮꓽ ꓗꓶꓸ ꓐꓲ ꓡꓳ꓿ ꓧꓹ ꓧꓹ ꓡꓰ ꓐꓲ ꓡꓰ ꓫꓬꓹ ꓗꓹ ꓔ ꓙꓳ ꓗꓷ ꓡꓳ ꓐꓲ ꓮ ꓕꓯ ꓥꓪ ꓦꓲ ꓡꓰ ꓡ ꓓ ꓐꓯ ꓠꓴ ꓦꓬꓼ ꓙꓱ ꓫꓬꓼ ꓓ ꓕꓲ ꓐꓯ ꓠꓴ ꓮ ꓕꓯ ꓫꓱꓽ ꓗꓳꓸ ꓙꓰ ꓫꓱꓽ ꓗꓳꓸ ꓙꓰ ꓬꓲ ꓦꓬꓼ ꓑꓲ ꓠꓬ ꓬꓲ ꓦꓲ ꓟ ꓖꓳ ꓘꓶꓸ ꓟꓽ ꓧ ꓐꓷ ꓡꓳ꓿ ꓟꓸ ꓒ ꓦꓲ ꓟ ꓖꓳ ꓘꓶꓸ ꓟꓽ ꓧ ꓫꓵꓽ꓿ ꓮ ꓟꓸ ꓒ ꓟ ꓒꓲꓸ ꓩꓴ ꓟꓽ ꓓꓳ ꓡꓳ꓿ ꓮ ꓪꓴ-ꓢ ꓟꓲꓽ ꓬꓰ ꓢꓴ ꓪꓴ-ꓢ ꓟꓸ ꓟꓲ ꓟꓸ ꓢꓴ ꓥꓪ ꓦꓲ ꓟ ꓟꓽ ꓧ꓿ ꓖꓳ ꓡꓱ ꓥ ꓟꓲ ꓟꓶꓽ ꓛꓲ ꓟ ꓦꓲ ꓕꓱ ꓟ ꓞꓳ ꓟꓳꓽ ꓟ ꓦꓲ ꓕꓱ ꓟ ꓮꓸ ꓫꓵ ꓔꓲ ꓘꓶꓸ ꓧ ꓫꓵꓽ ꓥ ꓕꓲ ꓐꓯ ꓓꓴ꓿ ꓮ ꓐꓯ ꓕꓯ ꓗꓸ ꓠꓯꓸ ꓟꓽ ꓫꓵ ꓓꓻ ꓡꓰ ꓥ ꓟꓸ ꓒ ꓟ ꓖꓶ ꓖꓳ ꓕꓲ ꓧꓪ ꓟ ꓠꓬ ꓟꓽ ꓫꓵ ꓗꓸ ꓠꓯꓸ ꓠꓬ ꓫꓵꓽ ꓥꓳ ꓥ꓿ ꓖꓳ ꓕꓲ ꓧꓪ ꓟ ꓓꓻ ꓡꓰ ꓕꓯ ꓟꓶꓽ ꓛꓲ ꓟ ꓦꓬꓼ ꓙꓰ ꓢꓲ ꓠ ꓠꓬꓲ ꓓꓴ꓿ ꓠꓴ ꓦꓲ ꓠꓬ ꓮꓽ ꓗꓶꓸ ꓐꓬ ꓪꓴ-ꓢ ꓡꓰ ꓥꓪ ꓔꓯ ꓧꓳꓽ ꓟꓸ ꓖꓶ ꓡꓳ꓿ ꓠꓴ ꓪꓴ-ꓢ ꓟꓬꓽ ꓫꓵꓽ ꓬꓰ ꓔ ꓥ ꓕꓲ ꓐꓯ ꓠꓴ꓿ ꓗꓪ ꓦꓲ ꓫꓵꓽ ꓟ ꓡꓰ ꓟꓽ ꓥ ꓔ ꓫꓵꓽ ꓙꓳ ꓦꓲ ꓫꓵꓽ ꓟ ꓥꓪ ꓠꓴ ꓞꓳ ꓟꓳꓽ ꓟ ꓠꓬ ꓫꓵꓽ ꓟꓲꓽ ꓬꓰ ꓟꓽ ꓗꓴꓸ ꓐꓯ ꓠꓴ꓿ ꓮ ꓠꓴ ꓟꓶꓽ ꓛꓲ ꓟ ꓫꓵꓽ ꓟꓲꓽ ꓬꓰ ꓟꓽ ꓗꓴꓸ ꓐꓯ ꓠꓴ꓿ ꓮ ꓕꓯ ꓟꓲ ꓕꓱ ꓡꓱ ꓡꓰ ꓐꓯ ꓡ ꓠꓴ ꓠꓲꓹ ꓗꓪ ꓟꓽ ꓫꓵ ꓝꓮꓲ ꓕꓲ ꓧꓪꓹ ꓙꓰ ꓠ ꓠꓬꓲ ꓝꓮꓲ ꓕꓲ ꓧꓪꓹ ꓙꓰ ꓠꓲꓹ ꓗꓪ ꓟꓽ ꓫꓵ ꓕꓯ ꓗꓸ ꓠꓯꓸ ꓮꓸ ꓟꓶ ꓡꓱ ꓡꓱ ꓠꓬꓲ ꓛꓲ ꓠ ꓗꓹ ꓟꓸ ꓖꓶ ꓡ ꓠꓴ꓿ ꓮꓸ ꓛꓲ ꓠ ꓗꓹ ꓕꓲ ꓛꓲ ꓠ ꓗꓹ ꓠꓬꓲ ꓛꓲ ꓡꓱ ꓟ ꓠꓬ ꓚꓬꓹ ꓟꓲ ꓬꓲ ꓓꓳ ꓫꓱ ꓫꓱ ꓥꓳ ꓣꓳ ꓪꓴꓸ ꓔ ꓔ ꓗꓷ ꓡꓰ ꓫꓵ꓿ ꓮꓸ ꓢꓲ ꓖꓳ ꓡꓱ ꓗꓷ ꓡꓰ ꓐꓯ ꓠꓬ ꓮ ꓕꓯ ꓟꓲ ꓛꓲ ꓝꓲꓸ ꓖꓶ ꓢꓲ ꓠꓬꓲ ꓪꓴ-ꓢ ꓟꓬꓱꓽ ꓬꓰ ꓢꓴ ꓐꓴ ꓔꓯ ꓪꓽ ꓘꓴ ꓖꓶ ꓔꓬ ꓠꓴ꓿ ꓪꓽ ꓘꓴ ꓦꓲ ꓗꓪ ꓫꓵꓽ ꓫꓬ ꓟꓬꓱꓽ ꓬꓰ ꓟ ꓡꓰ ꓟꓽ ꓞꓲ ꓪꓽ ꓘꓴ ꓖꓶ ꓔꓬ ꓫꓵ꓿ ꓪꓽ ꓘꓴ ꓟ ꓟꓬꓱꓽ ꓗꓪ ꓮ ꓕꓯ ꓟꓲ ꓕꓱ ꓡꓱ ꓢꓯꓼ ꓕꓵꓼ ꓟ ꓑꓶꓸ ꓓꓴ ꓪꓴ-ꓢ ꓡꓰ ꓬꓲ ꓔꓯ ꓦꓲ ꓮꓽ ꓘꓶꓸ ꓧꓹ ꓫꓵꓽ ꓫꓬꓹ ꓖꓶ ꓔ ꓐꓷˍ ꓠꓴ꓿ ꓟꓸ ꓒ ꓟ ꓖꓳ ꓕꓯ ꓢꓲ ꓙꓽ ꓜꓲˍ ꓠꓴ꓿ ꓪꓴꓸ ꓫꓵꓽ ꓟꓲꓽ ꓣꓳ ꓫꓵꓽ ꓟꓲꓽ ꓕꓱ ꓡꓱ ꓟꓽ ꓥ꓿ ꓟꓶꓽ ꓛꓵꓽ ꓟ ꓡꓰ ꓮꓽ ꓘꓶꓸ ꓙꓲ ꓠ ꓪꓴ-ꓢ ꓦꓲ ꓪꓴ-ꓢ ꓟꓵꓽ ꓗꓪ ꓮꓽ ꓘꓶꓸ ꓙꓲ ꓫꓵꓽ ꓦꓲ ꓫꓬꓹ ꓟꓶ ꓗꓪ ꓛꓲ ꓪꓴ-ꓢ ꓟꓬꓱꓽ ꓬꓰ ꓠ ꓥ ꓐꓯ ꓪꓽ ꓘꓴˍ ꓟ ꓗꓪ ꓐꓰ ꓣꓳˍ ꓟ ꓟꓬꓱꓽ ꓣꓳˍ ꓟ ꓟꓬꓱꓽ ꓬꓰˍ ꓟ ꓗꓪ ꓐꓰ ꓪꓴ-ꓢ ꓟꓲꓽ ꓙꓬ ꓗꓪ ꓠꓬꓲ ꓓꓽ ꓟ ꓒꓬꓱꓼ ꓡ ꓫꓵꓽ꓿ ꓕꓱ ꓟ ꓑꓶꓸ ꓓꓴ ꓟꓸ ꓒ ꓐꓴˍ ꓡꓰ ꓪꓴ-ꓢ ꓟꓬꓱꓽ ꓬꓰˍ ꓟ ꓐꓯˍ ꓟ ꓟꓽ ꓥ꓿ ꓮ ꓡꓲ ꓕꓲ ꓣꓳˍ ꓟꓲ ꓪꓴ-ꓢ ꓟꓬꓱꓽ ꓗꓪ ꓑꓯꓹ ꓠ ꓗꓹ ꓡꓯꓼ ꓗꓸ ꓥ ꓔ ꓑꓳꓸ ꓣꓱꓽ ꓠ ꓗꓹ꓿ ꓮ ꓕꓯ ꓘꓴ ꓜꓲ ꓞꓳ ꓗꓪ ꓧꓳꓽ ꓢꓴ ꓟꓴ ꓢꓴ ꓐꓴˍ ꓟꓲ ꓢꓲ ꓤ ꓐꓴ ꓔꓯ ꓕꓱ ꓡꓱ ꓑꓯꓹ ꓟꓶ ꓡꓰ ꓠꓹ ꓟ ꓟꓲꓽ ꓐꓬꓱꓼ ꓘꓶꓽ ꓟꓳꓸ ꓖꓶ ꓠ ꓗꓹ ꓡꓯꓼ ꓫꓴ ꓔꓯ ꓧꓪ ꓢꓲ ꓠꓬꓲ ꓡꓳꓸ ꓠꓬꓲ ꓢꓲ ꓖꓳ ꓡꓱ ꓬꓰ ꓠ ꓗꓹ ꓥ꓿ ꓣꓳ ꓟ 12 ꓕꓱ 5 ꓝꓲꓸ ꓗꓪˍ ꓟꓲ ꓡꓳꓸ ꓠꓬꓲ ꓥ꓿ ꓡꓱ ꓐꓯ ꓔ ꓥ꓿ ꓖꓳ ꓟ ꓡꓰ ꓐꓰ ꓣꓳ ꓮꓽ ꓟꓬꓹ ꓣꓳ ꓥ ꓟꓲ ꓙꓲ-ꓢꓴ ꓠꓯꓸꓼ ꓗꓪ ꓕꓲ ꓗꓳꓹ ꓓꓵꓽ ꓡꓰ ꓥ ꓢꓲ ꓣꓳ ꓠꓬ ꓕꓲ ꓣꓳ ꓛꓳꓽ ꓕꓲ ꓣꓳ ꓜꓯꓻ ꓡꓯꓽ ꓘꓳ ꓞꓹ ꓟ ꓡꓰ ꓗꓸ ꓥ ꓡꓳ꓿ ꓔꓯ ꓟꓴꓽ ꓛꓲ ꓟ ꓥ ꓟꓲ ꓙꓲ-ꓢꓴ ꓗꓳꓹ ꓓꓵꓽ ꓗꓪ ꓟ ꓡꓯꓼ ꓗꓸ ꓥ ꓫꓵꓽ꓿ ꓪꓽ ꓘꓴ ꓦꓬꓻ ꓦꓲ ꓫꓵꓹ ꓢꓴ ꓖꓳ ꓟ ꓟꓲ ꓗꓳꓹ ꓓꓵꓽ ꓗꓪ ꓟ ꓡꓯꓼ ꓗꓸ ꓥ ꓫꓵꓽ꓿ ꓪꓴ-ꓢ ꓟꓸ ꓟꓲ ꓚ ꓢꓴ ꓟꓸ ꓟꓲ ꓟꓸ ꓒ ꓖꓳ ꓟ ꓟꓲ ꓡꓯꓼ ꓗꓸ ꓥ ꓫꓵꓽ꓿ ꓡꓯꓼ ꓗꓸ ꓡꓰ ꓕꓲ ꓗꓸ ꓥ ꓟꓲ ꓬꓲ ꓟꓲꓽ ꓐꓬꓱꓼ ꓘꓶꓽ ꓔꓯ ꓛꓳ ꓢꓲ ꓠꓬꓲ ꓟꓬꓱꓽ ꓬꓰ ꓠꓹ ꓟ ꓣꓳ ꓔꓯ ꓙꓲ-ꓢꓴ ꓠꓯꓸꓼ ꓗꓪ ꓜꓯꓻ ꓔꓳ ꓫꓵꓽ ꓥ꓿ ꓕꓱ ꓡꓱ ꓐꓯˍ ꓟ ꓥꓳ ꓥ꓿ ꓖꓳ ꓡꓱ ꓠꓬꓲ ꓮꓽ ꓙꓵ ꓢꓴ ꓠꓬ ꓕꓲ ꓡꓰˍ ꓥꓳ ꓐꓯˍ ꓟ ꓥꓳ ꓥ꓿ ꓙꓳ ꓑꓳꓸ ꓟꓸ ꓟꓲ ꓝꓲꓸ ꓟ ꓠꓬ ꓮꓽ ꓢꓳꓸ ꓔꓯ ꓣꓳ ꓵ ꓗꓷ ꓟ ꓧꓳꓽ ꓡꓳ ꓥ꓿ ꓖꓳ ꓡꓱ ꓠꓬꓲ ꓦ ꓡꓱ ꓢꓴ ꓠꓬ ꓘꓴ ꓜꓲ ꓞꓳ ꓠꓯꓸꓼ ꓗꓪ ꓕꓲ ꓣꓳ ꓔꓱꓸ ꓔꓬ ꓠ ꓗꓹ꓾ ꓟꓲꓽ ꓟꓽ ꓬꓰ ꓬꓰ ꓔꓬ ꓠ ꓗꓹ꓿ ꓟꓽ ꓗꓹ꓿ ꓥꓪ ꓠꓬ ꓦ ꓡꓱ ꓢꓴ ꓥꓳ꓾ ꓥꓪ ꓠꓬ ꓚꓬꓴ ꓟꓶ ꓡꓰꓳ꓾ ꓮꓸ ꓫꓵ ꓟꓲ ꓬꓰ ꓟꓽ ꓛꓳ꓾ ꓬꓰ-ꓢꓴ ꓡꓰ ꓬꓰ ꓖꓴ ꓡꓰꓳ ꓐꓯ ꓠ ꓗꓹ꓿ ꓣꓳ ꓬꓰ ꓟꓽ ꓐ ꓡ ꓟ ꓠꓬ ꓬꓰ-ꓢꓴ ꓡꓰ ꓬꓰ ꓗꓷ ꓫꓵꓽ꓿ ꓡꓯꓸ ꓟꓲ ꓬꓰ-ꓢꓴ ꓡꓰ ꓣꓳ ꓔꓯ ꓬꓰ-ꓢꓴ ꓬꓲ ꓗꓳꓸ ꓓꓵ ꓔꓯ ꓡꓯꓼ ꓙꓱ ꓔ ꓟ ꓟꓬꓱꓽ ꓐꓬꓱꓼ ꓘꓶꓽ ꓙꓳˍ ꓫꓵꓽ꓿ ꓟꓬꓱꓽ ꓐꓬꓱꓼ ꓘꓶꓽ ꓖꓳ ꓟ ꓠꓬ ꓢꓲ ꓤ ꓕꓲ ꓣꓳ ꓡꓰ ꓕꓲ ꓣꓳ ꓢꓯꓼ ꓕꓵꓼ ꓠ ꓗꓹ ꓥ꓿ ꓖꓳ ꓡꓱ ꓠꓬꓲ ꓕꓲ ꓣꓳ ꓔꓱꓸ ꓔꓬ ꓓꓴ ꓟꓽ ꓥ꓿ ꓕꓲ ꓠꓲꓹ ꓕꓲ ꓪꓽ ꓘꓴ ꓜꓲ ꓞꓳ ꓗꓪ ꓢꓯꓼ ꓕꓵꓼ ꓢꓲ ꓠꓬꓲ ꓘꓴ ꓜꓲ ꓞꓳ ꓪꓴꓽ ꓡ ꓟꓴ ꓡ ꓠꓹ ꓟ ꓙꓲ-ꓢꓴ ꓟꓲ ꓓꓳꓽ ꓓꓳ ꓡ ꓠꓹ ꓟ ꓢꓯꓼ ꓕꓵꓼ ꓟ ꓟꓬꓱꓽ ꓐꓬꓱꓼ ꓘꓶꓽ ꓠꓬ ꓣꓳ ꓠꓯꓸꓼ ꓗꓪ ꓙꓳˍ ꓥ꓿ ꓬꓲ-ꓩꓴ-ꓢꓳ 4 ꓕꓱ 16 ꓗꓪ ꓡꓳꓸ ꓠꓬꓲ ꓥ꓿ ꓕꓲ ꓗꓪ ꓕꓱ ꓡꓱ ꓐꓯ ꓔ ꓥ꓾ 16 ꓝꓲꓸ ꓗꓪ ꓕꓲ ꓗꓳꓹ ꓓꓵ ꓡꓱꓸꓼ ꓠꓬ ꓙꓲ-ꓢꓴ ꓗꓪ ꓐꓰ ꓜꓯꓻ ꓜꓳꓽ ꓡꓰ ꓢꓲ ꓬꓲ ꓝꓲꓸ ꓬꓲ ꓟꓬ ꓐꓰ ꓬꓲ ꓡꓯꓼ ꓗꓸ ꓥ ꓔ ꓑꓳꓸ ꓥꓳ ꓡꓯꓽ ꓘꓳ ꓞꓹ ꓢꓲ ꓠꓬꓲ ꓡꓯꓼ ꓗꓸ ꓮ ꓡꓲ ꓕꓲ ꓗꓸˍ ꓟꓲ ꓚꓲ ꓛꓬ ꓬꓰ ꓙꓲꓽ ꓙꓳˍ ꓟ ꓟꓬꓱꓽ ꓬꓰˍ ꓟ ꓗꓪ ꓐꓰ ꓙꓲ-ꓢꓴ ꓬꓲ ꓗꓳꓹ ꓓꓵ ꓥ ꓟ ꓘꓴ ꓜꓲ ꓞꓳ ꓔꓯ ꓪꓴꓽ ꓡ ꓟꓴ ꓡ ꓝꓲ ꓢꓲ ꓠꓵꓻ ꓠꓲꓹ ꓗꓪ ꓜꓶꓻ ꓟꓴ ꓡ ꓝꓲˍ ꓟ ꓥ ꓡꓳ꓿ ꓟꓽ ꓬꓰ ꓬꓰ ꓔꓬ ꓐꓯ꓾ ꓟꓽ ꓐꓯ ꓔ꓿ ꓮ ꓡꓲ ꓕꓲ ꓗꓸ ꓔꓯ ꓟꓲ ꓜꓯꓻ ꓜꓳꓽ ꓡꓰ ꓝꓲ꓾ ꓙꓲ-ꓢꓴ ꓠꓯꓸꓼ ꓗꓪ ꓜꓯꓻ ꓜꓳꓽ ꓡꓰ ꓝꓲ꓾ ꓜꓯꓻ ꓜꓳꓽ ꓡꓰ ꓝꓲ ꓟ ꓡꓯꓼ ꓗꓸ ꓮ ꓡꓲ ꓕꓲ ꓗꓸ ꓟ ꓬꓲ ꓬꓰ ꓙꓲꓽ ꓙꓳˍ ꓟ ꓟꓬꓱꓽ ꓐꓬꓱꓼ ꓘꓶꓽ ꓖꓳ ꓟ ꓬꓰ ꓢꓲ ꓠꓬꓲ ꓙꓲ-ꓢꓴ ꓗꓳ ꓓꓱꓽ ꓔꓯ ꓪꓴꓽ ꓡ ꓝꓲ ꓣꓳ꓿ ꓔꓯ ꓠꓵꓻ ꓠꓲꓹ ꓠꓯꓸꓼ ꓗꓪ ꓜꓶꓻ ꓟꓴ ꓡ ꓝꓲ꓿ ꓖꓳ ꓡꓱ ꓠꓬꓲ ꓦ ꓡꓱ ꓢꓴ ꓒꓬꓱꓼ ꓡ ꓕꓯ ꓓꓻꓳ ꓐꓯˍ ꓟ ꓟꓸ ꓟꓲ ꓠꓬ ꓢꓲꓽ ꓫꓬ ꓕꓳ ꓶ ꓐꓰ ꓟꓽ ꓧꓳꓹ꓿ ꓦ ꓡꓱ ꓢꓴ ꓕꓲ ꓣꓳ ꓒꓬꓱꓼ ꓡ ꓕꓯ ꓦ ꓗꓪˍ ꓟꓲ ꓪꓴꓽ ꓡ ꓠ ꓗꓹ꓿ ꓦ ꓡꓱ ꓢꓴ ꓚꓴꓽ ꓒꓯꓹ ꓐꓴˍ ꓟꓲ ꓕꓲ ꓠꓲꓹ ꓕꓲ ꓪꓽ ꓙꓻ ꓡꓯꓽ ꓘꓳ ꓠ ꓗꓹ꓿ ꓮꓽ ꓟ ꓘꓴ ꓜꓲ ꓞꓳ ꓗꓪ ꓮꓽ ꓟ ꓙꓻ ꓡꓯꓽ ꓘꓳ꓿ ꓦ ꓡꓱ ꓢꓴ ꓐꓴ ꓕꓲ ꓠꓲꓹ ꓕꓲ ꓪꓽ ꓬꓰ ꓧꓳꓽ ꓢꓴ ꓐꓴ ꓠꓬ ꓦ ꓡꓱ ꓢꓴ ꓐꓴ ꓬꓰ ꓐ ꓡ ꓟ ꓟꓬꓱꓽ ꓐꓬꓱꓼ ꓘꓶꓽ ꓔꓯ ꓧꓪ ꓟꓰ ꓢꓲ ꓠꓬꓲ ꓕꓲ ꓠꓲꓹ ꓕꓲ ꓪꓽ ꓟꓬꓱꓽ ꓬꓰ꓿ ꓮꓽ ꓟ ꓮ ꓡꓲ ꓬꓰ ꓐ ꓡ ꓟ ꓠꓬ ꓬꓰ ꓠ ꓗꓹ ꓣꓳ꓿ ꓟꓲꓽ ꓖꓳ ꓟ ꓬꓰ ꓠ ꓗꓹ ꓣꓳ꓿ ꓖꓳ ꓕꓯ ꓢꓲ ꓠꓬꓲ ꓙꓲ-ꓢꓴ ꓬꓲ ꓟꓲ ꓓꓳꓽ ꓓꓳ ꓡ ꓥ꓿ ꓘꓴ ꓜꓲ ꓞꓳˍ ꓟꓲ ꓪꓴꓽ ꓡ ꓠꓲꓹ ꓠꓵ ꓡꓯꓽ ꓧꓪ ꓟ ꓠꓲꓹ ꓟˍ ꓟꓲ ꓙꓳ ꓡ ꓢꓲ ꓜꓯꓻ ꓜꓳꓽ ꓡꓰˍ ꓥ ꓕꓱ ꓡꓱ ꓐꓯˍ ꓟ ꓥꓳ ꓥ꓿ ꓪꓽ ꓡꓯꓽ ꓘꓳ ꓟꓽ ꓗꓴꓸ ꓕꓲ ꓟ ꓕꓲ ꓕꓲ ꓟ ꓕꓲ ꓫꓵꓽ ꓕꓲ ꓟ ꓕꓲ ꓫꓵꓽ ꓗꓹ ꓠꓬ ꓠꓵ ꓠꓲꓹˍ ꓟꓲ ꓟꓽ ꓓꓳ ꓡ ꓥ꓿ ꓖꓳ ꓡꓱ ꓟꓲ ꓕꓲ ꓠꓲꓹ ꓕꓲ ꓪꓽ ꓟ ꓠꓲꓹ ꓟ ꓕꓱ ꓡꓱ ꓬꓰ ꓢꓲ ꓮꓽ ꓟ ꓬꓰ ꓠ ꓗꓹ ꓟ ꓮꓽ ꓟ ꓟꓬꓱꓽ ꓬꓰ ꓢꓲ ꓠꓬꓲ ꓘꓴ ꓜꓲ ꓞꓳ ꓗꓪ ꓢꓯꓼ ꓕꓵꓼˍ ꓕꓯ ꓧꓳꓹ ꓡꓯꓽ ꓘꓳ ꓪꓽ ꓡꓯꓽ ꓘꓳˍ ꓟˍ ꓟꓲ ꓓꓳ ꓡ꓾ ꓠꓵ ꓠꓲꓹˍ ꓟꓲ ꓓꓳ ꓡ꓾ ꓘꓴ ꓜꓲ ꓞꓳˍ ꓟꓲ ꓪꓴꓽ ꓡ꓾ ꓣꓳ ꓚꓲ ꓛꓬ ꓟꓲ ꓦ ꓗꓪ ꓪꓴꓽ ꓡ꓿ ꓮ ꓕꓽ ꓪꓴ-ꓢ ꓟꓲ ꓓꓳꓽˍ ꓟꓲ ꓓꓳ ꓡ ꓥ ꓥ꓿ ꓮ ꓠꓬ ꓘꓴ ꓜꓲ ꓞꓳ ꓐꓯ ꓕꓯ ꓠꓬ ꓮꓽ ꓟꓬꓹ ꓙꓳ ꓥ ꓥ꓿ ꓘꓴ ꓜꓲ ꓞꓳ ꓠꓬ ꓮꓽ ꓟꓬꓹ ꓟ ꓔꓯˍ ꓟꓲ ꓙꓲ-ꓢꓴ ꓗꓳ ꓓꓱ ꓣꓳ ꓥꓳꓽ ꓗꓪ ꓢꓲ ꓮ ꓡꓲ ꓐꓯ ꓟꓽ ꓠ ꓥ꓿ ꓟꓲ ꓠꓯ ꓗꓪ ꓟ ꓘꓴ ꓜꓲ ꓞꓳ ꓥ ꓔ ꓑꓳꓸ ꓟ ꓟꓲ ꓕꓲ ꓗꓳ ꓓꓱꓽ ꓥ ꓬꓲ꓿ ꓮ ꓡꓲ ꓐꓯ ꓠꓬ ꓖꓳ ꓕꓲ ꓗꓴꓷꓼ ꓟ ꓖꓳ ꓟ ꓕꓲ ꓗꓳ ꓓꓱꓽ꓾ ꓠꓬꓲꓸ ꓕꓲ ꓗꓴꓷꓼ ꓟ ꓠꓬꓲꓸ ꓕꓲ ꓗꓳ ꓓꓱꓽ ꓟ ꓥ ꓬꓲ꓿ ꓮꓸ ꓫꓵ ꓗꓴꓷꓼ ꓗꓪ ꓟꓲ ꓙꓲ-ꓢꓴ ꓬꓲ ꓗꓴꓷꓼ ꓠꓯꓸꓼ ꓗꓪ ꓐꓯ ꓕꓯ ꓟꓵꓽ ꓫꓸ ꓗ ꓟꓽ ꓙꓳ꓿ ꓕꓱ ꓟꓵꓽ ꓠꓴ ꓟꓵꓽ ꓥꓪ ꓟꓵꓽ ꓐꓱ ꓡꓯꓽ ꓘꓳ ꓓꓴ ꓟꓽ ꓙꓳ ꓥ꓿ ꓘꓴ ꓜꓲ ꓞꓳ ꓥ ꓔ ꓑꓳꓸ ꓟ ꓙꓲꓽ ꓟ ꓪꓴꓸ ꓓꓵ ꓪ ꓠꓬ ꓙꓲ-ꓢꓴ ꓔꓬ ꓟ ꓑꓶꓸ ꓓꓴ ꓬꓲ ꓡꓯꓼ ꓗꓸ ꓥ ꓔ ꓑꓳꓸ꓾ ꓬꓲ ꓘꓴ ꓜꓲ ꓞꓳ ꓥ ꓔ ꓑꓳꓸ ꓟ ꓠꓬ ꓬꓲ ꓗꓳ ꓓꓱꓽ ꓗꓪ ꓟ ꓡꓯꓼ ꓗꓸ ꓥ ꓬꓲ꓿ ꓖꓳ ꓡꓱ ꓟꓲ ꓘꓴ ꓜꓲ ꓞꓳ ꓕꓲ ꓟ ꓡꓰ ꓕꓲ ꓟ ꓥ ꓟꓲ ꓙꓲ-ꓢꓴ ꓗꓳ ꓓꓱꓽ ꓗꓪ ꓟ ꓡꓯꓼ ꓗꓸ ꓥ ꓬꓲ꓿ ꓮ ꓕꓯ ꓦ ꓡꓱ ꓢꓴ ꓕꓲ ꓣꓳ ꓡꓰ ꓕꓲ ꓣꓳ ꓥ ꓟꓲ ꓙꓲ-ꓢꓴ ꓗꓳ ꓓꓱꓽ ꓗꓪ ꓟ ꓡꓯꓼ ꓗꓸ ꓥ ꓬꓲ꓿ ꓖꓳ ꓡꓱ ꓠꓬ ꓘꓴ ꓜꓲ ꓞꓳ ꓕꓲ ꓟ ꓠꓯꓸꓼ ꓗꓪ ꓟ ꓦ ꓡꓱ ꓢꓴ ꓐꓴ ꓮꓽ ꓙꓵ ꓔꓯ ꓠꓬ ꓕꓲ ꓪꓺꓼ ꓕꓱ ꓡꓱ ꓜꓰꓻ ꓗꓷ ꓔ ꓬꓲ꓿ ꓮ ꓕꓯ ꓗꓴꓷꓼ ꓕꓲ ꓗꓴꓷꓼ ꓗꓪ ꓟ ꓘꓴ ꓜꓲ ꓞꓳ ꓮꓽ ꓙꓵ ꓔꓯˍ ꓟꓲ ꓙꓲ-ꓢꓴ ꓗꓳ ꓓꓱꓽ ꓠꓯꓸꓼ ꓗꓪ ꓕꓲ ꓪꓺꓼ ꓕꓱ ꓜꓰꓻ ꓔ ꓬꓲ꓿ ꓙꓲ-ꓢꓴ ꓔꓯ ꓟ ꓡꓰ ꓥ ꓬꓲ꓿ ꓮ ꓕꓯ ꓕꓲ ꓟꓲ ꓠꓯ ꓡꓱꓸꓼ ꓗꓪ ꓟ ꓘꓴ ꓜꓲ ꓞꓳ ꓮꓽ ꓙꓵˍ ꓟꓲ ꓙꓲ-ꓢꓴ ꓠꓯꓸꓼ ꓗꓪ ꓜꓯꓻ ꓜꓳꓽ ꓔ ꓬꓲ꓿ ꓮ ꓡꓲ ꓕꓲ ꓘꓴ ꓜꓲ ꓥ ꓟꓲ ꓮ ꓡꓲ ꓕꓲ ꓮꓽ ꓟ ꓮ ꓡꓲ ꓗꓪ ꓔꓬ ꓥ ꓟꓲ ꓟꓲꓽ ꓐꓬꓱꓽ ꓘꓶꓽ ꓔꓯ ꓛꓳ ꓢꓲ ꓠꓬꓲ ꓢꓯꓼ ꓕꓵꓼ ꓠꓹ ꓟ ꓟꓬꓱꓽ ꓬꓰ ꓠꓹ ꓟ ꓣꓳ ꓔꓯ ꓡꓯꓼ ꓙꓱ ꓔ ꓥ ꓥ꓿ 5 ꓕꓱ 21 ꓗꓪ ꓡꓳꓸ ꓠꓬꓲ ꓥ꓿ ꓬꓲ-ꓩꓴ-ꓢꓳ 5 ꓕꓱ 21꓾ ꓙꓲ-ꓢꓴ ꓔꓯ ꓙꓳ ꓒꓵꓽˍ ꓟ ꓠꓯꓸꓼ ꓗꓪ ꓠꓴ ꓪꓽ ꓕꓲ ꓣꓳ ꓛꓳꓽ ꓕꓲ ꓣꓳ ꓠ ꓠꓹ ꓡꓯꓽ ꓘꓳ꓿ ꓖꓳ ꓓꓱ ꓗꓪ ꓟ ꓡꓯꓼ ꓗꓸ ꓥ ꓐꓷˍ ꓠꓬ ꓘꓴ ꓜꓲ ꓞꓳ ꓗꓪ ꓟꓬꓱꓽ ꓐꓬꓱꓼ ꓘꓶꓽ ꓙꓳ ꓢꓴ ꓐꓴ ꓡꓰ ꓟꓬꓱꓽ ꓖꓶ ꓡ ꓕꓯ ꓝꓲ ꓡ ꓕꓯ ꓡꓯꓼ ꓫꓴ ꓔꓯ ꓛꓳ ꓢꓲ ꓠꓬꓲ ꓟꓬꓱꓽ ꓬꓰ ꓠ ꓗꓹ ꓕꓯ ꓮ ꓡꓲ ꓬꓰ ꓐꓯˍ ꓠ ꓠꓹ ꓡꓯꓽ ꓘꓳ ꓠꓴ꓿ ꓕꓲ ꓟ ꓛꓳꓽ ꓕꓲ ꓟ ꓠ ꓠꓹ ꓡꓯꓽ ꓘꓳ꓿ ꓥꓪ ꓔꓯ ꓟꓽ ꓠ ꓠꓹ ꓡ ꓕꓯ ꓢꓴ ꓔꓯ ꓟꓲ ꓥꓪ ꓠ ꓠꓹ ꓠꓲꓹ ꓟꓽ ꓫꓵ ꓞꓳ ꓤ ꓠꓬ ꓕꓱ ꓡꓱ ꓗꓹ ꓫꓵꓽ ꓥ ꓥ꓿ ꓖꓳ ꓡꓱ ꓟꓲ ꓠꓴ ꓟꓲ ꓥꓪ ꓔꓯ ꓠ ꓠꓹ꓾ ꓥꓪ ꓟꓲ ꓠꓴ ꓔꓯ ꓠ ꓠꓹ ꓕꓯ ꓠ ꓠꓹ ꓡꓯꓽ ꓘꓳˍ ꓟ ꓠꓲꓹ ꓟ ꓙꓳ ꓡ ꓥꓳ꓿ ꓖꓳ ꓕꓯ ꓕꓲ ꓠꓲꓹ ꓕꓲ ꓪꓽ ꓟ ꓠꓲꓹ ꓟ ꓙꓳ ꓡ ꓥꓳ꓿ ꓠꓴ ꓟꓲ ꓢꓯꓼ ꓕꓵꓼ꓾ ꓥꓪ ꓟꓲ ꓢꓯꓼ ꓕꓵꓼ꓾ ꓠꓲꓹ ꓫꓵˍ ꓟ ꓠꓲꓹ ꓟ ꓙꓳ ꓡ ꓥꓳ꓿ ꓣꓳ ꓕꓱ ꓡꓱ ꓬꓰˍ ꓟ ꓗꓪ ꓐꓰ ꓙꓲ-ꓢꓴ ꓖꓳ ꓓꓱ ꓔꓯ ꓜꓶꓻ ꓟꓴ ꓡ ꓝꓲˍ ꓥ꓿ ꓕꓱ ꓡꓱ ꓐꓯˍ ꓟ ꓥ ꓡꓳ꓿ ꓣꓳ-ꓟ 12 ꓕꓱ 8 ꓝꓲ꓾ ꓣꓳ-ꓟ 12 ꓕꓱ 8 ꓝꓲ꓾ ꓘꓶꓸ ꓖꓶ ꓢꓴ ꓥ ꓕꓯ ꓠꓽ ꓘꓶꓸ ꓖꓶ ꓝꓲ꓾ ꓣꓱꓽ ꓟꓽ ꓡꓳꓽ ꓢꓴ ꓔꓯ ꓖꓶ ꓢꓴ ꓥ ꓕꓯ ꓠꓽ ꓠꓲꓹ ꓡꓳ ꓡꓳˍ ꓡꓰ ꓖꓶ ꓝꓲ꓾ ꓧꓳꓽ ꓢꓴ ꓠꓬ ꓕꓲ ꓕꓲˍ ꓡꓰ ꓧꓳꓽ ꓝꓲ꓾ ꓫꓱꓸ ꓤ ꓢꓴ ꓥ ꓠꓬ ꓠꓲꓹ ꓡꓳ ꓡꓳˍ ꓡꓰ ꓫꓱꓸ ꓤ ꓝꓲ꓿ ꓘꓴ ꓜꓲ ꓞꓳ ꓗꓪ ꓟ ꓡꓯꓼ ꓫꓴ ꓕꓱ ꓟ ꓔꓯ ꓐꓯ ꓔꓬ ꓥꓳ ꓥ꓿ ꓕꓲ ꓗꓳꓹ ꓓꓵꓽ ꓗꓪ ꓟ ꓡꓯꓼ ꓗꓸ ꓔꓯ ꓡꓯꓼ ꓫꓴ ꓖꓶ ꓔ ꓟ ꓟꓽ ꓫꓱꓸ ꓡꓯꓽ ꓘꓳ ꓕꓯ ꓦ ꓡꓱ ꓢꓴ ꓕꓲ ꓣꓳ ꓡꓰ ꓕꓱ ꓔꓯ ꓡꓯꓼ ꓫꓴ ꓖꓶ ꓔ ꓫꓵꓽ ꓥꓳ ꓥ꓿ ꓖꓳ ꓡꓱ ꓟꓲ ꓡꓯꓼ ꓫꓴ ꓕꓱ ꓟ ꓟꓽ ꓫꓱꓸ ꓡꓯꓽ ꓘꓳ꓿ ꓟꓽ ꓫꓱꓸ ꓡꓯꓽ ꓘꓳ ꓟ ꓡꓯꓼ ꓫꓴ ꓕꓱ ꓟ ꓠꓬ ꓮꓽ ꓟ ꓔꓯ ꓮ ꓡꓲ ꓫꓵꓽ ꓡꓯꓼ ꓫꓴ ꓖꓶ ꓔ ꓥ ꓟꓲ ꓡꓯꓼ ꓫꓴ ꓖꓳ ꓟ ꓗꓪ ꓐꓰ ꓠꓲꓹ ꓡꓳ ꓡꓳˍ ꓡꓰ ꓟꓬꓱꓽ ꓬꓰ ꓣꓳ ꓥ꓿ ꓠꓲꓹ ꓡꓱꓻ ꓡꓱˍ ꓡꓰ ꓬꓰ꓾ ꓫꓱꓸ ꓤ ꓢꓴ ꓥ ꓠꓬ ꓫꓱꓸ ꓤ ꓟ ꓟꓬꓱꓽ ꓬꓰ꓾ ꓬꓲꓻ ꓙ ꓢꓴ ꓠꓬ ꓬꓲꓻ ꓙ ꓟ ꓟꓬꓱꓽ ꓬꓰ꓾ ꓧꓳꓽ ꓢꓴ ꓥꓳ ꓐꓯ ꓠꓬ ꓕꓲ ꓕꓲˍ ꓡꓰ ꓧꓳꓽ ꓕꓱ ꓡꓱ ꓐꓯˍ ꓥ꓿ ꓮ ꓕꓯ ꓧꓳꓽ ꓐꓯˍ ꓟ ꓕꓱ ꓕꓲ ꓘꓶꓽ꓾ ꓧꓳꓽ ꓐꓯˍ ꓟ ꓕꓱ ꓕꓲ ꓘꓶꓽ ꓠꓬ ꓚꓲ ꓥꓳꓽ ꓗꓪ ꓮ ꓖꓳ ꓕꓱ ꓡꓱ ꓐꓯˍ ꓥꓳ ꓥ꓿ ꓧꓳꓽ ꓐꓯˍ ꓟ ꓕꓱ ꓕꓲ ꓘꓶꓽ ꓠꓬ ꓮꓸ ꓫꓵ ꓔꓯ ꓐꓯˍ ꓕꓯ ꓟꓲꓽ ꓙꓬ ꓢꓲ ꓗꓪ ꓦꓰꓼ ꓢꓴ ꓕꓱ ꓡꓱ ꓐꓯˍ ꓥ꓿ ꓗꓪ ꓟꓲ ꓕꓯꓽ ꓢꓲ ꓗꓪ ꓦꓰꓼ ꓢꓴ ꓢꓲꓽ ꓫꓬ ꓕꓳ ꓗꓪ ꓙꓳˍ ꓟ ꓘꓴ ꓜꓲ ꓞꓳ ꓗꓪ ꓧꓳꓽˍ ꓟ ꓧꓳꓽ ꓢꓴ ꓠꓬ ꓮ ꓡꓲ ꓗꓪ ꓔꓬ ꓠ ꓗꓹ ꓐꓯ ꓕꓯ ꓗꓪ ꓟꓲ ꓕꓯꓽ ꓢꓲ ꓔꓬ ꓠ ꓗꓹ ꓠꓴ꓿ ꓗꓸ ꓠꓯꓸ ꓢꓲ ꓗꓪ ꓔꓬ ꓢꓲ ꓧꓳꓽ ꓟꓽ ꓠ ꓐꓯ ꓦꓲ ꓥ꓿ ꓮ ꓟꓲ ꓕꓯ ꓟꓲ ꓐꓯ ꓗꓷ ꓥ꓾ ꓙꓲꓽ ꓪꓽ ꓙꓳ ꓢꓴ ꓐꓰ ꓙꓲꓽ ꓪꓽ ꓣꓱꓽ ꓢꓴ ꓟꓽ ꓫꓱꓸ ꓡꓯꓽ ꓘꓳ ꓟ ꓟꓲ ꓕꓱ ꓗꓪ ꓓꓻ ꓥꓳ ꓥ꓿ ꓧꓳꓽ ꓢꓴ ꓒꓬꓱꓼ ꓡ ꓕꓯ ꓕꓲ ꓐꓱ ꓠꓬ ꓙꓲꓽ ꓪꓽ ꓣꓱꓽ ꓢꓴ ꓒꓬꓱꓼ ꓡ ꓫꓵꓽ꓿ ꓕꓲ ꓐꓱ ꓠꓬ ꓙꓲꓽ ꓪꓽ ꓙꓳ ꓢꓴ ꓥ ꓫꓵꓽ꓿ ꓮ ꓕꓯ ꓙꓲꓽ ꓪꓽ ꓙꓳ ꓢꓴ ꓥꓳ ꓐꓯ ꓠꓬ ꓟꓲꓽ ꓕꓯꓽ ꓢꓲ ꓗꓪ ꓔꓬ ꓢꓲ ꓬꓲ ꓔꓯ ꓖꓶ ꓔ ꓟ ꓙꓲꓽ ꓪꓽ ꓗꓪ ꓐꓰ ꓪꓴꓽ ꓡ ꓟꓴ ꓡ ꓠꓹ ꓟ ꓟꓬꓱꓽ ꓐꓬꓱꓼ ꓘꓶꓽ ꓗꓪ ꓢꓯꓼ ꓕꓵꓼˍ ꓫꓵꓽ꓿ ꓙ ꓣꓳꓽˍ ꓟ ꓠꓲꓹ ꓟ ꓗꓪ ꓐꓰ ꓢꓯꓼ ꓕꓵꓼ ꓡ ꓫꓵꓽ꓿ ꓟꓲꓽ ꓕꓯꓽ ꓢꓲ ꓗꓪ ꓦꓰꓼ ꓮꓸ ꓫꓵ ꓖꓳ ꓟ ꓠꓬ꓾ ꓟꓲꓽ ꓕꓯꓽ ꓢꓲ ꓗꓪ ꓦꓰꓼ ꓢꓴ ꓠꓬ ꓮꓸ ꓫꓵ ꓬꓰ ꓥ ꓟꓲ ꓬꓲ ꓧꓶꓸ ꓕꓯ ꓮ ꓕꓯ ꓗꓸ ꓠꓯꓸ ꓢꓴ ꓢꓴ ꓠꓬ ꓔꓯ ꓡꓳꓸ ꓢꓲ ꓠꓬꓲ ꓔꓯ ꓢꓴ ꓢꓲ ꓠꓬꓲ ꓟꓬꓱꓽ ꓬꓰ ꓢꓯꓼ ꓕꓵꓼ ꓡ ꓫꓵꓽ꓿ ꓟꓬꓱꓽ ꓬꓰˍ ꓟ ꓗꓪ ꓟꓲ ꓪꓴꓸ ꓔꓴ ꓢꓴ ꓕꓲ ꓣꓳ ꓟꓽ ꓙꓳ ꓕꓯ ꓠꓲꓹ ꓐꓯ ꓢꓴ ꓗꓷ ꓟꓽ ꓣꓱꓻ ꓡ ꓥ꓿ ꓠꓴ ꓥꓪ ꓔꓯ ꓔꓱꓹ ꓠꓬꓲ ꓥꓪ ꓠꓴ ꓔꓯ ꓔꓱꓹ ꓠꓬꓲ ꓕꓲ ꓡꓳꓸ ꓡꓯꓽ ꓘꓳ ꓢꓲ ꓙꓲ ꓖꓴ ꓡꓰ ꓮ ꓟꓯꓼ ꓕꓲ ꓣꓳ ꓡꓰ ꓢꓯꓼ ꓕꓵꓼ ꓪꓴꓸ ꓔꓴ ꓡ ꓕꓯ ꓔ ꓡ ꓢꓴ ꓙꓳ ꓡ ꓫꓵꓽ꓿ ꓮ ꓕꓯ ꓖꓳ ꓡꓱ ꓪꓴꓸ ꓔꓴ ꓢꓴ ꓟ ꓠꓲ ꓟꓲ ꓕꓯꓽ ꓢ ꓔꓬ ꓠ ꓗꓹ ꓫꓵꓽ꓿ ꓖꓳ ꓟ ꓧꓳꓽ ꓢꓴ ꓔꓯ ꓐꓯˍ ꓫꓵꓽ꓿ ꓦꓲ ꓡꓰ ꓥꓳꓽ ꓗꓪ ꓟꓲ ꓕꓯꓽ ꓢ ꓔꓬ ꓢꓴ ꓕꓱ ꓡꓱ ꓐꓯˍ ꓥ꓿ ꓖꓳ ꓡꓱ ꓟꓲ ꓕꓲ ꓐꓱ ꓠꓬ ꓙꓲꓽ ꓪꓽ ꓟ ꓙꓳ ꓡꓰ ꓕꓯ ꓙꓲꓽ ꓪꓽ ꓗꓪ ꓚꓬꓴˍ ꓡꓰ ꓝꓲˍ ꓟ ꓡꓰ ꓬꓰ ꓫꓵꓽ ꓥ꓿ ꓜꓲꓽ ꓪꓴꓽ ꓪꓴꓽ ꓬꓰ ꓠꓲꓹ ꓫꓵ ꓥ꓿ ꓡꓯꓼ ꓠꓬꓲ ꓖꓴ ꓠꓲꓹ ꓫꓵ ꓕꓱ ꓡꓱ ꓗꓷ ꓡꓰ ꓕꓯ ꓟꓬꓱꓽ ꓬꓰ ꓢꓴ ꓐꓴ ꓢꓯꓼ ꓐꓽ ꓡ ꓥ ꓥ꓿ ꓠꓵꓻ ꓠꓲꓹ ꓗꓪ ꓐꓰ ꓧꓳꓽ ꓟ ꓟꓽ ꓥ꓾ ꓙꓬ ꓣꓳ ꓟ ꓗꓪ ꓐꓰ ꓧꓳꓽ ꓟ ꓟꓽ ꓥ ꓫꓵꓽ꓿ ꓙꓲꓽ ꓪꓽ ꓔꓯ ꓕꓲ ꓣꓱꓽ ꓫꓵꓽ ꓥ꓿ ꓙꓲꓽ ꓪꓽ ꓔꓯ ꓟ ꓔꓯ ꓕꓶꓻ ꓡꓱ ꓣꓱ ꓔ ꓢꓲ ꓙꓲꓽ ꓪꓽ ꓗꓪ ꓐꓰ ꓟꓬꓱꓽ ꓝꓲ ꓔꓬ ꓫꓵꓽ꓿ ꓖꓳ ꓟ ꓠꓬ ꓢꓲꓽ ꓫꓬ ꓕꓳ ꓶ ꓗꓪ ꓟ ꓬꓲ ꓡꓲꓽ ꓟꓽ ꓥ ꓫꓵꓽ꓿ ꓟꓲ ꓠꓯ ꓗꓪ ꓟ ꓬꓲ ꓡꓲꓽ ꓗꓷ ꓡꓰ ꓫꓵꓽ꓿ ꓮ ꓕꓯ ꓢꓲꓽ ꓫꓬ ꓕꓳ ꓶ ꓗꓪ ꓟ ꓧꓳꓽ ꓡꓲꓽ ꓧꓳꓽ ꓚꓱꓹ ꓥꓳ ꓐꓯ ꓠꓬ ꓮ ꓣꓳ ꓧꓳꓽ ꓢꓴ ꓔꓯ ꓔꓯꓺ ꓔ ꓫꓵꓽ꓿ ꓮ ꓣꓳ ꓧꓳꓽ ꓢꓴ ꓮ ꓣꓳ ꓡꓳꓸ ꓢꓴ ꓠꓬ ꓮꓸ ꓠꓬꓲꓽ ꓡꓳꓸ ꓢꓴ ꓔꓯ ꓟꓽ ꓫꓱꓸ ꓥ꓿ ꓮꓸ ꓠꓬꓲꓽ ꓡꓳꓸ ꓢꓴ ꓠꓬ ꓗꓸ ꓠꓯꓸ ꓢ ꓚꓳ ꓖꓼ ꓔꓲꓸ ꓫꓵꓽ꓿ ꓮ ꓣꓳ ꓡꓳꓸ ꓢꓴ ꓥꓳ ꓐꓯ ꓠꓬ ꓟꓲ ꓕꓯꓽ ꓢ ꓙꓰ ꓕꓯ ꓮ ꓣꓳ ꓟ ꓠꓬ ꓢꓲ ꓒꓽ ꓟ ꓔꓯ ꓖꓼ ꓡ ꓫꓵꓽ꓿ ꓮ ꓕꓯ ꓠꓬꓲꓸ ꓠꓬꓲ ꓣꓳ ꓦ ꓡꓱ ꓢꓴ ꓐꓴ ꓔꓯ ꓠꓬ ꓮꓸ ꓠꓬꓲꓽ ꓔꓯ ꓟꓽ ꓔꓯꓺ ꓔ ꓥ꓾ ꓮ ꓣꓳ ꓔꓯ ꓔꓯꓺ ꓔ ꓫꓵꓽ꓿ ꓮꓸ ꓛꓵꓼ ꓔꓯ ꓟꓽ ꓔꓯꓺ ꓔ ꓥ꓿ ꓮꓸ ꓛꓵꓼ ꓔꓯ ꓔꓯꓺ ꓔ ꓟ ꓠꓬ ꓦ ꓡꓱ ꓟꓽ ꓗꓴꓸ ꓕꓲ ꓧꓳꓽ ꓟ ꓔꓯ ꓔꓯꓺ ꓔ ꓫꓵꓽ ꓥ ꓥ꓿ ꓕꓲ ꓐꓱ ꓓꓴꓽ ꓙꓽ ꓟ ꓠꓬ ꓮꓸ ꓛꓵꓼ ꓠꓬ ꓟꓽ ꓦ ꓡꓱ ꓢꓴ ꓔꓯ ꓔꓯꓺ ꓥ ꓓꓴꓽ ꓙꓽ ꓫꓵꓽ꓿ ꓟꓽ ꓦ ꓡꓱ ꓢꓴ ꓔꓯ ꓟꓽ ꓔꓯꓺ ꓔ꓾ ꓦ ꓡꓱ ꓢꓴ ꓔꓯ ꓔꓯꓺ ꓔ ꓢꓲ ꓠꓬꓲ ꓛꓳ ꓟꓽ ꓗꓴꓸ ꓢꓴ ꓔꓯ ꓔꓯꓺ ꓔ ꓫꓵꓽ꓿ ꓦ ꓡꓱ ꓢꓴ ꓠꓬꓲ ꓬꓲ ꓚꓱꓹ ꓚ ꓟꓽ ꓗꓴꓸ ꓢꓴ꓾ ꓖꓳ ꓟ ꓠꓬ ꓮꓸ ꓛꓵꓼ ꓔꓯ ꓔꓯꓺ ꓔ ꓫꓵꓽ꓿ ꓮꓸ ꓛꓵꓼ ꓠꓬ ꓧꓳꓽ ꓙꓰ ꓶꓻ ꓬꓲ ꓧꓳꓽ ꓙꓰ ꓖꓪ ꓬꓲ ꓙꓰ ꓟꓽ ꓗꓴꓸ꓾ ꓖꓪ ꓙꓰ ꓖꓪ ꓒꓬꓹ ꓤ ꓠꓬꓲ ꓙꓰ ꓠꓬꓲ ꓒꓬꓹ ꓤ ꓥ꓿ ꓮ ꓣꓳ ꓠꓬ ꓕꓱ ꓡꓱ ꓟꓽ ꓬꓰ ꓫꓵꓽ꓿ ꓬꓲ ꓢꓲ ꓒꓽ ꓮ ꓡꓲ ꓔꓴ ꓙꓰ ꓠꓬ ꓖꓳ ꓔꓴ ꓙꓰ ꓗꓴꓸ ꓫꓵꓽ꓾ ꓖꓼ ꓗꓴꓸ ꓫꓵꓽ꓾ ꓛꓳ ꓗꓴꓸ ꓫꓵꓽ꓿ ꓖꓳ ꓡꓱ ꓠꓬꓲ ꓘꓴ ꓜꓲ ꓞꓳ ꓗꓪ ꓧꓳꓽ ꓢꓴ ꓠꓬ ꓟꓲꓽ ꓕꓯꓽ ꓢꓲ ꓗꓪ ꓔꓯꓹ ꓠꓬ ꓢꓲ ꓜꓽ ꓐꓴ ꓠꓬ ꓙꓲ-ꓢꓴ ꓗꓳ ꓓꓱꓽ ꓗꓪ ꓟ ꓡꓯꓼ ꓗꓸ ꓥꓳ ꓐꓯ ꓠꓬ ꓖꓳ ꓟ ꓔꓯ ꓡꓳꓸ ꓔ ꓢꓲ ꓛꓳ ꓡ ꓥꓳ꓿ ꓕꓱ ꓡꓱ ꓐꓯ ꓫꓵꓽ ꓥꓳ ꓥ ꓕꓯ ꓠꓴ ꓡꓯꓼ ꓫꓵ ꓟ ꓠꓴ ꓣꓱꓽ꓾ ꓥꓪ ꓡꓯꓼ ꓫꓵ ꓟ ꓥꓪ ꓣꓱꓽ꓾ ꓕꓱ ꓡꓱ ꓬꓰˍ ꓟ ꓗꓪ ꓐꓰ ꓘꓴ ꓜꓲ ꓞꓳ ꓪꓴꓽ ꓡ ꓟꓴ ꓡ ꓥꓳ꓿ 1 ꓕꓲ-ꓟꓳ-ꓕꓲ-ꓪꓴ 3 ꓕꓱ 5 ꓝꓲꓸ ꓗꓪ ꓡꓳꓸ ꓠꓬꓲ ꓡꓯ ꓥ꓿ 3 ꓕꓱ 5 ꓝꓲꓸ꓿ ꓬꓲ ꓚꓲ ꓛꓬ ꓕꓲ ꓦꓲ ꓢꓴ ꓔꓯ ꓙꓵꓽ ꓟꓽ ꓗꓴꓸ ꓢꓴ ꓠꓽ ꓪꓴ-ꓢ ꓘꓴ ꓜꓲꓼ ꓔꓯ ꓙꓵꓽ ꓟꓽ ꓐ ꓡ꓿ ꓙꓵꓽ ꓐꓯˍ ꓟ ꓕꓱ ꓕꓲ ꓘꓶꓽ ꓖꓶ ꓙꓵꓽ ꓪ ꓣꓱꓽ ꓫꓵꓽ ꓔꓯ ꓟꓽ ꓐꓯˍ ꓥ꓿ ꓧꓳꓽ ꓟ ꓔꓯ ꓡꓰ ꓐꓯˍ ꓫꓵꓽ ꓕꓱ ꓟ ꓖꓶ ꓣꓳ ꓦꓲ ꓢꓴ ꓔꓯ ꓣꓳ ꓧꓳꓽ ꓗꓴˍ ꓠꓬ ꓪꓴ-ꓢ ꓕꓲ ꓦꓲ ꓢꓴ ꓔꓯˍ ꓟꓲ ꓧꓳꓽ ꓗꓴˍ ꓥ꓿ ꓣꓳ ꓦꓲ ꓢꓴ ꓔꓯ ꓣꓳ ꓡꓳꓸ ꓗꓴˍ ꓠꓬ ꓗꓪꓽ ꓫꓵꓽ ꓗꓴˍ ꓠꓬ ꓪꓴ-ꓢ ꓕꓲ ꓦꓲ ꓢꓴ ꓔꓯˍ ꓟꓲ ꓗꓪꓽ ꓫꓵꓽ ꓗꓴˍ ꓥ꓿ ꓕꓱ ꓡꓱ ꓐꓯ ꓫꓵꓽ ꓥ꓿ ꓖꓳ ꓡꓱ ꓠꓬꓲ ꓟꓲꓽ ꓙ ꓟꓲꓽ ꓡꓳꓸ ꓢꓲ ꓠ ꓗꓷ ꓡ ꓕꓯ ꓮ ꓡꓲ ꓫꓵꓽ ꓔꓯ ꓢꓲ ꓐꓯˍ꓾ ꓬꓲ ꓕꓲ ꓦꓲ ꓢꓴ ꓔꓯ ꓗꓪꓽ ꓫꓵꓽ ꓗꓴꓸ ꓢꓴ ꓔꓯ ꓢꓲ ꓕꓱ ꓡꓱ ꓐꓯ ꓔ ꓫꓵꓽ ꓥ ꓥ꓿ ꓮ ꓕꓯ ꓖꓳ ꓡꓱ ꓫꓬꓼ ꓡꓰ ꓟꓽ ꓧꓪ ꓟꓳꓻ ꓡ ꓕꓯ ꓡꓯꓸ ꓡꓰ ꓬꓰ꓿ ꓟꓽ ꓧꓪ ꓟꓳꓻ ꓡ ꓕꓯ ꓟꓸ ꓟꓲ ꓗꓪ ꓙꓳˍ ꓟ ꓡꓰ ꓐꓰ ꓟꓸ ꓖꓶ ꓢꓲ ꓠꓬꓲ ꓧꓳꓽ ꓢꓴ ꓡꓰ ꓟꓸ ꓢꓴ ꓐꓴ ꓡꓰ ꓟꓸ ꓖꓶ ꓢꓲ ꓬꓲ ꓔꓯ ꓖꓳ ꓡꓱ ꓬꓰ ꓢꓴ ꓝꓲ ꓠ ꓗꓹ ꓫꓵꓽ ꓥ ꓥ꓿ ꓮ ꓕꓯ ꓬꓰ ꓗꓴꓸ ꓡ ꓫꓵꓽ ꓧꓳꓽ ꓗꓴꓸ ꓡ ꓫꓵꓽ ꓬꓲ ꓚꓲ ꓛꓬ ꓦꓲ ꓗꓪ ꓡꓰ ꓧꓳꓽ ꓗꓴꓸ ꓡ꓾ ꓘꓴ ꓜꓲ ꓞꓳ ꓗꓪ ꓡꓰ ꓧꓳꓽ ꓗꓴꓸ ꓡ꓿ ꓞꓳ ꓤ ꓠꓬ ꓟꓽ ꓢꓳ ꓕꓽ ꓠꓬ ꓟꓽ ꓢꓷꓸ ꓡ ꓥ꓿ ꓥꓪ ꓧꓪ ꓠꓲꓹ ꓫꓵˍ ꓠꓬ ꓥꓪ ꓧꓪ ꓜꓽ ꓠꓲꓹ ꓫꓵˍ ꓠꓬ ꓮꓽ ꓟ ꓔꓯ ꓛꓳ ꓐꓯˍ꓾ ꓥꓪ ꓧꓪ ꓢꓴ ꓔꓯ ꓛꓳ ꓙꓳ꓿ ꓥꓪ ꓧꓪ ꓡꓰ ꓠꓬ ꓠꓴ ꓖꓶ ꓜꓽ ꓟꓽ ꓘꓴ ꓐꓯˍ ꓫꓵꓽ꓿ ꓮ ꓕꓯ ꓥꓪ ꓧꓪ ꓢꓴ ꓔꓯ ꓛꓳ ꓕꓯ ꓥꓪ ꓧꓪ ꓮ ꓡꓲ ꓧꓪ ꓟ ꓢꓷꓸ ꓕꓯ ꓬꓲ ꓓꓻ ꓬꓲ ꓧꓪ ꓗꓴꓸ ꓫꓵꓽ꓿ ꓘꓴ ꓜꓲ ꓞꓳ ꓗꓪ ꓟꓬꓱꓽ ꓙ ꓟꓬꓱꓽ ꓡꓳꓸ ꓢꓴ ꓢꓲ ꓠ ꓗꓷ ꓡꓰ ꓢꓲ ꓠꓬꓲ ꓢꓲꓽ ꓫꓬ ꓕꓳ ꓗꓪ ꓐꓯ ꓔ ꓟ ꓡꓰ ꓐꓰ ꓫꓵꓽ ꓡ ꓞꓳ ꓧꓪ ꓟꓽ ꓟꓳꓻ ꓕꓯ ꓠꓬ ꓟꓸ ꓖꓶ ꓠ ꓗꓹ ꓫꓵꓽ꓿ ꓪꓰ ꓠꓬꓲ ꓟꓬꓱꓽ ꓙ ꓟꓬꓱꓽ ꓡꓳꓸ ꓬꓲꓻ ꓗꓴꓸ ꓢꓴ ꓥ ꓬꓲ ꓫꓵꓽ ꓕꓲ ꓧꓪ ꓢꓲ ꓕꓯ ꓥ ꓬꓲꓻ ꓗꓴꓸ ꓢꓴ ꓔꓯ ꓕꓲ ꓧꓳꓽ ꓟ ꓔꓯ ꓒꓬꓼ ꓓꓳ ꓝꓲ ꓟꓽ ꓓ ꓫꓵꓽ꓿ ꓬꓲꓻ ꓗꓴꓸ ꓢꓴ ꓔꓯ ꓟꓲ ꓗꓷ ꓔ ꓢꓲ ꓠꓬꓲ ꓟꓽ ꓗꓴꓸ ꓢꓴ ꓟ ꓡꓯꓼ ꓫꓵ ꓧꓪ ꓗꓷ ꓢꓲ ꓗꓴꓸ ꓔ ꓢꓴ ꓟ ꓔꓯ ꓛꓳ ꓠ ꓔ ꓫꓵꓽ꓿ ꓮ ꓕꓯ ꓕꓲ ꓟ ꓗꓴꓸ ꓡꓰ ꓐꓯ ꓕꓯ ꓖꓳ ꓧꓶꓸ ꓕꓯ ꓟ ꓠꓬ ꓠꓽ ꓗꓷ ꓢꓲ ꓠꓬꓲ ꓬꓲ ꓫꓵꓽ ꓧꓪ ꓔ ꓡꓴꓽˍ ꓟꓲ ꓓꓻ ꓫꓵꓽ꓿ ꓬꓰ-ꓢꓴ ꓬꓲ ꓛꓳꓽ ꓒꓯꓹ 12 ꓣꓳ ꓟ ꓔꓯ ꓔꓱꓹ ꓠꓬꓲ ꓶꓼ ꓓꓳ ꓫꓱꓹ ꓓꓳ ꓚ ꓗꓴꓸ ꓬꓲ ꓪꓽ ꓬꓲ ꓪꓴꓸ ꓕꓯ ꓚ ꓟꓽ ꓗꓴꓸ ꓥꓪꓸ ꓧꓪ ꓒ ꓡꓰ ꓥ ꓟꓬꓽ ꓠꓬꓲ ꓟ ꓖꓳ ꓡꓱ ꓥ ꓟꓲ ꓬꓰ-ꓢꓴ ꓔꓯ ꓢ ꓘꓳꓼ ꓕꓲ ꓐꓶꓽ ꓛꓳ ꓢꓲ ꓠꓬꓲ ꓢꓳ ꓗꓷ ꓕꓯ ꓬꓰ-ꓢꓴ ꓟꓽ ꓔꓬ ꓟꓲ ꓬꓲ ꓗꓪ ꓟꓽ ꓗꓪ ꓬꓲ ꓗꓪ ꓥꓳ꓿ ꓥꓳ ꓟ ꓡꓰ ꓐꓰ ꓥꓳ꓿ ꓟꓸ ꓟꓲ ꓢꓳ ꓦꓲ ꓗꓪ ꓟꓸ ꓟꓲ ꓢꓳ ꓠ ꓗꓹ ꓟ ꓟꓲ ꓕꓱ ꓟ ꓑꓶꓸ ꓓꓴ ꓥꓳ꓿ ꓘꓴ ꓜꓲ ꓞꓳ ꓗꓪ ꓟꓲ ꓧꓳꓽ ꓢꓴ ꓔꓯ ꓔꓯ ꓢꓳ꓿ ꓮ ꓕꓯ ꓧꓳꓽ ꓢꓴ ꓠꓬ ꓣꓳ ꓘꓴ ꓜꓲ ꓞꓳ ꓗꓪ ꓐ ꓡꓳꓹ ꓫꓵꓽ ꓡ ꓞꓳ ꓡꓰ ꓙꓳ ꓐꓯˍ ꓟ ꓖꓳ ꓟ ꓔꓯ ꓢꓲ ꓓꓳ ꓡ ꓢꓲ ꓖꓳ ꓟ ꓔꓯ ꓢꓯꓼ ꓖꓶ ꓡꓯꓼ ꓫꓵ ꓖꓳ ꓟꓳꓸ ꓖꓶ ꓕꓱ ꓡꓱ ꓢꓲ ꓠꓬꓲ ꓟꓲꓽ ꓐꓬꓱꓼ ꓘꓶ ꓡꓯꓼ ꓙꓱ ꓝꓲꓸ ꓛꓲ ꓡ ꓕꓯ ꓬꓲ ꓔꓯ ꓡꓯꓼ ꓙꓱ ꓓꓻ ꓟ ꓡ ꓞꓳ ꓒꓬꓱꓼ ꓡ ꓫꓵꓽ꓿ ꓫꓬꓹ ꓦꓵ ꓕꓱ ꓕꓲ ꓘꓶꓽ ꓟ ꓠꓬ ꓫꓬꓹ ꓦꓵ ꓐꓯ ꓫꓵꓽ ꓥ꓿ ꓧꓳꓽ ꓢꓴ ꓫꓬꓹ ꓦꓵ ꓟ ꓖꓳ ꓡꓱ ꓠꓬꓲ ꓟꓸ ꓒ ꓘꓴ ꓜꓲ ꓞꓳ ꓗꓪ ꓧꓳꓽ ꓢꓴ ꓟꓸ ꓒ ꓒꓬꓱꓼ ꓡ ꓕꓯ ꓬꓲ ꓕꓲ ꓣꓳ ꓔꓯ ꓡꓰ ꓙꓲꓽ ꓔꓬ ꓟ ꓕꓱ ꓟ ꓠꓬ ꓬꓲ ꓡꓲꓽ ꓢꓲꓽ ꓫꓬ ꓔꓳ ꓗꓪ ꓐꓯ ꓔ ꓟ ꓔꓯ ꓟꓽ ꓧꓳꓹ ꓫꓵꓽ꓿ ꓦ ꓡꓱ ꓐꓳ ꓢꓴ ꓔꓯ ꓪꓴ-ꓢ ꓐꓯ ꓘꓶ ꓡꓯꓼ ꓙꓱ ꓖꓶ ꓬꓲ ꓟꓲ ꓪꓴ-ꓢ ꓟꓬꓱꓽ ꓬꓰ ꓐ ꓡ ꓢꓴ ꓒꓬꓱꓼ ꓡ ꓝꓲ꓿ ꓒꓳ-ꓡꓳ ꓡꓰ ꓕꓱ ꓡꓱ ꓐꓯ ꓔ ꓟ ꓡꓰ ꓐꓰ ꓣꓳ ꓘꓴ ꓜꓲ ꓞꓳ ꓗꓪ ꓟ ꓐ ꓡ ꓢꓴ ꓐ ꓡ ꓢꓴ ꓔꓯ ꓡꓯꓼ ꓫꓵ ꓢꓯꓼ ꓖꓶ꓾ ꓡꓯꓼ ꓫꓵ ꓟꓸ ꓖꓶ꓾ ꓡꓯꓼ ꓫꓵ ꓧꓳꓽ ꓖꓶ꓿ ꓮ ꓕꓯ ꓟꓸ ꓒ ꓡꓰ ꓔꓱ ꓧꓳꓽ ꓟꓳꓸ ꓖꓶ꓾ ꓧꓳꓽ ꓢꓴ ꓐꓴ ꓡꓰ ꓧꓳꓽ ꓟꓳꓸ ꓖꓶ ꓕꓯ ꓕꓲ ꓕꓲ ꓣꓳ ꓟ ꓟꓲ ꓖꓳ ꓡꓱ ꓬꓰ ꓗꓴꓸ ꓢꓴ ꓒꓬꓱꓼ ꓡ ꓫꓵꓽ꓿ ꓦ ꓗꓪ ꓪꓴꓽ ꓡ ꓫꓵꓽ꓿ ꓟꓲꓽ ꓐꓬꓱꓼ ꓘꓶꓽ ꓗꓪ ꓬꓰ ꓐ ꓡ ꓟ ꓡꓯꓼ ꓫꓴ ꓖꓳ ꓟ ꓔꓯ ꓣꓱꓽ ꓗꓴꓸ ꓟ ꓟꓬꓽ ꓡ ꓫꓵꓽ꓿ ꓖꓳ ꓡꓱ ꓬꓰ ꓠꓹ ꓟ ꓟꓲꓽ ꓐꓬꓱꓼ ꓘꓶꓽ ꓟꓲ ꓣꓳ ꓔꓯ ꓡꓯꓼ ꓙꓱ ꓔ ꓫꓵꓽ ꓥ ꓥ꓿ ꓕꓲ ꓦꓲ ꓡ ꓞꓳ ꓠꓯꓸꓼ ꓗꓪ ꓐꓯ ꓥ ꓟꓲ ꓐꓹ ꓐ ꓟꓹ ꓟ ꓔꓯ ꓔꓯ ꓢꓳ ꓔꓯ ꓟꓽ ꓢꓲ ꓟꓽ ꓔꓯ ꓢꓳ ꓔꓯ ꓤ ꓠꓱ ꓐꓴ ꓔꓯ ꓢꓳ ꓫꓵꓽ ꓥ ꓥ꓿ ꓟꓸ ꓒ ꓬꓰ-ꓢꓴ ꓤ ꓠꓱ ꓠꓬ ꓟꓸ ꓒ ꓬꓰ-ꓢꓴ ꓟꓬꓽ ꓡ ꓫꓵꓽ ꓙꓳˍ ꓥ꓿ ꓮꓽ ꓙꓵ ꓢꓴ ꓠꓬ ꓖꓳ ꓡꓱ ꓟꓽ ꓥ ꓥ꓿ ꓥꓪ ꓟꓸ ꓒ ꓬꓰ ꓔꓯ ꓥꓪ ꓤ ꓠꓱ ꓟꓸ ꓒ ꓬꓰ ꓡ ꓢꓴ ꓟꓽ ꓙꓳ ꓢꓰꓽ ꓥ꓿ ꓥꓪ ꓤ ꓒꓴ ꓠꓬ ꓠꓲꓹ ꓒꓵꓽ ꓠꓲꓹ ꓡꓱ ꓔꓬ ꓥꓳ꓾ ꓢꓯꓼ ꓟꓲ ꓢꓯꓼ ꓕꓵꓼ ꓙ ꓔꓬ ꓥꓳ꓿ ꓞꓳ ꓡꓱ ꓜꓲꓼ ꓓꓴ ꓗꓪ ꓟꓲ ꓙꓰ ꓔꓬ ꓥꓳ꓿ ꓖꓳ ꓡꓱ ꓥꓪ ꓟꓲꓽ ꓕꓲ ꓐꓴ ꓟ ꓠꓬ ꓕꓱ ꓡꓱ ꓟꓽ ꓬꓰ ꓡ꓿ ꓮꓸ ꓠ ꓧꓶ ꓟꓽ ꓬꓰ ꓡ꓾ ꓮꓸ ꓠꓬꓲ ꓧꓶ ꓟꓽ ꓬꓰ ꓡ꓿ ꓖꓶ ꓮꓸ ꓛꓬ ꓕꓲ ꓪꓽ ꓟ ꓠꓬ ꓢꓳ ꓓꓳ ꓢꓲ ꓠꓬꓲ ꓥ ꓟꓽ ꓦ ꓪꓲ ꓕꓲ ꓡ ꓢꓳ ꓓꓳ ꓢꓲ ꓠꓬꓲ ꓮꓽ ꓠꓲꓹ ꓗꓪ ꓚꓬꓴ ꓠꓬ ꓟꓬꓱꓽ ꓬꓰ ꓔꓬ꓾ ꓟꓽ ꓦ ꓪꓲ ꓕꓲ ꓡ ꓗꓪ ꓔꓲ ꓬꓰ ꓔꓬ ꓠꓻ ꓫꓵꓽ ꓠꓻ ꓙꓰ ꓧꓪ ꓟꓬꓽ ꓟ ꓟꓬꓱꓽ ꓬꓰ ꓗꓴ ꓗꓪ ꓬꓰ ꓔꓬ ꓢꓲ ꓠꓬꓲ ꓤ ꓠꓱ ꓟꓸ ꓢꓴ ꓶꓻ ꓬꓰ ꓔꓬ ꓪꓽ ꓘꓴ ꓦꓲ ꓗꓪ ꓤ ꓠꓱ ꓤ ꓔꓯ ꓟꓸ ꓢꓴ꓾ ꓢꓯꓼ ꓢꓲ ꓗꓴ ꓟꓸ ꓢꓴ꓾ ꓬꓲ ꓠꓲꓹ ꓟ ꓟ ꓠꓬ ꓕꓱ ꓡꓱ ꓠꓲꓹ ꓡꓱ ꓔꓬ ꓖꓳ ꓡꓱ ꓟꓲ ꓕꓳ ꓶ ꓢꓳꓸ ꓟ ꓶꓻ ꓢꓳꓸ ꓟ ꓖꓳ ꓟ ꓕꓲ ꓝꓸ ꓢꓴ ꓢꓲꓽ ꓓꓴ ꓥ ꓕꓲ ꓐꓯ ꓫꓵꓽ ꓠꓬ ꓮ ꓡꓲ ꓟꓲ ꓦ ꓗꓪ ꓕꓱ ꓡꓱ ꓠꓲꓹ ꓠꓴ ꓖꓶ ꓕꓲ ꓗꓳꓸ ꓕꓲ ꓓꓱ ꓪꓴ-ꓢ ꓟꓬꓱꓽ ꓗꓪ ꓔꓲ ꓖꓶˍ ꓟ ꓡ ꓞꓳ ꓠꓬ ꓟꓽ ꓓꓳ ꓡ ꓓꓳ ꓡ ꓠꓹ ꓟ ꓕꓱ ꓡꓱ ꓪꓽ ꓘꓴ ꓔꓬ ꓥꓳ ꓥ꓿ ꓧꓪꓽ ꓒꓴ ꓔꓯ ꓔꓱꓹ ꓠꓬꓲ ꓕꓯ ꓕꓲ ꓗ ꓕꓲ ꓣꓳ ꓟ ꓠꓬ ꓡꓲ ꓜꓶ ꓥꓪꓽ ꓜꓶ ꓪ ꓛꓲ ꓮ ꓑ ꓮ ꓒꓲꓽ ꓪ ꓙꓳ ꓔ ꓑꓳ ꓪꓴ-ꓢ ꓟꓬꓱꓽ ꓡꓰ ꓬꓰ ꓩꓴ ꓡ ꓫꓵꓽ ꓗ ꓟꓬ ꓙꓳ ꓐꓴ꓿ ꓬꓲ ꓒ ꓬꓲ ꓟ ꓫꓵꓽ ꓬꓰ ꓠꓬ ꓬꓲ ꓤ ꓠꓱ ꓗꓷ ꓖꓳ ꓡꓱ ꓛꓳ ꓩꓴ ꓡ ꓫꓵꓽ꓿ ꓶꓻ ꓡꓯꓼ ꓬꓰ ꓢꓴ ꓐꓯ ꓠꓬ ꓶꓻ ꓡꓯꓼ ꓬꓰ ꓙꓰ꓿ ꓠꓯ ꓞꓲꓼ ꓢꓲ ꓒꓽ ꓬꓰ ꓢꓴ ꓐꓯ ꓠꓯ ꓞꓲꓼ ꓢꓲ ꓒꓽ ꓬꓰ ꓙꓰ꓿ ꓟꓸ ꓒ ꓬꓰ ꓢꓴ ꓐꓯ ꓟꓸ ꓒ ꓬꓰ ꓙꓰ꓿ ꓬꓲ ꓤ ꓬꓲ ꓠꓱ ꓬꓲ ꓢꓲꓽ ꓤ ꓡꓯꓸ ꓤ ꓗꓷ ꓕꓱ ꓚ ꓙꓰ ꓫꓵꓽ ꓗꓷ ꓕꓱ ꓙꓳ ꓫꓵꓽ꓿ ꓮ ꓟꓲ ꓥꓪ ꓕꓲ ꓒꓳꓹ ꓗꓪ ꓐꓯ ꓡꓯ ꓥꓪ ꓕꓲ ꓦꓬꓼ ꓥꓪ ꓐꓽ ꓟ ꓗꓷ ꓪꓴ-ꓢ ꓟꓬꓱꓽ ꓬꓰ ꓢꓴ ꓟꓽ ꓥ꓿ ꓮꓽ ꓒꓵꓽ ꓮ ꓑ ꓧꓪ ꓠꓲꓽ ꓦ ꓡꓱ ꓢꓴ꓿ ꓮ ꓕꓯ ꓥꓪ ꓤ ꓥꓪ ꓠꓱ ꓐꓯ ꓟꓲ ꓪꓴ-ꓢ ꓟꓬꓱꓽ ꓬꓰ ꓢꓴ ꓒꓬꓱꓼ ꓡ ꓠꓹ ꓟ ꓠꓬ ꓮ ꓕꓯ ꓟꓲ ꓪꓽ ꓘꓴ ꓔꓬ꓿ ꓣꓳ ꓡꓰ ꓟꓽ ꓓ ꓟꓽ ꓢ ꓬꓲ ꓝꓲˍ ꓟ ꓠꓬ ꓬꓰ ꓟꓽ ꓠ꓿ ꓟꓽ ꓠꓲꓹ ꓡꓱˍ ꓟ ꓔꓯ ꓬꓰ ꓝꓲ ꓕꓯ ꓮꓸ ꓫꓵˍ ꓟꓲ ꓟꓽ ꓒꓬꓱꓼ ꓡ꓿ ꓓꓽ ꓠꓲꓹ ꓡꓱꓽ ꓟ ꓔꓯ ꓛꓳ ꓢꓲ ꓠꓬꓲ ꓪꓴ-ꓢ ꓟꓲꓽ ꓠꓲꓹ ꓡꓱ ꓡ ꓠꓹ ꓟ ꓣꓳ ꓪꓽ ꓗꓴ ꓢꓲ ꓬꓲ ꓠꓲꓹ ꓡꓱ ꓡ ꓐꓷ ꓠꓬ ꓪꓴ-ꓢ ꓟꓬꓱꓽ ꓬꓰ ꓡ ꓥꓳ꓿ ꓮ ꓟꓶ ꓥꓪ ꓜꓽ ꓮ ꓒꓴ ꓠꓬ ꓜꓽ ꓛꓲ ꓜꓽ ꓥ ꓜꓽ ꓛꓲ ꓔꓯ ꓦꓱ ꓢꓴ ꓜꓴ ꓗꓪ ꓧꓪ ꓒꓴ ꓟꓵꓽ ꓗꓪ ꓟ ꓬꓲ ꓜꓴ ꓜꓴ ꓖꓳ ꓟ ꓗꓪ ꓟꓬꓱꓽ ꓬꓰ ꓔꓬ ꓢꓯꓼ ꓕꓵꓼ ꓙ ꓔꓬ꓿ ꓬꓲ ꓠꓬ ꓶꓻ ꓡꓯꓼ ꓢꓪ ꓒꓴ ꓢꓪ ꓟ ꓔꓯ ꓢꓲ ꓢꓳ ꓔ ꓟ ꓑꓶꓸ ꓓꓴ ꓜꓴ ꓖꓳ ꓟꓬ ꓟ ꓮꓽ ꓟꓬꓸ ꓗꓴꓷꓼ ꓗꓪ ꓬꓲ ꓪꓽ ꓬꓰ ꓙ ꓔꓬ ꓟ ꓜꓴ ꓖꓳ ꓟ ꓚꓰꓼ ꓗꓪ ꓟ ꓒꓴ ꓖꓳ ꓟ ꓔꓯ ꓢꓪꓽ ꓙ ꓢꓴ ꓬꓲ ꓕꓳ ꓶ ꓐꓳ ꓙ ꓢꓴ ꓖꓳ ꓡꓱ ꓫꓵꓽ ꓟꓲꓽ ꓠꓬ ꓬꓰ ꓔꓬ꓿ ꓮ ꓕꓯ ꓕꓲ ꓘꓳꓼ ꓕꓲ ꓧꓪꓹ ꓕꓲ ꓘꓳꓼ ꓕꓲ ꓧꓪꓹ ꓤ ꓠꓱ ꓜꓲꓼ ꓓꓴ ꓞꓳ ꓡꓯꓸ ꓐꓴ ꓜꓲꓼ ꓓꓴ ꓥ ꓙꓳˍ ꓕꓯ ꓦ ꓡꓱ ꓢꓴ ꓤ ꓠꓱ ꓐꓴ ꓧꓪ ꓒꓴ ꓟꓵˍ ꓠꓬ ꓡꓲ ꓛꓲ ꓟꓵꓽ ꓗꓪ ꓧꓪꓹ ꓠꓽ ꓬꓲ ꓠꓽ ꓖꓳ ꓡꓱ ꓙꓬ ꓫꓵꓽ ꓕꓲ ꓫꓵꓽ ꓬꓰˍ ꓥ ꓥ ꓣꓳ ꓕꓯ ꓟꓵˍ ꓠꓬ ꓟꓽ ꓟꓳ ꓢꓳ꓿ ꓡꓲ ꓛꓲ ꓟꓵꓽ ꓗꓪ ꓦ ꓡꓱ ꓢꓴ ꓐꓴ ꓬꓲ ꓜꓴ ꓤ ꓠꓱ ꓐꓴ ꓞꓳ ꓡꓯꓸ ꓐꓴ ꓬꓲ ꓙꓱ ꓬꓲ ꓙꓱ ꓔꓯ ꓢꓪꓸ ꓢꓲ ꓠꓬꓲ ꓡꓲ ꓛꓲ ꓟꓵꓽ ꓗꓪ ꓧꓶꓹ ꓠꓽ ꓖꓳ ꓡꓱ ꓔꓬ ꓬꓰ ꓫꓵꓽ ꓖꓪ ꓫꓬꓹ ꓤ ꓖꓪ ꓔꓬ ꓟꓸ ꓟꓲ ꓖꓶ ꓢꓪꓸ ꓥꓳ꓿ ꓬꓲ ꓙꓲ ꓬꓲ ꓙꓲ ꓔꓯ ꓢꓪꓸ ꓖꓳ ꓡꓯ ꓟꓲ ꓬꓲ ꓦꓲ ꓗꓪ ꓔꓬ ꓢꓴ ꓢꓳ ꓔꓬ ꓫꓵꓽ ꓟꓽ ꓥ ꓫꓵꓽ ꓙ ꓖꓴ ꓫꓱꓽ ꓮꓽ ꓚꓵ ꓢꓴ ꓔꓲ ꓡꓰ ꓫꓱꓽ ꓠ ꓢ ꓝꓲ ꓧꓶ ꓫꓱꓽ ꓙꓬ ꓕꓲ ꓙꓵꓹ ꓫꓱꓽ ꓙꓬ ꓖꓪ ꓫꓱꓽ ꓚꓵ ꓠꓬ ꓖꓪ ꓪꓴꓽ ꓧꓶ ꓠꓽ ꓔꓶꓸ ꓫꓬꓹ ꓔ ꓫꓵꓽ ꓠꓬꓲ ꓠꓸ ꓖꓴ ꓢꓲꓹ ꓓꓱꓽ ꓓꓽ ꓔꓲ ꓗꓴ ꓔ ꓫꓵꓽ ꓟꓸ ꓟꓲ ꓚ ꓕꓲ ꓧꓶ ꓫꓬꓹ ꓗꓷ ꓔ ꓫꓵꓽ ꓮ ꓕꓯ ꓖꓪ ꓔꓬ ꓢꓴ ꓤ ꓠꓱ ꓐꓴ ꓠꓬ ꓖꓪ ꓬꓲ ꓝꓮꓲ ꓠꓬꓲ ꓠꓸ ꓔꓬ ꓠꓬ ꓟꓸ ꓟꓲ ꓟꓸ ꓢꓴ ꓠꓬ ꓖꓪ ꓟꓸ ꓟꓲ ꓕꓲ ꓙꓵꓹ ꓟꓸ ꓖꓶ ꓥꓪ ꓤ ꓠꓬ ꓖꓳ ꓡꓱ ꓫꓵꓽ ꓗꓷ ꓗꓪ ꓶ ꓔ ꓠꓬꓲ ꓖꓳ ꓡꓱ ꓕꓲ ꓙꓵꓹ ꓖꓳ ꓡꓱ ꓐꓯ ꓠꓬ ꓕꓲ ꓧꓪꓹ ꓙꓰ ꓥꓪ ꓠꓬꓲ ꓡꓱꓸꓼ ꓖꓳ ꓡꓱ ꓬꓰ ꓫꓵꓽ ꓡꓲ ꓛꓲ ꓟꓵꓽ ꓗꓪ ꓡꓰ ꓢꓲ ꓠꓯꓸ ꓟꓵꓽ ꓗꓪ ꓡꓰ ꓖꓳ ꓡꓱ ꓬꓰ ꓢꓲ ꓠꓬꓲ ꓤ ꓠꓱ ꓤ ꓖꓳ ꓡꓱ ꓫꓵꓽ ꓗꓪ ꓥꓪ ꓛꓳ ꓧꓪꓹ ꓫꓵꓽ ꓦꓲ ꓧꓪꓹ ꓙꓰ ꓗꓷ ꓢꓴ ꓡ ꓞꓳ ꓠꓬ ꓞꓲ ꓔ ꓢꓴ ꓖꓳ ꓡꓱ ꓔꓯ ꓦꓬꓲ ꓢꓲ ꓗꓳ ꓟ ꓖꓳ ꓡꓱ ꓔꓯ ꓪꓴ-ꓢ ꓟꓸ ꓟꓲ ꓢꓳ ꓙꓰ ꓢꓴ ꓟꓬꓹ ꓙꓳ꓿ ꓪꓴ-ꓢ ꓟꓸ ꓟꓲ ꓢꓳ ꓙꓰ ꓢꓴ ꓟꓬꓹ ꓙꓳ ꓢꓲ ꓠꓬꓲ ꓘꓴ ꓜꓲ ꓞꓳ ꓗꓪ ꓪꓴ-ꓢ ꓟꓲꓽ ꓬꓰ ꓢꓴ ꓐꓶꓽ ꓟꓵꓽ ꓗꓪ ꓪꓴ-ꓢ ꓟꓲꓽ ꓬꓰ ꓢꓴ ꓟꓲ ꓮꓽ ꓟꓬꓹ ꓞꓳ ꓡꓯꓸ ꓐꓴ ꓖꓳ ꓡꓱ ꓓꓳ ꓡ ꓬꓲ꓿ ꓪꓴ-ꓢ ꓟꓲꓽ ꓗꓪ ꓠꓲꓹ ꓡꓱ ꓢꓴ ꓖꓳ ꓡꓱ ꓓꓳ ꓡ ꓬꓲ꓿ ꓣꓳ ꓟꓵꓽ ꓗꓪ ꓠꓬ ꓖꓳ ꓡꓱ ꓬꓰ ꓔꓬ ꓫꓵꓽ ꓟꓽ ꓟꓳꓻ ꓥ꓿ ꓖꓳ ꓡꓱ ꓬꓰˍ ꓟ ꓠꓬ ꓞꓳ ꓡꓯꓸ ꓐꓴ ꓔꓯ ꓫꓬꓹ ꓦꓱꓽˍ ꓟ ꓥ ꓬꓲ꓿ ꓮ ꓕꓽ ꓖꓳ ꓟ ꓡꓰ ꓐꓰ ꓣꓳ ꓘꓴ ꓜꓲ ꓞꓳ ꓗꓪˍ ꓟꓲ ꓫꓬꓹ ꓦꓱꓽˍ ꓟ ꓟꓬꓱꓽ ꓗꓪ ꓣꓳˍ ꓟꓲ ꓢꓯꓼ ꓕꓵꓼ ꓠ ꓗꓹ ꓥ꓿ ꓘꓴ ꓜꓲ ꓞꓳ ꓗꓪ ꓧꓳꓽ ꓢꓴ ꓟꓳꓻ ꓢꓴ ꓐꓴ ꓠꓬ ꓢꓲ ꓤ ꓕꓲ ꓣꓳ ꓡꓰ ꓕꓱ ꓔꓯˍ ꓟꓲ ꓦ ꓗꓪ ꓪꓴꓽ ꓡ ꓠꓹ ꓟ ꓫꓬꓹ ꓦꓱ꓾ ꓞꓳ ꓡꓯꓸ ꓐꓴ ꓔꓯˍ ꓟꓲ ꓦ ꓗꓪ ꓪꓴꓽ ꓡ ꓠꓹ ꓟ ꓫꓬꓹ ꓦꓱ ꓠ ꓗꓹ ꓥ꓿ ꓮ ꓠꓬ ꓪꓴ-ꓢ ꓘꓴ ꓜꓲ ꓞꓳ ꓔꓯ ꓟ ꓔꓯ ꓥ ꓝꓮꓲ ꓕꓲ ꓘꓶꓽ ꓗꓪ ꓠꓬ ꓕꓲ ꓦꓲ ꓡ ꓞꓳ ꓔꓯ ꓔꓯꓺ ꓔ ꓥ ꓥ꓿ ꓕꓲ ꓦꓲ ꓡ ꓞꓳ ꓥ ꓟ ꓘꓴ ꓜꓲ ꓞꓳ ꓠꓬ ꓕꓲ ꓦꓲ ꓡ ꓞꓳ ꓥ ꓟ ꓮꓸ ꓫꓵ ꓞꓳ ꓫꓵ ꓐꓯ ꓓꓴ ꓟꓽ ꓙꓳ꓿ ꓥꓪ ꓒ ꓐꓬ ꓒ ꓚ ꓚ ꓒ ꓥ ꓮꓸ ꓫꓵ ꓐꓯ ꓓꓴ ꓟꓽ ꓙꓳ꓿ ꓦꓯꓹ ꓒ ꓮꓸ ꓫꓵ ꓐꓯ ꓓꓴ ꓟꓽ ꓙꓳ꓿ ꓕꓲ ꓦꓲ ꓢꓴ ꓕꓱ ꓡꓱ ꓐꓯ ꓫꓵ ꓥ꓿ ꓪꓴ-ꓢ ꓠꓯꓸꓼ ꓗꓪ ꓠꓬ ꓕꓲ ꓦꓲ ꓢꓴ ꓞꓳ ꓫꓵꓽ ꓟꓲ ꓐꓱ ꓓꓴ ꓟꓽ ꓙꓳ꓿ ꓬꓲ ꓚꓳꓽ ꓟꓲ ꓐꓱ ꓓꓴ ꓟꓽ ꓙꓳ꓿ ꓙꓲ-ꓢꓴ ꓠꓯꓸꓼ ꓗꓪ ꓟ ꓡ ꓞꓳ ꓮꓽ ꓙꓵ ꓠꓬ ꓕꓲ ꓦꓲ ꓡ ꓞꓳ ꓕꓱ ꓡꓱ ꓐꓯ ꓔ ꓥ꓿ ꓬꓲ-ꓩꓴ-ꓢꓳ 2 ꓕꓱ 19 ꓮꓽ ꓢꓳꓸ ꓔꓯ ꓟꓲ ꓵ ꓗꓷ ꓥ꓿ ꓖꓳ ꓡꓱ ꓟꓲ ꓝꓮꓲ ꓕꓲ ꓧꓪꓹ ꓵ ꓥꓳ ꓥ꓿ ꓬꓲ-ꓩꓴ-ꓢꓳ 2 ꓕꓱ 19 ꓝꓲ ꓖꓳ ꓡꓱ ꓠꓬꓲ ꓕꓱ ꓡꓱ ꓖꓳ ꓑꓳꓸ ꓠꓴ ꓪꓽ ꓠꓬ ꓐꓶꓽ ꓒ ꓐꓰ ꓞꓳ ꓬꓯꓼ ꓟꓽ ꓥ ꓪ꓿ ꓠꓴ ꓪꓽ ꓠꓽ ꓕꓲ ꓡꓲꓹ ꓐꓰ ꓪꓴ-ꓢ ꓬꓲ ꓑ ꓫꓬꓼ ꓥ ꓢꓲ ꓪꓴ-ꓢ ꓕꓲ ꓦꓲ ꓢꓴ ꓥ ꓡꓳ꓿ ꓐꓶꓽ ꓒ ꓟꓽ ꓥ ꓪ ꓣꓳ꓿ ꓖꓳ ꓡꓱ ꓠꓬꓲ ꓙꓲ-ꓢꓴ ꓠꓯꓸꓼ ꓗꓪ ꓟ ꓡ ꓞꓳ ꓟꓽ ꓥ ꓢꓴ꓾ ꓙꓲ-ꓢꓴ ꓡꓰ ꓙꓲˍ ꓟ ꓠꓯꓸꓼ ꓗꓪ ꓟꓽ ꓔꓬ ꓢꓴ꓾ ꓙꓲ-ꓢꓴ ꓗꓳ ꓓꓱꓽ ꓗꓪ ꓟ ꓡꓯꓼ ꓗꓸ ꓟꓽ ꓥ ꓢꓴ ꓠꓬ ꓐꓶꓽ ꓒ ꓥ꓿ ꓞꓳ ꓬꓯꓼ ꓐꓶꓽ ꓒ꓿ ꓖꓳ ꓡꓱ ꓟꓲ ꓠꓬꓲꓸ ꓠꓬꓲ ꓣꓳ ꓙꓲ-ꓢꓴ ꓠꓯꓸꓼ ꓗꓪ ꓟ ꓡ ꓞꓳ ꓒꓬꓱꓼ ꓡ ꓕꓯ꓾ ꓙꓲ-ꓢꓴ ꓗꓳ ꓓꓱꓽ ꓗꓪ ꓟ ꓡꓯꓼ ꓗꓸ ꓒꓬꓱꓼ ꓡ ꓕꓯ꓾ ꓙꓲ-ꓢꓴ ꓠꓯꓸꓼ ꓗꓪ ꓜꓯꓻ ꓜꓳꓽ ꓡꓰ ꓕꓯ꓾ ꓣꓳ ꓠꓬ ꓞꓳ ꓬꓯꓼ ꓟꓽ ꓥ꓾ ꓐꓶꓽ ꓒ ꓟꓽ ꓥ ꓣꓳ꓿ ꓪꓴ-ꓢ ꓬꓲ ꓑ ꓫꓬꓼ꓾ ꓪꓴ-ꓢ ꓬꓲ ꓕꓲ ꓦꓲ ꓢꓴ ꓒꓬꓱꓼ ꓡꓳ꓿ ꓕꓱ ꓡꓱ ꓐꓯ ꓫꓵꓽ ꓥꓳ ꓥ꓿ ꓝꓮꓲ ꓠꓬ ꓘꓴ ꓜꓲ ꓞꓳ ꓠꓯꓸꓼ ꓗꓪ ꓪꓴ-ꓢ ꓕꓲ ꓦꓲ ꓢꓴ ꓒꓬꓱꓼ ꓡ ꓠꓬ ꓟꓲ ꓠꓯ ꓕꓱ ꓟ ꓗꓪ ꓡ ꓞꓳ ꓕꓲ ꓣꓳ ꓐꓯ ꓥꓪ ꓔꓯ ꓥꓳ ꓐꓯ ꓕꓯ ꓥꓪ ꓠꓬ ꓥꓪ ꓒ ꓥ ꓕꓯ ꓥꓪ ꓒ ꓮ ꓒꓴ ꓦꓲ ꓗꓪ ꓡ ꓞꓳ ꓕꓲ ꓣꓳ ꓥꓪ ꓕꓲ ꓦꓲ ꓢꓴ ꓕꓲ ꓣꓳ ꓒꓬꓱꓼ ꓡ ꓠꓯꓹ ꓟ ꓦꓵꓻ ꓠ ꓔ ꓟꓽ ꓔ꓿ ꓦꓵꓻ ꓠ ꓔ ꓫꓵꓽ꓿ ꓦꓵꓻ ꓓꓵꓽ ꓡ ꓠ ꓗꓹ ꓫꓵꓽ꓿ ꓖꓳ ꓕꓯ ꓢꓲ ꓥꓪ ꓤ ꓠꓱ ꓚꓵ ꓗꓷ ꓡꓰ ꓫꓵꓽ꓿ ꓥꓪ ꓦꓲ ꓠꓯꓸꓼ ꓗꓪ ꓦꓵꓻ ꓡ ꓠ ꓗꓹ ꓫꓵꓽ꓿ ꓖꓳ ꓟ ꓡꓰ ꓐꓰ ꓪꓴ-ꓢ ꓕꓲ ꓦꓲ ꓢꓴ ꓒꓬꓱꓼ ꓡ ꓠꓹ ꓟ ꓠꓬ ꓪꓴ-ꓢ ꓕꓲ ꓦꓲ ꓠꓯꓸꓼ ꓗꓪ ꓦꓵꓻ ꓓꓵꓽ ꓠ ꓗꓹ ꓟꓽ ꓗꓹ꓿ ꓪꓴ-ꓢ ꓕꓲ ꓦꓲ ꓠꓯꓸꓼ ꓗꓪ ꓦꓵꓻ ꓓꓵꓽ ꓡꓰ ꓠ ꓗꓹ ꓥ ꓥ꓿ 1 ꓒꓰ-ꓕꓱ 2 ꓕꓱ 2 ꓝꓲ ꓪ ꓡꓳꓸ ꓠꓬꓲ ꓥ꓿ 1 ꓒꓰ-ꓕꓱ 2 ꓕꓱ 2 ꓝꓲ꓿ ꓞꓳ ꓫꓵꓻ ꓤ ꓡꓰ ꓐꓰ ꓟꓽ ꓙꓲ ꓟ ꓮꓽ ꓚꓵꓹ ꓟꓽ ꓦꓵꓹ ꓞꓹ ꓟ ꓦ ꓗꓪ ꓟ ꓮꓽ ꓚꓵꓹ ꓚꓵ ꓔꓯ ꓢꓲꓼ ꓢꓴ ꓬꓰ꓿ ꓕꓱ ꓡꓱ ꓬꓰ ꓠꓬ ꓠꓴ ꓪꓽ ꓠꓽ ꓢꓯꓼ ꓟꓬ ꓝꓸ ꓟꓶˍ ꓟ ꓣꓱꓽ ꓛꓰ ꓗꓪ ꓪꓴꓽ ꓡ ꓥꓳ꓿ ꓪꓴ-ꓢ ꓕꓲ ꓦꓲ ꓠꓯꓸꓼ ꓗꓪ ꓫꓬꓹ ꓦꓵˍ ꓟ ꓠꓬ ꓗꓳ ꓓꓱ ꓔꓬ ꓟ ꓗꓪ ꓐꓰ ꓥꓳ ꓥ꓿ ꓬꓰ-ꓢꓴ ꓔꓯ ꓙꓵꓻ ꓢꓲ ꓠꓬꓲ ꓣꓳ ꓝꓴꓲ ꓬꓲꓸ ꓢꓲ ꓠꓬꓲ ꓬꓰ-ꓢꓴ ꓙꓲ-ꓢꓴ ꓔꓯ ꓥꓪ ꓢꓲ ꓒꓽ ꓥꓳ ꓐꓰ ꓙꓲ ꓘꓳ ꓣꓴ ꓗꓷ ꓢꓲ ꓠꓬꓲ ꓫꓬꓹ ꓦꓵˍ ꓟ ꓗꓪ ꓐꓰ ꓥꓳ꓿ ꓗꓳ ꓓꓱ ꓔꓲꓹ ꓢꓲ ꓠꓬꓲ ꓦ ꓗꓪ ꓡ ꓞꓳ ꓬꓲ ꓫꓵꓼ ꓒꓬꓱꓼ ꓡ ꓟ ꓗꓪ ꓐꓰ ꓥꓳ꓿ ꓗꓳ ꓡꓱ ꓗꓳ ꓓꓱ ꓔꓬ ꓟ ꓠꓬ ꓞꓲꓽˍ ꓟ ꓡꓯꓹ ꓟ ꓕꓱ ꓡꓱ ꓐꓯˍ ꓥ ꓥ꓿ ꓔꓲ-ꓔꓳ ꓕꓳ ꓶ ꓗꓪ ꓡꓳꓸ ꓠꓬꓲ ꓥ ꓥꓳ꓿ 3 ꓕꓱ 5 ꓝꓲꓸ ꓗꓪ꓾ ꓔꓲ-ꓔꓳ 3 ꓕꓱ 5 ꓝꓲꓸ ꓗꓪ ꓕꓱ ꓡꓱ ꓐꓯˍ ꓥ꓿ ꓣꓳ ꓚꓲ ꓛꓬ ꓬꓰ ꓗꓷ ꓟ ꓙꓲ ꓫꓬ ꓟ ꓟꓬꓱꓽ ꓗꓪ ꓐꓰ ꓟꓽ ꓥ ꓥ꓿ ꓬꓲ ꓫꓱꓸ ꓤ ꓠꓲꓹ ꓔꓯ ꓛꓳ ꓢꓲ ꓞꓲꓽˍ ꓟ ꓡꓯꓹ ꓟ ꓐꓰ ꓢꓲꓽ ꓫꓬ ꓟ ꓦ ꓡꓰ ꓦꓵꓻˍ ꓟ ꓗꓪ ꓐꓰ ꓠꓴ ꓪꓽ ꓔꓯ ꓢꓯꓼ ꓟꓬ ꓝꓸ ꓖꓶ ꓡꓺꓳ꓿ ꓞꓲꓽˍ ꓟ ꓡꓯꓹ ꓟ ꓬꓲ ꓫꓱꓸ ꓤ ꓠꓲꓹ ꓗꓪ ꓐꓰ ꓞꓲꓽˍ ꓟ ꓡꓯꓹ ꓟ ꓣꓳ ꓚꓲ ꓛꓬ ꓗꓪ ꓐꓰ ꓟꓽ ꓥ ꓓꓴ꓿ ꓢꓲꓽ ꓫꓬ ꓟ ꓦ ꓗꓪ ꓐꓰ ꓣꓳ ꓔꓯ ꓫꓬꓹ ꓦꓵ ꓖꓶˍ ꓥ ꓓꓴ꓿ ꓞꓲꓽˍ ꓟ ꓡꓯꓹ ꓟ ꓗꓪ ꓐꓰ ꓣꓳ ꓔꓯ ꓪꓴ-ꓢ ꓕꓲ ꓦꓲ ꓢꓴ ꓒꓬꓱꓼ ꓡ ꓝꓲꓳ ꓕꓱ ꓡꓱ ꓐꓯˍ ꓫꓵꓽ ꓥꓳ꓿ ꓪꓴ-ꓢ ꓕꓲ ꓦꓲ ꓢꓴ ꓒꓬꓱꓼ ꓡ ꓕꓯ ꓮꓸ ꓫꓵ ꓜꓽ ꓠ ꓗꓹ꓾ ꓪꓴ-ꓢ ꓡꓰ ꓖꓶˍ ꓟ ꓜꓽ ꓓꓴ ꓜꓽ ꓠ ꓗꓹ ꓟ ꓗꓹ꓿ ꓦ ꓗꓪ ꓪꓴꓽ ꓡ ꓠꓹ ꓟ ꓪꓴ-ꓢ ꓐꓯ ꓘꓶ ꓜꓽ ꓠ ꓗꓹ ꓥ꓿ ꓪꓴ-ꓢ ꓐꓯ ꓘꓶ ꓜꓽ ꓓꓳ ꓠ ꓗꓹ ꓕꓱ ꓗꓪ ꓐꓯˍ ꓕꓯ ꓠꓬ 2 ꓕꓱ 2 ꓝꓲꓸ ꓗꓪ ꓥ꓿ ꓞꓳ ꓫꓵꓻ ꓤ ꓡꓰ ꓐꓰ ꓟꓽ ꓙꓲˍ ꓟ ꓟꓽ ꓦꓵꓻ ꓞꓹ ꓟ ꓦ ꓗꓪ ꓟ ꓮꓽ ꓚꓵ ꓚꓵ ꓔꓯ ꓢꓲꓼ ꓢꓴ ꓬꓰ꓿ ꓦ ꓗꓪ ꓟ ꓮꓽ ꓚꓵ ꓚꓵ ꓐꓯˍ ꓕꓯ ꓮꓸ ꓫꓵ ꓔꓯ ꓐꓯˍ꓾ ꓪꓴ-ꓢ ꓐꓯ ꓘꓶ ꓚꓵ ꓔꓯ ꓐꓯˍ ꓫꓵ꓿ ꓞꓳ ꓤ ꓡꓰ ꓓꓵꓽ ꓙ ꓓꓳ ꓡ ꓢꓲ ꓠꓬꓲ ꓟꓸ ꓖꓶ ꓟ ꓔꓯ ꓐꓯˍ ꓟ ꓟꓽ ꓥ ꓫꓵ꓿ ꓪꓴ-ꓢ ꓐꓯ ꓘꓶ ꓗꓪ ꓟꓸ ꓗꓷ ꓔ ꓟ ꓐꓯ ꓗꓷ ꓔ ꓟ ꓖꓳ ꓟ ꓔꓯ ꓦ ꓗꓪ ꓟ ꓮꓽ ꓚꓵ ꓚꓵ ꓕꓱ ꓡꓱ ꓐꓯˍ ꓫꓵ꓿ ꓖꓳ ꓡꓱ ꓠꓬꓲ ꓤ ꓠꓱ ꓕꓲ ꓣꓳ ꓦꓵꓻ ꓡ ꓕꓯ ꓬꓲ ꓟꓹ ꓟ ꓮꓽ ꓚꓵ ꓖꓶ ꓛꓲ ꓠ ꓗꓹ ꓥ꓿ ꓠꓬꓲꓸ ꓠꓬꓲ ꓟ ꓦꓬꓼ ꓠꓬꓲ ꓗꓪ ꓬꓲ ꓟꓹ ꓟ ꓮꓽ ꓚꓵ ꓟꓽ ꓖꓶ ꓛꓲ ꓢꓴ ꓡ ꓞꓳ ꓮꓽ ꓟꓬꓹ ꓙꓳ ꓥ ꓥ꓿ ꓟꓹ ꓟ ꓟꓲ ꓟꓬꓱꓽ ꓬꓰ ꓠ ꓗꓹ ꓪꓽ ꓟꓴ ꓠ ꓗꓹ ꓕꓯ ꓮꓽ ꓚꓵ ꓖꓶ ꓛꓲ ꓠꓬꓲ ꓟꓽ ꓟꓶ ꓥ꓿ ꓖꓳ ꓡꓱ ꓠꓬ ꓙꓲ ꓗꓪ ꓙꓰ ꓢꓲ ꓠꓬ ꓮꓽ ꓚꓵ ꓧꓶꓽ ꓪꓴ ꓔꓯ ꓡ ꓮꓽ ꓚꓵ ꓧꓶꓽ ꓖꓶ ꓓꓳ ꓕꓱ ꓡꓱ ꓬꓰ ꓢꓴ ꓟꓬꓽ ꓘꓶꓸ ꓙꓳˍ ꓥꓳ꓿ ꓖꓳ ꓡꓱ ꓟꓲ ꓤ ꓠꓱ ꓟ ꓕꓱ ꓟ ꓪꓴꓽ ꓡ ꓕꓯ ꓮꓽ ꓚꓵ ꓛꓲ ꓢꓲ ꓪꓴꓽ ꓡ ꓢꓴˍ ꓐꓰ ꓮꓽ ꓙꓵ ꓔꓲ ꓗꓪ ꓚꓬꓴ ꓮꓽ ꓚꓵ ꓧꓶꓽ ꓪꓴ ꓔꓯ ꓡ ꓢꓲ ꓖꓶ ꓛꓲ ꓢꓲ ꓪꓴꓽ ꓡ ꓢꓴ ꓟ ꓬꓲ ꓫꓱꓹ ꓟꓽ ꓫꓱꓸ ꓡꓯꓽ ꓘꓳ ꓟ ꓮꓽ ꓟꓬꓹ ꓡꓳꓸ ꓓꓳ ꓡ꓿ ꓬꓲ ꓟꓹ ꓟ ꓮꓽ ꓚꓵ ꓛꓲ ꓢꓲ ꓪꓴꓽ ꓡ ꓢꓴ ꓟ ꓐꓯ ꓠꓬ ꓤ ꓠꓱ ꓬꓲ ꓗꓳ ꓓꓱꓽ ꓗꓪ ꓐꓲ ꓜꓲ ꓣꓱꓽ ꓬꓰˍ ꓟ ꓪꓯ-ꓔ-ꓟꓲ ꓮꓽ ꓚꓵ ꓐꓲ ꓜꓲˍ ꓠꓴ꓿ ꓝꓮꓲ ꓠꓬ ꓪꓴꓽ ꓡ ꓕꓯ ꓟꓲ ꓬꓲ ꓟꓹ ꓟ ꓔꓯ ꓥꓳꓺ ꓟ ꓠꓲꓹ ꓟ ꓟꓬꓽ ꓠꓬꓲ ꓕꓱ ꓡꓱ ꓙꓳˍ ꓠꓴ꓿ ꓕꓱ ꓡꓱ ꓟꓬ ꓮꓸ ꓠꓬꓲ ꓮꓽ ꓚꓵ ꓛꓲ ꓪꓴꓽ ꓡ ꓢꓴ ꓖꓳ ꓕꓲ ꓧꓳꓽ ꓟ ꓥꓳ ꓐꓯ ꓠꓬ ꓖꓳ ꓓꓱꓽ ꓗꓪ ꓡ ꓞꓳ ꓕꓲ ꓣꓳ ꓠꓯꓸꓼ ꓗꓪ ꓣꓱꓽ ꓬꓰˍ ꓟ ꓟꓽ ꓐꓲ ꓜꓲꓼ ꓥ꓿ ꓬꓲ ꓟꓹ ꓟ ꓮꓽ ꓚꓵ ꓟꓬ ꓛꓲ ꓟꓽ ꓐꓲ ꓜꓲꓼ꓿ ꓮ ꓕꓯ ꓪꓴꓽ ꓡ ꓕꓯ ꓥ ꓟꓲ ꓬꓲ ꓟꓹ ꓟ ꓔꓯ ꓠꓲꓹ ꓟ ꓖꓳ ꓘꓶꓸ ꓟꓽ ꓥꓳ꓿ ꓬꓲ ꓠꓲꓹ ꓟ ꓖꓳ ꓡꓱ ꓗꓷ ꓗꓴˍ ꓠꓴ꓿ ꓮꓸ ꓠꓬꓲ ꓮꓽ ꓚꓵ ꓛꓲ ꓗꓷ ꓟ ꓑꓶꓸ ꓓꓴ꓾ ꓮꓸ ꓠꓬꓲ ꓮꓽ ꓚꓵ ꓛꓲ ꓪꓴꓽ ꓡ ꓟ ꓑꓶꓸ ꓓꓴ꓿ ꓖꓳ ꓡꓱ ꓕꓯ ꓣꓳ ꓥ ꓟꓲ ꓪꓴ-ꓢ ꓤ ꓠꓱ ꓕꓲ ꓣꓳ ꓒꓬꓱꓼ ꓡ ꓢꓲ ꓦ ꓗꓪ ꓞꓳ ꓫꓵꓽ ꓤ ꓒꓬꓱꓼ ꓡ ꓕꓯ ꓞꓳ ꓫꓵꓽ ꓤ ꓕꓯ ꓡꓰ ꓪꓴ-ꓢ ꓐꓯ ꓘꓶ ꓕꓱ ꓟ ꓗꓪ ꓐꓰ ꓦꓵꓻ ꓪꓴꓽ ꓡ ꓝꓲ ꓕꓲ ꓐꓯ ꓫꓵ꓿ ꓖꓳ ꓕꓯ ꓢꓲ ꓪꓴ-ꓢ ꓬꓲ ꓫꓱꓹ ꓙꓳ ꓫꓵ꓿ ꓪꓴ-ꓢ ꓔꓯ ꓠꓲꓹ ꓠꓵ ꓟ ꓠꓲꓹ ꓟ ꓙꓳ ꓫꓵ꓿ ꓪꓴ-ꓢ ꓔꓯ ꓠꓲꓹ ꓥꓳ ꓟ ꓠꓲꓹ ꓟ ꓙꓳ ꓫꓵ꓿ ꓮ ꓕꓯ ꓪꓴ-ꓢ ꓐꓯ ꓘꓶ ꓗꓪ ꓠꓬ ꓟꓽ ꓟꓸ ꓪꓴꓽ ꓡ ꓠꓱꓸ ꓐꓯ ꓬꓲ ꓫꓵꓽ ꓬꓲ ꓙꓲꓽ ꓡ ꓞꓳ ꓓꓵꓽ ꓙ ꓚꓱꓹ ꓬꓲ ꓫꓵꓽ ꓬꓲ ꓙꓲꓽ ꓗꓪ ꓚꓬꓴ ꓟꓸ ꓪꓴꓽ ꓡ ꓕꓯ ꓪꓴ-ꓢ ꓔꓯ ꓥꓳ ꓟ ꓠꓲꓹ ꓟ ꓟꓽ ꓙꓳ꓿ ꓪꓴ-ꓢ ꓐꓯ ꓘꓶ ꓔꓯ ꓟꓶ ꓢꓲ ꓟ ꓠꓲꓹ ꓟ ꓟꓽ ꓙꓳ꓿ ꓦ ꓡꓱ ꓢꓴ ꓥ ꓢꓲ ꓠꓬꓲ ꓟꓲ ꓟꓯꓻ ꓔ ꓟ ꓡꓰ ꓗꓷ ꓡꓰ ꓟ ꓮꓽ ꓟꓬꓹ ꓙꓳ ꓥ ꓥ꓿ ꓖꓳ ꓡꓱ ꓠꓬꓲ ꓖꓳ ꓡꓱ ꓟꓽ ꓗꓷ ꓡꓰ ꓠꓹ ꓟ ꓣꓳ ꓠꓬ ꓪꓴ-ꓢ ꓕꓲ ꓦꓲ ꓢꓴ ꓥꓳ ꓐꓯ ꓠꓬ ꓪꓴ-ꓢ ꓐꓯ ꓘꓶ ꓕꓲ ꓟ ꓔꓯ ꓜꓽ ꓐꓳ ꓡꓰ ꓝꓲ ꓠ ꓗꓹ꓿ ꓮ ꓕꓯ ꓪꓴ-ꓢ ꓐꓯ ꓘꓶ ꓕꓲ ꓟ ꓟꓲ ꓬꓲ ꓕꓲ ꓬꓲ ꓕꓲ ꓙꓳ ꓥ ꓥ꓿ ꓦꓲ ꓐꓬꓱ ꓕꓳ ꓶ 6 ꓕꓱ ꓗꓪ ꓐꓯ ꓟ ꓠꓬ ꓮ ꓕꓯ ꓟꓲ ꓬꓲ ꓚꓰ ꓕꓲ ꓟ ꓡꓰ ꓕꓽ ꓢꓳ ꓔꓬ ꓐꓯ ꓫꓵ꓿ ꓮ ꓡꓲ ꓐꓯ ꓢꓳ ꓓꓯ ꓙꓰ ꓡꓯ ꓕꓱ ꓡꓱ ꓐꓯ ꓥ꓿ ꓮ ꓠꓴ ꓙꓳ ꓠꓬ ꓵ ꓠꓬꓲ ꓡꓯ ꓥ ꓟꓽ ꓵ ꓡꓰ ꓐꓯ ꓧꓶ ꓟꓽ ꓥ ꓥ꓿ 6 ꓕꓱ ꓗꓪ 1 ꓝꓲꓸ ꓗꓪ ꓚꓳ 3 ꓝꓲꓸ ꓗꓪ ꓛꓲ ꓵ ꓥꓳ ꓥ ꓕꓱ ꓡꓱ ꓐꓯ ꓥ꓿ ꓖꓳ ꓡꓱ ꓠꓬꓲ ꓣꓳ ꓠꓬ ꓙꓲ-ꓢꓴ ꓟꓸ ꓟꓲ ꓬꓲ ꓪꓴꓸ ꓔꓴ ꓟ ꓔꓯ ꓙꓽ ꓙꓰ ꓢꓲ ꓪꓴꓽ ꓓꓰ ꓡꓰ ꓠꓹ ꓟ ꓣꓳ ꓢꓳ ꓓꓯ ꓙꓰ ꓡꓯ꓿ ꓙꓲ ꓖꓴ ꓟꓽ ꓙꓳ ꓟ ꓫꓵꓻ ꓟꓬꓱꓽ ꓗꓪ ꓐꓰ ꓓꓵꓽ ꓙ ꓒꓳꓹ ꓬꓲꓼ ꓡ ꓟ ꓪꓴ-ꓢ ꓔꓯ ꓙꓲˍ ꓟ ꓗꓳ ꓓꓱ ꓔꓲꓹ ꓟ ꓡꓯꓼ ꓒꓯꓹ ꓚꓰꓹ ꓟ ꓫꓵꓻ ꓢꓴ ꓢꓯꓸ ꓬꓲꓼ ꓡ ꓟ ꓐꓰ ꓕꓲ ꓞꓲꓼ ꓕꓲ ꓑ ꓐꓯ ꓟꓴ ꓘꓶꓽ ꓟ ꓟꓸ ꓟꓲ ꓬꓲ ꓚꓰ ꓔꓯ ꓝꓮꓲ ꓟꓽ ꓫꓬꓹ ꓜꓶꓻ ꓜꓶ ꓡꓯꓼ ꓫꓵ ꓟꓲ ꓙꓬ ꓢꓳ ꓓꓯ ꓙꓰ ꓡꓯ꓿ ꓪꓴ-ꓢ ꓓꓽ ꓔꓳꓹ ꓠꓬ ꓣꓳ ꓕꓱ ꓡꓱ ꓬꓰˍ ꓥꓳ꓿ ꓔꓯ ꓢꓳ ꓓꓯ ꓙꓰ ꓡꓯ ꓐꓯ ꓫꓵ ꓬꓲ ꓚꓰ ꓡꓰ ꓕꓽ ꓫꓬꓹ ꓜꓶꓻ ꓔꓬ꓿ ꓮ ꓕꓯ ꓟꓸ ꓖꓶ ꓕꓲ ꓟ ꓮ ꓕꓯ ꓟꓸ ꓖꓶ ꓕꓲ ꓟ ꓞꓳ ꓫꓵꓽ ꓤ ꓔꓯ ꓟꓸ ꓔꓬ ꓪ ꓡꓯ ꓡꓰ ꓕꓽ ꓬꓰ ꓐꓯ ꓫꓵ ꓢꓷꓸ ꓓꓯ ꓡ ꓝꓲ ꓦ ꓗꓪ ꓪꓴꓽ ꓡ ꓝꓲ ꓢꓳ ꓓꓯ ꓙꓰ ꓕꓱ ꓡꓱ ꓐꓯ ꓫꓵ ꓥ꓿ ꓣꓳ ꓕꓱ ꓡꓱ ꓟꓽ ꓬꓰˍ ꓟ ꓑꓶꓸ ꓓꓴ ꓟꓽ ꓢꓳ ꓓꓯ ꓙꓰ ꓔꓬ ꓟ ꓑꓶꓸ ꓓꓴ ꓦ ꓡꓱ ꓢꓴ ꓕꓱ ꓟ ꓢꓷꓸˍ ꓟ ꓗꓪ ꓪꓴꓽ ꓡ ꓙꓲꓽ ꓙꓳˍ ꓟꓲ ꓟꓽ ꓪꓴꓻ ꓡ꓿ ꓟꓸ ꓒ ꓬꓰ ꓙꓲꓽ ꓙꓳˍ ꓟꓲ ꓬꓰ ꓟꓽ ꓐ ꓡ꓿ ꓞꓳ ꓟꓳꓽ ꓪꓴꓽ ꓓꓰ ꓡ ꓢꓴ ꓬꓰ ꓙꓲꓽ ꓙꓳˍ ꓟꓲ ꓞꓳ ꓫꓵꓽ ꓤ ꓬꓰ ꓔꓬ ꓢꓰꓽ ꓕꓱ ꓡꓱ ꓐꓯ ꓫꓵ꓿ ꓦ ꓗꓪ ꓗꓳ ꓓꓱꓽ ꓗꓪˍ ꓟꓲ ꓜꓽ ꓓꓴ ꓜꓽ ꓠꓱ ꓜꓽ ꓕꓯ ꓠꓬ ꓚꓵꓹ ꓛꓲ ꓪꓴꓽ ꓡ ꓠꓬ ꓜꓽ ꓘꓹ ꓜꓽ ꓖꓳ ꓟ ꓡꓰ ꓐꓰ ꓦ ꓗꓪˍ ꓟꓲ ꓬꓲ ꓪꓴꓸ ꓜꓽ ꓞꓳ ꓫꓵꓽ ꓜꓽ ꓗꓹ ꓠꓬ ꓮꓽ ꓚꓵꓹ ꓫꓱ ꓫꓱˍ ꓟ ꓬꓲ ꓚꓰ ꓢꓳ ꓣꓳ ꓝꓮꓲ ꓪꓴꓽ ꓡ ꓐꓯ ꓠꓬ ꓢꓳ ꓓꓯ ꓙꓰ ꓕꓱ ꓡꓱ ꓐꓯ ꓫꓵ꓿ ꓦ ꓗꓪ ꓪꓴꓽ ꓡ ꓝꓲ ꓢꓷꓸˍ ꓟ ꓗꓪ ꓪꓴꓽ ꓡ ꓝꓲ꓿ ꓖꓳ ꓡꓱ ꓠꓬꓲ ꓬꓲ ꓪꓴꓸ ꓔꓴˍ ꓟ ꓔꓯ ꓙꓽ ꓙꓰ ꓢꓲ ꓪꓴꓽ ꓓꓰ ꓡꓰ ꓠꓹ ꓟ ꓢꓳ ꓓꓯ ꓙꓰ ꓡꓯ ꓕꓲ ꓝꓲꓸ ꓗꓪ ꓕꓱ ꓡꓱ ꓐꓯˍ ꓫꓵ꓿ ꓦ ꓡꓱ ꓢꓴ ꓐꓴ ꓠꓬ ꓢꓳ ꓓꓯ ꓙꓰ ꓠ ꓗꓹ ꓫꓵ꓾ ꓦ ꓗꓪ ꓪꓴꓽ ꓡ ꓠ ꓗꓹ ꓫꓵ꓾ ꓢꓷꓸ ꓓꓯ ꓡ ꓠ ꓗꓹ ꓫꓵ꓿ ꓮ ꓕꓯ ꓬꓲ ꓪꓴꓸ ꓕꓯ ꓠꓬ ꓮꓽ ꓚꓵ ꓚꓵ ꓢꓷꓸ ꓓꓯ ꓡꓯ ꓐꓯˍ ꓟ ꓟꓲ ꓮꓽ ꓚꓵ ꓚꓵ ꓫꓱ ꓫꓱˍ ꓟ ꓪꓴ-ꓢ ꓐꓯ ꓘꓶ ꓚꓵ ꓕꓱ ꓟ ꓔꓯ ꓢꓷꓸˍ ꓟ ꓗꓪ ꓪꓴꓽ ꓡꓯ ꓕꓱ ꓐꓯˍ ꓫꓵ꓿ ꓢꓷꓸ ꓓꓯ ꓡ ꓠ ꓗꓹ ꓫꓵ꓿ ꓪꓴ-ꓢ ꓐꓯ ꓘꓶ ꓠꓬ ꓟꓽ ꓢꓳ ꓠꓬ ꓟꓽ ꓢꓷꓸ ꓥ꓿ ꓟꓲ ꓠꓯ ꓢꓷꓸ ꓠꓲꓹ ꓕꓳ ꓶ ꓔꓯ ꓟꓽ ꓫꓱꓸˍ ꓫꓵ꓿ ꓟꓲ ꓠꓯ ꓢꓷꓸ ꓠꓲꓹ ꓕꓳ ꓶ ꓠꓬ ꓕꓲ ꓔ ꓢꓳ ꓗꓷ ꓠꓬ ꓕꓲ ꓔ ꓕꓳ ꓶ ꓟ ꓡꓳ ꓔ ꓢꓲ ꓠꓬꓲꓽ ꓔ ꓢꓳ ꓓꓯ ꓙꓰ꓿ ꓞꓲ ꓔ ꓢꓳ ꓛꓲ ꓠꓬ ꓗꓪ ꓕꓲ ꓔ ꓕꓳ ꓶ ꓟ ꓡꓽ ꓢꓲ ꓟꓽ ꓔꓱꓹ ꓠꓬꓲ ꓔꓬ ꓫꓵ꓿ ꓕꓲ ꓚ ꓕꓲ ꓚ ꓕꓲ ꓢꓳ ꓓꓯ ꓙꓰ꓿ ꓮꓽ ꓟꓳꓸ ꓟꓳ ꓢꓳ ꓛꓲ ꓠꓬ ꓟꓲꓽ ꓬꓰ ꓖꓴ ꓗꓪ ꓢꓳ ꓛꓲ ꓕꓯ ꓢꓳ ꓔ ꓟ ꓟꓬꓱꓽ ꓗꓪ ꓣꓱꓽ ꓙꓰ ꓕꓱ ꓡꓱ ꓬꓰ ꓫꓵ꓿ ꓖꓪ ꓡꓽ ꓢꓲ ꓕꓲ ꓧꓪ ꓟꓬꓱꓽ ꓬꓰ ꓙꓰ ꓕꓯ ꓟꓲ ꓚꓬꓴ ꓕꓲ ꓔ ꓠꓬꓲꓽ ꓔ ꓢꓳ ꓔ ꓟ ꓡꓽ ꓢꓲ ꓕꓲ ꓧꓪ ꓣꓱꓽ ꓠꓬꓲ ꓟꓽ ꓛꓵ ꓫꓵ꓿ ꓪꓴ-ꓢ ꓐꓯ ꓘꓶ ꓠꓬ ꓮ ꓕꓯ ꓟꓲ ꓡꓽ ꓢꓲ ꓔꓱꓹ ꓠꓬꓲ ꓠ ꓗꓹ ꓫꓵ꓿ ꓟꓸ ꓟꓲ ꓢꓳ ꓢꓲ ꓠꓬꓲ ꓢ ꓡꓰ ꓘꓳꓼ ꓢꓳ ꓢꓲ ꓠꓬꓲ ꓢꓳ ꓓꓳ ꓡꓰ ꓕꓯ ꓟꓸ ꓟꓲ ꓚ ꓓꓴ ꓟꓽ ꓙꓳ ꓫꓵ꓿ ꓮꓽ ꓟꓬꓹ ꓙꓳ ꓥ ꓥ꓿ ꓟꓸ ꓟꓲ ꓚꓱꓹ ꓗꓷ ꓫꓬꓹ ꓟꓽ ꓗꓳꓸ꓿ ꓮꓸ ꓫꓵ ꓑꓶꓸ ꓓꓴ ꓐꓯ ꓠꓬ ꓢ ꓘꓳꓼ ꓡꓲ ꓘꓳꓼ ꓢꓳ ꓗꓷ ꓕꓯ ꓢꓳ ꓓꓳ ꓡꓰ ꓢꓳ ꓧꓪ ꓡꓰ ꓐꓯ ꓕꓯ ꓢꓳ ꓔ ꓠꓬꓲ ꓕꓯ ꓠꓬ ꓡꓽ ꓢꓲ ꓟꓽ ꓔꓱꓹ ꓠꓬꓲ ꓗꓷ ꓗꓪ ꓶꓹ ꓗꓷ ꓡꓳ ꓗꓷ ꓔꓺꓳ꓿ ꓢꓷꓸ ꓡꓰ ꓓꓵꓽ ꓙꓽ ꓔ ꓫꓵ꓿ ꓪꓴꓸ ꓡꓰ ꓟꓲ ꓣꓱꓽ ꓠ ꓗꓷ ꓡꓰ ꓕꓯ ꓟꓲ ꓓꓰꓹ ꓖꓴ꓿ ꓪꓴ-ꓢ ꓐꓯ ꓘꓶ ꓠꓬ ꓢꓷꓸ ꓠꓲꓹ ꓔꓯ ꓟꓽ ꓫꓱ ꓟꓽ ꓕꓲ ꓟꓽ ꓥ꓿ ꓢꓯꓸ ꓞꓹ ꓟ ꓐꓯ ꓘꓶ ꓥ ꓟ ꓑꓶꓸ ꓓꓴ ꓡꓯꓼ ꓫꓵ ꓧꓪ ꓡꓯꓼ ꓫꓵ ꓟꓲ ꓡꓯꓼ ꓫꓵ ꓢꓳ ꓡꓯꓼ ꓫꓵ ꓣꓱꓽ ꓕꓱ ꓡꓱ ꓬꓰ ꓕꓯ ꓣꓳ ꓠꓯꓸꓼ ꓗꓪ ꓙꓳ ꓞꓹ ꓫꓵ꓿ ꓮ ꓡꓲ ꓟꓲ ꓣꓳ ꓢꓳ ꓗꓷ ꓔ ꓟ ꓔꓯ ꓮ ꓟꓶ ꓠꓬ ꓞꓳ ꓟꓽ ꓛꓳ ꓢꓷꓸ ꓡꓰꓳ꓿ ꓓꓵꓽ ꓙꓽ ꓢꓲ ꓡꓳ ꓗꓷ ꓔ ꓐꓷˍ ꓠꓬ ꓢꓷꓸ ꓔ ꓟ ꓟꓲ ꓟꓲ ꓡꓰˍ ꓫꓵ꓿ ꓣꓱꓽ ꓝꓲꓸ ꓛꓲ ꓡꓯ ꓣꓱꓽ ꓓꓴ ꓟꓽ ꓙꓳ ꓥ꓿ ꓖꓳ ꓡꓱ ꓠꓬꓲ ꓢꓳ ꓓꓯ ꓙꓰ ꓡꓯ ꓐꓯˍ ꓟ ꓕꓱ ꓟ ꓑꓶꓸ ꓓꓴ ꓥ ꓥ꓿ ꓪ ꓔꓯ ꓣꓳ ꓢꓳ ꓔ ꓟ ꓟꓲ ꓡꓯꓼ ꓫꓵ ꓡꓽ ꓢꓲ ꓔꓱꓹ ꓠꓬꓲ ꓕꓲ ꓟꓳꓼ ꓡꓱꓸꓼ ꓢꓳ ꓥ ꓟꓲ ꓢꓳ ꓖꓴ ꓡꓰ ꓟꓽ ꓓ ꓥ꓿ ꓪꓴ-ꓢ ꓐꓯ ꓘꓶ ꓠꓬ ꓮ ꓕꓯ ꓟꓲ ꓢꓳ ꓓꓴ ꓙꓳˍ ꓥ꓿ ꓬꓲ-ꓩꓴ-ꓢꓳ 4 ꓕꓱ 15 ꓗꓪ ꓡꓳꓸ ꓠꓬꓲ ꓥ꓿ 4 ꓕꓱ 15 ꓖꓳ ꓟ ꓡꓰ ꓟꓽ ꓞꓲ ꓣꓳ ꓠꓽ ꓠꓵꓻ ꓠꓲꓹ ꓡꓰ ꓔꓱꓹ ꓘꓶꓽ ꓫꓸ ꓕꓱ ꓢꓲ ꓮꓸ ꓫꓵ ꓗꓪˍ ꓟꓲ ꓣꓳ ꓪꓴꓸ ꓓꓵ ꓥ ꓟ ꓙꓲ-ꓢꓴ ꓠꓯꓸꓼ ꓗꓪ ꓪꓴꓽ ꓡ ꓟꓴ ꓡ ꓥꓳ꓿ ꓦ ꓡꓱ ꓢꓴ ꓐꓴ ꓪꓴꓽ ꓡ ꓠ ꓗꓹ ꓟꓽ ꓗꓹ꓿ ꓪꓴꓽ ꓡ ꓠ ꓗꓹ꓿ ꓔꓱꓹˍ ꓟ ꓠꓯꓸꓼ ꓗꓪ ꓙꓲ-ꓢꓴ ꓠꓯꓸꓼ ꓗꓪ ꓔꓱꓹ ꓘꓶꓽ ꓫꓸ ꓕꓱ ꓢꓲ ꓪꓴꓽ ꓡ ꓠ ꓗꓹ ꓡꓳ꓿ ꓖꓳ ꓡꓱ ꓠꓬꓲ ꓟꓽ ꓪꓴꓽ ꓡ ꓟ ꓦ ꓡꓱ ꓢꓴ ꓠꓬ ꓬꓲ ꓠꓻ ꓙꓳ ꓢꓴ ꓐꓯ ꓠ ꓗꓹ ꓥ ꓥ꓿ ꓞꓳ ꓤ ꓟꓽ ꓪꓴꓽ ꓡ ꓫꓵꓽ ꓙꓳˍ ꓥ ꓥ꓾ ꓪꓴꓽ ꓡ ꓟꓽ ꓗꓴꓸ ꓫꓵꓽ꓿ ꓮ ꓕꓯ ꓪꓴꓽ ꓡ ꓟꓽ ꓗꓴꓸ ꓟ ꓞꓳ ꓤ ꓥꓳ ꓐꓯ ꓠꓬꓲ ꓬꓲ ꓤ ꓖꓶ ꓙꓲ ꓙꓲ ꓟꓽ ꓜꓽ꓿ ꓬꓲ ꓗꓳ ꓓꓱꓽ ꓗꓪ ꓖꓶ ꓟꓽ ꓐꓲ ꓜꓲꓼ꓾ ꓠꓻ ꓓꓴ ꓖꓶ ꓙꓳ꓿ ꓬꓲ ꓗꓳ ꓓꓱꓽ ꓪꓴꓽ ꓡ ꓢꓲ ꓠꓬꓲ ꓓꓵꓽ ꓙ ꓚꓱꓹ ꓟꓽ ꓪꓴꓽ ꓡ ꓢꓴ ꓡꓰ ꓙꓳ꓿ 16 17 ꓘꓳꓼ ꓙꓳ ꓢꓲ ꓠꓬꓲ ꓠꓬꓲꓽ ꓢ ꓘꓳꓼ ꓟ ꓫꓱ ꓫꓱ ꓞꓳ ꓙꓳ ꓔꓬ ꓫꓵꓽ ꓡꓰ ꓙꓳ ꓞꓳ ꓤ꓿ ꓢꓷꓸ ꓟ ꓗꓪ ꓟꓽ ꓪꓴꓽ ꓡ ꓫꓵꓽ꓾ ꓟꓽ ꓐꓲ ꓜꓲꓼ ꓟ ꓑꓶꓸ ꓓꓴ ꓖꓳ ꓡꓱ ꓗꓷ ꓡꓰ ꓫꓵꓽ꓿ ꓮ ꓕꓯ ꓣꓳ ꓥ ꓟꓲ ꓦ ꓗꓪ ꓟꓽ ꓪꓴꓽ ꓡ ꓔꓬ꓾ ꓙꓲ-ꓢꓴ ꓠꓯꓸꓼ ꓗꓪ ꓟꓽ ꓪꓴꓽ ꓡ ꓔꓬ ꓐꓷ ꓠꓬ ꓦ ꓗꓪ ꓬꓲ ꓠꓻ ꓙꓳ ꓢꓴ ꓥ ꓫꓵꓽ꓿ ꓦ ꓗꓪ ꓬꓲ ꓠꓻ ꓙꓳ ꓐꓷ ꓠꓬ 10 ꓘꓳꓼ 20 ꓘꓳꓼ ꓦ ꓡꓱ ꓔꓬ ꓟꓲ ꓬꓲ ꓠꓻ ꓙꓳ ꓔꓬ ꓟ ꓑꓶꓸ ꓓꓴ ꓦ ꓗꓪ ꓟꓽ ꓪꓴꓽ ꓡ꓿ ꓖꓳ ꓡꓱ ꓠꓬꓲ ꓣꓳ ꓠꓬ ꓦ ꓗꓪ ꓪꓴꓽ ꓡ ꓠꓹ ꓟ ꓠꓬ ꓪꓴ-ꓢ ꓬꓲ ꓠꓲꓹ ꓡꓶꓽ ꓥ꓿ ꓟꓸ ꓟꓲꓽ ꓟꓲ ꓡꓯꓼ ꓫꓵ ꓢꓳ꓾ ꓦ ꓗꓪ ꓟꓲ ꓡꓯꓼ ꓫꓵ ꓪꓴꓽ ꓡ꓾ ꓟꓬꓱꓽ ꓟꓲ ꓡꓯꓼ ꓫꓵ ꓬꓰ꓿ ꓕꓱ ꓡꓱ ꓬꓰ ꓠꓹ ꓟ ꓪꓴ-ꓢ ꓠꓲꓹ ꓡꓶꓽ ꓥ꓿ ꓪꓴ-ꓢ ꓕꓲ ꓚꓰ ꓢꓴ ꓥ ꓕꓯ ꓠꓬ ꓪꓴ-ꓢ ꓐꓯ ꓘꓶ ꓚꓲ ꓕꓱ ꓟ ꓠꓯꓸꓼ ꓗꓪ ꓦꓲ ꓪꓴꓽ ꓡ ꓠ ꓗꓹ ꓥ꓿ 2 ꓘꓳ-ꓡꓲ-ꓕꓴ 3 ꓕꓱ 18 ꓗꓪ ꓡꓳꓸ ꓠꓬꓲ ꓥ꓿ 2 ꓘꓳ-ꓡꓲ-ꓕꓴ 3 ꓕꓱ 18 ꓝꓲ꓿ ꓖꓳ ꓡꓱ ꓢꓲ ꓣꓳ ꓠꓬ ꓒꓬꓱꓽ ꓟꓬ ꓟꓽ ꓑꓲꓸ ꓑꓲꓸ꓾ ꓒꓬꓱꓽ ꓠꓬꓲ ꓓꓴ ꓗꓪ ꓟꓳꓻˍ ꓟ ꓡꓰ ꓐꓰ ꓢꓲ ꓒꓽ ꓐꓬꓱꓼ ꓡꓱꓼ ꓡꓱˍ ꓟ ꓔꓯ ꓡꓳꓸ ꓔꓬ ꓠꓬꓲ꓾ ꓣꓳ ꓠꓬ ꓬꓲ ꓒꓬꓱꓽ ꓶꓻ ꓡꓰ ꓢꓲ ꓐꓬꓱꓼ ꓡꓱˍ ꓟ ꓕꓯꓽ ꓢꓲ ꓐꓬꓱꓼ ꓡꓱꓼ ꓡꓱ ꓑꓶꓸ ꓡꓰˍ ꓟ ꓕꓱ ꓟ ꓠꓬ ꓢꓲ ꓒꓽ ꓬꓲ ꓦ ꓗꓪ ꓐꓰ ꓥ ꓡꓳ꓿ ꓖꓳ ꓡꓱ ꓠꓬꓲ ꓣꓳ ꓠꓬ ꓦ ꓗꓪ ꓪꓴꓽ ꓡ ꓟ ꓡꓰ ꓟꓽ ꓞꓲ ꓮ ꓡꓲ ꓗꓷ ꓡꓰ ꓠ ꓗꓹ꓾ ꓑꓶꓸ ꓡꓰ ꓠ ꓗꓹ꓾ ꓢꓲ ꓒꓽ ꓬꓲ ꓒꓬꓱꓽ ꓑꓶꓸ ꓡꓰ ꓠ ꓗꓹ꓾ ꓫꓸ ꓕꓱˍ ꓟ ꓗꓪ ꓞꓳ ꓙꓳˍ ꓟ ꓗꓪ ꓑꓶꓸ ꓡꓰ ꓠ ꓗꓹ꓿ ꓣꓳ ꓕꓱ ꓡꓱ ꓡꓯꓼ ꓫꓵ ꓡꓯꓼ ꓫꓵ ꓑꓶꓸ ꓡꓰˍ ꓕꓯ ꓑꓶꓸ ꓡꓰˍ ꓟ ꓪꓴꓽ ꓓꓰ ꓡꓰˍ ꓟ ꓠꓬ ꓢꓲ ꓒꓽ ꓔꓯ ꓣꓳ ꓟꓳˍ ꓕꓲ ꓠꓬꓲ ꓥ ꓫꓵꓽ꓿ ꓢꓲ ꓒꓽ ꓔꓯ ꓣꓳ ꓟꓳꓻ ꓡꓰ ꓕꓲ ꓠꓬꓲ ꓠꓬ ꓣꓳ ꓠꓬ ꓢꓲ ꓒꓽ ꓬꓲ ꓒꓬꓱꓽ ꓶꓻ ꓡꓰ ꓟ ꓡꓰ ꓟꓽ ꓞꓲ ꓬꓲ ꓒꓬꓱꓽ ꓡꓰ ꓐꓰ ꓑꓶꓸ ꓡꓰˍ ꓫꓵꓽ꓿ ꓐꓬꓱꓼ ꓡꓱˍ ꓟ ꓗꓳ ꓓꓱꓽ ꓑꓶꓸ ꓡꓰˍ ꓫꓵꓽ꓿ ꓐꓬꓱꓼ ꓡꓱˍ ꓟ ꓒꓬꓱꓽ ꓑꓶꓸ ꓡꓰˍ ꓫꓵꓽ꓿ ꓠꓬꓲꓸ ꓠꓬꓲ ꓠꓬ ꓣꓳ ꓡꓯꓼ ꓫꓵ ꓑꓶꓸ ꓓꓯ ꓙꓰ ꓠ ꓗꓹ ꓫꓵꓽ꓿ ꓒꓬꓱꓽ ꓔꓯ ꓔꓽ ꓑꓲꓸ ꓔ ꓣꓳ ꓥ꓿ ꓒꓬꓱꓽ ꓠꓬꓲ ꓓꓴ ꓗꓪ ꓟꓳꓻˍ ꓟ ꓡꓰ ꓐꓰ ꓐꓬꓱꓼ ꓡꓱꓼ ꓡꓱ ꓟ ꓔꓯ ꓡꓳꓸ ꓔꓬ ꓠꓬꓲ ꓕꓯ ꓪꓴ-ꓢ ꓐꓯ ꓘꓶꓽ ꓗꓪ ꓡꓯꓼ ꓫꓵ ꓢꓳ ꓡꓯꓼ ꓫꓵ ꓪꓴꓽ ꓡ ꓕꓯ ꓒꓬꓱꓽ ꓠꓬꓲ ꓓꓴ ꓗꓪ ꓣꓳ ꓡꓳꓸ ꓔꓬ ꓟ ꓡꓰ ꓐꓰ ꓐꓬꓱꓼ ꓡꓱꓼ ꓡꓱ ꓟ ꓔꓯ ꓡꓳꓸ ꓔꓬ ꓠꓬꓲ ꓬꓲ ꓶꓻ ꓥꓪꓽ ꓡꓰ ꓟꓳꓻ ꓔꓬ ꓢꓲꓽ ꓥ ꓐꓱ ꓫꓵꓽ ꓥ꓿ ꓖꓳ ꓡꓱ ꓟꓲ ꓢꓲ ꓒꓽ ꓔꓯ ꓟꓳꓻ ꓡꓰ ꓕꓯ ꓣꓳ ꓠꓬ ꓬꓲ ꓒꓬꓱꓽ ꓶꓻ ꓡꓰ ꓢꓲ ꓐꓬꓱꓼ ꓡꓱꓼ ꓡꓱˍ ꓟ ꓕꓯꓽ ꓢꓲ ꓐꓬꓱꓼ ꓡꓱꓼ ꓡꓱ ꓑꓶꓸ ꓡꓰˍ ꓟ ꓕꓱ ꓟ ꓠꓬ ꓦ ꓗꓪ ꓥ ꓡꓳ꓿ ꓖꓳ ꓡꓱ ꓑꓶꓸ ꓡꓰ ꓠ ꓗꓹ ꓥ꓾ ꓪꓴꓽ ꓡ ꓠ ꓗꓹ ꓥ꓾ ꓑꓶꓸ ꓡꓰ ꓠ ꓗꓹ ꓥ꓿ 10 ꓘꓳꓼ ꓦ ꓡꓱ ꓔꓬ ꓟꓲ 20 ꓘꓳꓼ ꓦ ꓡꓱ ꓔꓬ ꓟꓲ ꓟꓽ ꓦ ꓡꓱ ꓢꓴ ꓬꓲ ꓫꓱꓹ ꓖꓳ ꓟ ꓟꓲ ꓠꓯ ꓡ ꓞꓳ ꓬꓲ ꓫꓱꓹ ꓖꓳ ꓟ ꓟꓽ ꓡꓳ ꓗꓷ ꓐ ꓠꓬ ꓟꓽ ꓑꓶꓸ ꓡꓰ ꓔꓬ ꓐꓯˍ ꓟ ꓬꓲ ꓢꓷꓸ ꓡꓰ ꓓꓴ ꓥ ꓥ꓿ ꓣꓳ ꓫꓸ ꓕꓱ ꓟ ꓗꓪ ꓟꓲ ꓑꓶꓸ ꓡꓰ ꓠ ꓗꓹ꓾ ꓣꓳ ꓞꓳ ꓙꓳ ꓟ ꓗꓪ ꓟꓲ ꓑꓶꓸ ꓡꓰ ꓠ ꓗꓹ꓿ ꓑꓶꓸ ꓡꓰ ꓔꓬ ꓟ ꓡ ꓞꓳ ꓠꓬꓲ ꓦ ꓗꓪ ꓪꓴꓽ ꓡ ꓔꓬ ꓟ ꓡ ꓞꓳ꓿ ꓪꓴ-ꓢ ꓠꓯꓸꓼ ꓗꓪ ꓬꓲ ꓫꓵꓼ ꓬꓲ ꓫꓵꓼ ꓑꓶꓸ ꓡꓰ ꓔꓬ ꓟ ꓪꓴ-ꓢ ꓚꓱꓹ ꓗꓪ ꓡꓯꓼ ꓫꓵ ꓫꓱꓽ ꓓꓯ ꓙꓰ ꓔꓬ ꓟ ꓡ ꓞꓳ ꓥꓳ꓿ ꓖꓳ ꓡꓱ ꓠꓬꓲ ꓠꓬꓲꓸ ꓠꓬꓲ ꓣꓳ ꓟꓲ ꓠꓯ ꓗꓪ ꓪꓰ ꓤ ꓟꓶ ꓔꓬ ꓟ ꓦꓬꓼ ꓠꓬꓲ꓾ ꓞꓳ ꓙꓳ ꓔꓬ ꓟ ꓦꓬꓼ ꓠꓬꓲ ꓕꓱ ꓟ ꓠꓬ ꓚꓲ ꓛꓬ ꓔꓯ ꓙꓲ-ꓢꓴ ꓬꓲ ꓒꓬꓱꓽ ꓡꓯꓼ ꓫꓵ ꓡꓯꓼ ꓫꓵ ꓑꓶꓸ ꓡꓰ ꓝꓲ ꓠꓹ ꓟ ꓢꓳ ꓓꓯ ꓙꓰ ꓓꓴ꓾ ꓬꓲ ꓫꓱꓹ ꓡꓶꓸ ꓓꓯ ꓙꓰ ꓓꓴ ꓐꓱ ꓶ ꓣꓱꓽ ꓔꓯ ꓢꓯꓸ ꓔꓬ ꓝꓲˍ ꓟ ꓥꓳ꓿ ꓘꓳ-ꓡꓲ-ꓔꓴ ꓘꓴ ꓜꓲ ꓞꓳ ꓗꓪ ꓘꓶꓻ ꓡꓶꓽ ꓟ ꓙꓳ ꓟꓽ ꓙꓳ꓿ ꓕꓲ ꓡꓱ 3 ꓕꓱ 1 ꓝꓲꓸ ꓗꓪ ꓐꓰ 3 ꓝꓲꓸ ꓗꓪ ꓵ ꓠꓬꓲ ꓡꓯ ꓥ꓿ ꓕꓲ ꓡꓱ 3 ꓕꓱ 1 ꓝꓲꓸ ꓗꓪ ꓐꓰ 3 ꓝꓲꓸ꓿ ꓬꓲꓼ ꓤ ꓠꓬꓲ ꓤ ꓐꓴ ꓧꓶꓸ ꓕꓯ ꓠꓴ ꓪꓽ ꓠꓬ ꓥꓪ ꓫꓸ ꓕꓱˍ ꓕꓯ ꓦ ꓗꓪ ꓟ ꓡ ꓞꓳ ꓔꓯˍ ꓡꓰ ꓐꓰ ꓫꓸ ꓕꓱ ꓟꓽ ꓠ꓿ ꓧꓪꓽ ꓗꓳ ꓓꓱꓽ ꓗꓪ ꓟ ꓐꓰ ꓙꓲ-ꓢꓴ ꓠꓯꓸꓼ ꓗꓪ ꓟ ꓞꓳ ꓫꓵꓽ ꓤ ꓔꓯˍ ꓡꓰ ꓐꓰ ꓫꓸ ꓕꓱ ꓗꓷꓳ꓿ ꓥꓪ ꓠꓬ ꓠꓴ ꓪꓽ ꓔꓯ ꓜꓻ ꓑꓰꓹ ꓟꓽ ꓖꓶ ꓜꓽ ꓜꓽ ꓮꓽ ꓚꓵꓹ ꓖꓶ ꓓꓳ ꓗꓷꓳ꓿ ꓮ ꓡꓲꓳ ꓐꓯ ꓠꓬ ꓖꓳ ꓕꓯ ꓠꓴ ꓪꓽ ꓠꓽ ꓜꓻ ꓑꓰꓹ ꓜꓽ ꓟꓽ ꓗꓴꓸ꓿ ꓚꓵ ꓚꓵ ꓐꓯ ꓠꓬ ꓮ ꓟꓶˍ ꓟꓲ ꓜꓽ ꓟꓽ ꓗꓴꓸ ꓢꓰꓽ꓿ ꓪꓴꓽ ꓡ ꓔꓬ ꓐꓷˍ ꓟꓽ ꓪꓴꓽ ꓡ ꓔꓬ ꓐꓷˍ꓾ ꓟꓽ ꓪꓴꓽ ꓡ ꓔꓬ꓾ ꓪꓴꓽ ꓡ ꓠ ꓗꓹ ꓟ ꓡꓰ ꓐꓰ ꓟꓽ ꓪꓴꓽ ꓡ ꓔꓬ ꓙꓳ꓿ ꓮꓽ ꓚꓵꓹ ꓛꓲ ꓔꓬ ꓢꓰꓽ ꓙꓳ꓿ ꓦ ꓡꓱˍ ꓟ ꓟꓬꓹ ꓘꓳꓼ ꓗꓷ ꓡꓰˍ ꓟꓲ ꓮꓽ ꓚꓵꓹ ꓛꓲ ꓢꓴˍ ꓡꓰ ꓐꓰ ꓗꓹ ꓙꓳ꓿ ꓘꓴ ꓜꓲ ꓞꓳ ꓠꓬ ꓪꓴꓽ ꓡ ꓠ ꓗꓹ꓾ ꓢꓲ ꓤ ꓕꓲ ꓣꓱꓸ ꓡꓰ ꓕꓲ ꓣꓳˍ ꓟꓲ ꓪꓴꓽ ꓡ ꓠ ꓗꓹ꓿ ꓖꓳ ꓟ ꓠꓬ ꓪꓴ-ꓢ ꓬꓲ ꓠꓲꓹ ꓡꓶꓽ ꓥ꓿ ꓪꓴꓽ ꓓꓰ ꓡ ꓠ ꓗꓹ꓾ ꓙꓲ-ꓢꓴ ꓬꓲ ꓒꓬꓱꓽ ꓑꓶꓸ ꓡꓰ ꓠ ꓗꓹ꓾ ꓙꓲ-ꓢꓴ ꓔꓯ ꓫꓱꓸ ꓡꓰ ꓠ ꓗꓹ꓿ ꓮ ꓕꓯ ꓘꓳ-ꓡꓲ-ꓕꓴ ꓗꓪ ꓡꓳꓸ ꓠꓬꓲ ꓕꓯ ꓘꓴ ꓜꓲ ꓞꓳ ꓔꓯ ꓟ ꓠꓯꓸꓼ ꓗꓪ ꓫꓵꓽ ꓪꓴꓽ ꓟꓬ ꓙꓳˍ ꓫꓵꓽ꓿ ꓬꓲ ꓐꓹ ꓐ ꓦꓲ ꓢꓲ ꓟ ꓬꓴ-ꓔ ꓢꓴ ꓡꓰ ꓙꓳˍ ꓙꓳ꓿ ꓬꓲ ꓐꓹ ꓐ ꓦꓲ ꓢꓲ ꓟ ꓐꓯ ꓕꓯ ꓬꓲ ꓟꓹ ꓟ ꓔꓯ ꓐꓯ ꓫꓵꓽ ꓟꓽ ꓥ ꓥ꓿ ꓖꓳ ꓟ ꓟꓽ ꓦ ꓡꓱ ꓕꓯ ꓬꓲ ꓢꓲ ꓟ ꓠꓬꓲꓽ ꓢ ꓪꓽ ꓕꓱ ꓡꓱ ꓙꓳˍ ꓕꓯ ꓬꓲ ꓠꓬ ꓕꓲ ꓕꓲ ꓪꓽ ꓟ ꓬꓲ ꓤ ꓐꓯ ꓛꓳ ꓡꓰ ꓥ꓿ ꓖꓳ ꓦꓲ ꓢꓲ ꓟ ꓟꓶꓽ ꓣꓳ ꓟ ꓟꓲ ꓕꓲ ꓟ ꓙꓳˍ ꓕꓯ ꓖꓳ ꓕꓲ ꓪꓽ ꓟ ꓬꓲ ꓐꓹ ꓐ ꓦꓲ ꓢꓲ ꓟ ꓥ ꓫꓵꓽ꓾ ꓬꓲ ꓟꓹ ꓟ ꓠꓬ ꓟꓽ ꓥ ꓫꓵꓽ꓿ ꓮ ꓖꓳ ꓟ ꓔꓯ ꓣꓴ ꓔꓯꓹ ꓡ ꓟꓽ ꓦ ꓡꓱ ꓢꓴ ꓡꓰ ꓕꓱ ꓡꓱ ꓟꓽ ꓬꓰ꓿ ꓠꓴ ꓪꓽ ꓕꓱ ꓡꓱ ꓬꓰ ꓙꓲꓽ ꓟꓽ ꓙꓳ ꓕꓱ ꓐꓯˍ ꓫꓵꓽ꓿ ꓗꓹ ꓠꓬ ꓘꓴ ꓜꓲ ꓞꓳ ꓗꓪ ꓢꓲ ꓛꓲ ꓓꓳ ꓡ ꓕꓯ ꓫꓵꓽ ꓪꓴꓻ ꓓꓳ ꓡ ꓕꓯ ꓟꓸ ꓟꓲ ꓗꓪ ꓐꓯ ꓔ ꓟ ꓡꓰ ꓥꓳ ꓐꓯ ꓠꓬ ꓣꓳ ꓘꓴ ꓠꓯꓸꓼ ꓗꓪ ꓫꓬꓻ ꓡꓰ ꓝꓲ ꓠ ꓗꓹ ꓫꓵꓽ꓿ ꓫꓵꓽ ꓪꓴꓻ ꓕꓱ ꓟ ꓫꓬꓹ ꓫꓬꓻ ꓡꓰ ꓝꓲ ꓠ ꓗꓹ ꓫꓵꓽ꓿ ꓐꓯˍ ꓟꓲ ꓟꓲ ꓠꓯ ꓢꓲ ꓒꓽ ꓔꓯ ꓙꓰ ꓗꓳꓹ ꓬꓰˍ ꓣꓳ꓾ ꓩꓴ ꓬꓰ ꓬꓰˍ ꓣꓳ꓾ ꓘꓶꓸ ꓢ ꓠꓲꓹ ꓬꓰˍ ꓣꓳ꓿ ꓖꓳ ꓟ ꓠꓬ ꓟꓽ ꓪꓴꓽ ꓡ ꓟ ꓬꓲ ꓢꓷꓸ ꓡꓰ ꓓꓴ ꓥꓳ ꓐꓯˍ ꓫꓵ꓿ ꓬꓲ ꓫꓱꓹ ꯊꓲ ꓡꓰ ꓫꓵꓽ ꓕꓽ ꓙꓳ ꓝꓲ ꓐꓯˍ ꓫꓵ꓿ ꓕꓱ ꓡꓱ ꓫꓵꓽ ꓔꓯ ꓡꓳ ꓩꓴ ꓗꓷ ꓖꓳ ꓕꓯ ꓢꓲ ꓠꓬꓲ ꓦ ꓗꓪ ꓪꓴꓽ ꓡ ꓟ ꓥ꓾ ꓖꓳ ꓕꓯ ꓢꓲ ꓦ ꓗꓪ ꓓꓯ ꓙꓰ ꓠꓹ ꓥ꓿ ꓮ ꓕꓯˍ ꓟꓲ ꓞꓳ ꓫꓵꓽ ꓤ ꓫꓱꓸ ꓫꓱ꓾ ꓮ ꓕꓯˍ ꓟꓲ ꓞꓳ ꓫꓵꓽ ꓤ ꓫꓱꓸ ꓫꓱ ꓠꓬ ꓓꓯ ꓙꓰ ꓟꓽ ꓠ ꓟ ꓑꓶꓸ ꓓꓴ ꓮꓽ ꓠꓲꓹ ꓕꓯ ꓗꓷ ꓮꓽ ꓚꓵꓹ ꓛꓲ꓾ ꓞꓲ ꓠꓲꓹ ꓗꓷ ꓮꓽ ꓚꓵꓹ ꓛꓲ꓾ ꓠꓯꓸ ꓦꓬꓼ ꓗꓷ ꓮꓽ ꓚꓵꓹ ꓛꓲ꓾ ꓞꓲ ꓘꓳꓼ ꓡꓳ ꓗꓷ ꓮꓽ ꓚꓵꓹ ꓛꓲ ꓕꓱ ꓬꓰ ꓔꓬ ꓤ ꓕꓯ ꓒꓳ-ꓡꓳ ꓐꓯˍ ꓟ ꓠꓬ ꓮ ꓟꓶ ꓢ ꓠꓴ ꓪꓽ ꓠꓬ ꓜ ꓘꓹ ꓜꓽ ꓝꓲ ꓥꓳ꓿ ꓖꓳ ꓡꓱ ꓗꓷ ꓮꓽ ꓚꓵꓹ ꓖꓶ ꓛꓲ ꓠ ꓗꓹ ꓥ ꓔꓲ ꓐꓯˍ ꓫꓵ꓿ ꓟꓽ ꓪꓴꓽ ꓡ ꓢꓰꓽ ꓐꓯˍ ꓫꓵ꓿ ꓟꓽ ꓪꓴꓽ ꓡ ꓟ ꓬꓲ ꓢꓷꓸ ꓡꓰ ꓓꓴ ꓥꓳ ꓐꓯ ꓠꓬ ꓘꓴ ꓜꓲ ꓞꓳ ꓗꓪ ꓟꓲ ꓠꓯ ꓡ ꓞꓳ ꓬꓲ ꓫꓱꓹ ꓐꓲ ꓞꓹ ꓫꓵ꓿ ꓘꓴ ꓜꓲ ꓞꓳ ꓗꓪ ꓙꓳ ꓟꓽ ꓒꓲꓸ ꓟ ꓬꓲ ꓫꓱꓹ ꓙꓳˍ ꓫꓵ꓿ ꓮ ꓕꓯ ꓬꓲ ꓫꓱꓹ ꓕꓱ ꓟ ꓔꓯ ꓫꓬꓻ ꓡꓰ ꓝꓲ ꓕꓯ ꓠꓬ ꓦ ꓗꓪ ꓪꓴꓽ ꓡ ꓔꓬ ꓐꓯˍ ꓟ ꓬꓲ ꓢꓷꓸ ꓡꓰ ꓓꓴ ꓥ ꓫꓵ꓿ ꓣꓳ ꓠꓬ ꓙꓲ-ꓢꓴ ꓔꓯ ꓔꓯ ꓢꓳ ꓠ ꓗꓹ ꓫꓵ꓿ ꓟꓸ ꓟꓲ ꓗꓪ ꓙꓳˍ ꓟ ꓔꓯ ꓢꓳ ꓣꓴ ꓠ ꓗꓹ ꓫꓵ꓿ ꓖꓳ ꓢꓴ ꓣꓳ ꓚꓲ ꓛꓬ ꓔꓯ ꓟꓲ ꓫꓬꓹ ꓔꓱꓹ꓾ ꓘꓴ ꓜꓲ ꓞꓳ ꓗꓪ ꓟꓲ ꓫꓬꓹ ꓔꓱꓹ꓾ ꓘꓴ ꓜꓲ ꓞꓳ ꓗꓪ ꓟ ꓫꓵꓽ ꓪꓴ ꓠꓬ ꓘꓴ ꓜꓲ ꓞꓳ ꓡꓰ ꓫꓬꓹ ꓔꓱꓹ꓾ ꓪꓴ-ꓢ ꓡꓰ ꓕꓽ ꓬꓰ ꓐꓯˍ ꓟ ꓠꓬ ꓠꓽ ꓗꓷ꓾ ꓪꓴ-ꓢ ꓡꓰ ꓬꓰ ꓐꓯˍ ꓟ ꓠꓬ ꓡꓯꓼ ꓫꓵ ꓢꓯꓼ ꓕꓵꓼ꓿ ꓕꓱ ꓡꓱ ꓬꓰˍ ꓟ ꓠꓬ ꓦ ꓗꓪ ꓪꓴꓽ ꓡ ꓟ ꓥ ꓬꓲ꓿ ꓕꓽ ꓬꓰ ꓐꓯˍ ꓟ ꓔꓯ ꓡꓰ ꓬꓰ ꓠꓲꓹ ꓫꓵ꓾ ꓕꓽ ꓬꓰ ꓐꓯˍ ꓟ ꓔꓯ ꓡꓰ ꓬꓰ ꓠꓲꓹ ꓫꓵ ꓕꓯ ꓠꓬ ꓟꓽ ꓪꓴꓽ ꓡ ꓢꓰꓽ ꓐꓯˍ ꓟ ꓬꓲ ꓢꓷꓸ ꓡꓰ ꓓꓴ ꓥ ꓬꓲ꓿ ꓔꓯ ꓘꓴ ꓜꓲ ꓞꓳ ꓠꓬ ꓪꓴꓽ ꓡ ꓠ ꓗꓹ ꓥ꓿ ꓪꓴ-ꓢ ꓕꓲ ꓦꓲ ꓢꓴ ꓥ ꓕꓯ ꓪꓴ-ꓢ ꓬꓲ ꓫꓱꓽ ꓔꓯ ꓢꓳ ꓣꓴ ꓢꓲ ꓠꓬꓲ꓾ ꓙꓲ-ꓢꓴ ꓔꓯ ꓢꓳ ꓣꓴ ꓢꓲ ꓠꓬꓲ꓾ ꓙꓲ-ꓢꓴ ꓠꓯꓸꓼ ꓗꓪ ꓪꓴꓽ ꓡ ꓝꓲ ꓐꓯˍ ꓟ ꓥꓳ ꓥ꓿ 4 ꓝꓲꓸ ꓗꓪ ꓡꓰ ꓐꓯ ꓔ꓿ ꓕꓲ ꓡꓱ ꓢ ꓕꓱ 4 ꓝꓲꓸ ꓗꓪ ꓠꓴ ꓪꓽ ꓕꓲ ꓣꓳ ꓠꓬ ꓥꓪ ꓠꓽ ꓒꓳ-ꓡꓳ ꓢꓲ ꓤ ꓥꓳ꓾ ꓠꓱꓸ ꓐꓯꓼ ꓕꓲ ꓣꓳ ꓠꓬ ꓥꓪ ꓠꓽ ꓬ-ꓑꓳ-ꓡꓳ ꓢꓲ ꓤ ꓥꓳ ꓐꓰ ꓐꓯ ꓠꓬ ꓠꓴ ꓪꓽ ꓠꓬ ꓧꓪꓽ ꓗꓪ ꓟ ꓟꓽ ꓥ ꓡ꓿ ꓔꓯ ꓘꓴ ꓜꓲ ꓞꓳ ꓗꓪ ꓗꓪ ꓡꓰ ꓟꓽ ꓗꓪ ꓡꓰ꓾ ꓗꓪ ꓡꓰ꓿ ꓚꓵ ꓚꓵ ꓐꓯ ꓠꓬ ꓬꓰ-ꓢꓴ ꓔꓯ ꓔꓯ ꓢꓴ ꓢꓲ ꓬꓰ-ꓢꓴ ꓔꓯ ꓢꓲ ꓖꓼ ꓠ ꓗꓹ ꓫꓵ꓿ ꓖꓳ ꓡꓱ ꓟꓲ ꓪꓽ ꓠꓬ ꓞꓳ ꓤ ꓔꓯ ꓖꓼ ꓔꓯ ꓫꓵ꓾ ꓟꓸ ꓒ ꓟ ꓔꓯ ꓖꓼ ꓔꓯ ꓫꓵ꓿ ꓬ-ꓑꓳ-ꓡꓳ ꓔꓯ ꓖꓼ ꓢꓴ ꓙꓳ꓾ ꓠꓱꓸ ꓐꓯꓼ ꓢꓴ ꓔꓯ ꓖꓼ ꓢꓴ ꓙꓳ꓿ ꓥꓪ ꓠꓬ ꓕꓲ ꓕꓲ ꓧꓳꓽ ꓟ ꓥ꓾ ꓕꓲ ꓕꓲ ꓐꓴ ꓟ ꓥ ꓐꓯ ꓫꓵ ꓥ꓿ ꓥꓪ ꓠꓬ ꓟꓸ ꓒ ꓕꓲ ꓕꓲ ꓐꓴ ꓟ꓾ ꓕꓲ ꓕꓲ ꓧꓳꓽ ꓟ ꓥ ꓕꓲ ꓐꓯ ꓔꓯ ꓫꓵ꓿ ꓘꓴ ꓜꓲ ꓞꓳ ꓠꓬ ꓕꓲ ꓟ ꓥ ꓫꓵ꓿ ꓮ ꓢꓲ ꓤ ꓟ ꓠꓬ ꓬꓲ ꓐꓴ ꓬꓲ ꓐꓴ ꓙꓳ ꓫꓵ꓿ ꓦ ꓗꓪ ꓟꓽ ꓪꓴꓽ ꓡ ꓐꓯ ꓟ ꓬꓲ ꓢꓷꓸ ꓡꓰ ꓓꓴ ꓥ ꓐꓯ ꓫꓵ ꓔꓯ ꓟ ꓠꓬ ꓮꓽ ꓚꓵ ꓛꓲ ꓢꓴ ꓬꓲ ꓫꓱꓽ ꓥ ꓐꓯ ꓫꓵ꓿ ꓮ ꓕꓯ ꓕꓱ ꓡꓱ ꓫꓵꓽ ꓬꓲ ꓫꓱꓽ ꓠꓬ ꓡꓳ ꓩꓴ ꓗꓷ ꓖꓳ ꓡꓱ ꓢꓲ ꓠꓬꓲ ꓜ ꓘꓹ ꓜꓽ ꓢꓴ ꓬꓰ ꓠ ꓗꓹ ꓥ ꓕꓱ ꓡꓱ ꓐꓯ ꓫꓵ ꓥꓳ ꓥ꓿ 4 ꓕꓱ 8 ꓝꓲꓸ ꓗꓪ ꓡꓰ ꓐꓯ꓿ 1 ꓘꓳ-ꓡꓲ-ꓕꓴ 4 ꓕꓱ 8 ꓝꓲ ꓗꓪ ꓠꓴ ꓪꓽ ꓠꓬ ꓮ ꓟꓶˍ ꓡꓰ ꓜꓽ ꓐꓳ ꓓꓳ ꓐꓳ ꓡꓰꓳ꓿ ꓮ ꓟꓶˍ ꓡꓰ ꓞꓳ ꓐꓳ ꓒꓬꓱꓼ ꓡꓺꓳ꓿ ꓥꓪ ꓠꓴꓽˍ ꓟꓲ ꓠꓴ ꓪꓽ ꓐꓰ ꓕꓲ ꓡꓰ ꓪ ꓔꓲ ꓣꓱꓽ ꓠꓹ ꓟ ꓥꓪ ꓠꓬ ꓠꓴ ꓪꓽ ꓔꓯ ꓚꓵ ꓚꓵ ꓪ ꓔꓲ ꓒꓬꓱꓼ ꓡ ꓝꓲ ꓠꓲꓹ ꓫꓵˍ ꓡꓳ ꓫꓵꓽ ꓥ ꓡꓳ꓿ ꓕꓱ ꓟ ꓡꓰ ꓮ ꓡꓲ ꓐꓱ ꓫꓵꓽ ꓥ꓿ ꓘꓳ-ꓡꓲ-ꓕꓴ ꓢꓴ ꓠꓬ ꓜꓽ ꓐꓳ ꓓꓳ ꓐꓳ ꓡꓰꓳ ꓙꓳ ꓐꓯ ꓠꓲꓹ ꓫꓵˍ ꓟ ꓠꓬ ꓠꓴ ꓪꓽ ꓠꓬ ꓜꓽ ꓘꓹ ꓜꓽ ꓢꓲ ꓠꓬ ꓜꓽ ꓐꓳ ꓡꓰꓳ ꓐꓱ ꓫꓵꓽ ꓥ꓿ ꓟꓽ ꓥ꓿ ꓠꓴ ꓪꓽ ꓠꓬ ꓜꓽ ꓟꓽ ꓗꓴꓸ ꓟꓶ ꓧꓶ ꓟꓽ ꓐꓳ ꓕꓲ ꓐꓯ ꓕꓲ ꓘꓶꓽ ꓟ ꓥ ꓫꓵꓽ꓿ ꓞꓳ ꓟꓳꓽ ꓡꓰ ꓤ ꓠꓱ ꓔꓯ ꓟꓸ ꓕꓯ ꓮꓽ ꓘꓶꓸ ꓬꓲ ꓮꓽ ꓘꓶꓸ ꓬꓲ ꓐꓯ ꓕꓯ ꓖꓳ ꓟ ꓬꓲ ꓐꓯ ꓫꓵꓽ ꓥ꓿ ꓢꓯꓼ ꓖꓶ ꓫꓵꓽ ꓟꓽ ꓥ꓿ ꓕꓽ ꓬꓲ ꓐꓯ ꓫꓵꓽ꓿ ꓠꓴ ꓮꓽ ꓘꓶꓸ ꓬꓲ ꓝꓮꓲ ꓥꓪ ꓟꓸ ꓙꓽ ꓥꓳ ꓕꓲ ꓐꓯ ꓥ꓿ ꓕꓽ ꓬꓲ ꓐꓯ ꓕꓲ ꓘꓶꓽ ꓟ ꓕꓱ ꓟ ꓗꓷ ꓖꓳ ꓟ ꓫꓱ ꓫꓱ ꓐꓯ ꓔꓬ ꓫꓵꓽ꓿ ꓠꓴ ꓪꓽ ꓐꓰ ꓕꓲ ꓪꓺꓼ ꓪ ꓔꓲ ꓣꓱꓽ ꓠꓲꓹ ꓫꓵˍ ꓡꓳ ꓫꓵꓽ ꓥꓳ ꓐꓯ꓿ ꓠꓴ ꓪꓽ ꓔꓯ ꓟꓲ ꓪꓴꓽ ꓡ ꓝꓲ ꓠꓲꓹ ꓫꓵˍ ꓫꓵꓽ꓿ ꓪ ꓔꓲ ꓣꓱꓽ ꓢꓴ ꓐꓴˍ ꓡꓰ ꓐꓰ ꓒꓬꓱꓼ ꓡ ꓝꓲ ꓠꓲꓹ ꓫꓵˍ ꓫꓵꓽ꓿ ꓖꓳ ꓡꓱ ꓟꓲ ꓠꓴ ꓪꓽ ꓠꓬ ꓟꓲ ꓠꓯ ꓕꓲ ꓒꓳꓹ ꓗꓪ ꓡꓰ ꓔꓬ ꓢꓰꓽ ꓥ꓿ ꓟꓽ ꓪꓴꓽ ꓡ ꓔꓬ꓾ ꓜꓽ ꓘꓹ ꓘꓶ ꓜꓽ ꓟꓽ ꓗꓴꓸ ꓔ꓾ ꓢꓷꓸ ꓟ ꓗꓪˍ ꓟꓲ ꓟꓽ ꓓꓯ ꓡ ꓔꓬ꓿ ꓕꓱ ꓡꓱ ꓐꓯ ꓫꓵꓽ ꓥ ꓥ꓿ ꓖꓳ ꓡꓱ ꓠꓬꓲ ꓠꓬꓲꓸ ꓠꓬꓲ ꓣꓳ ꓐꓴ ꓖꓳ ꓡꓱ ꓕꓽ ꓗꓷ ꓡꓰ ꓝꓲ ꓥ꓿ ꓣꓳ ꓘꓴ ꓜꓲ ꓞꓳ ꓠꓬ ꓙꓲ-ꓢꓴ ꓠꓯꓸꓼ ꓗꓪ ꓜꓯꓻ ꓜꓳꓽ ꓔ ꓟ ꓡ ꓞꓳ ꓥ ꓐꓷˍ ꓠꓬ ꓙꓲ-ꓢꓴ ꓗꓳ ꓓꓱ ꓕꓱ ꓟ ꓠꓬ ꓣꓳ ꓗꓳ ꓓꓱ ꓪꓴꓽ ꓡ ꓟ ꓡꓰ ꓐꓰ ꓦ ꓗꓪˍ ꓟꓲ ꓪꓴꓽ ꓡ ꓠ ꓗꓹ꓾ ꓟꓸ ꓟꓲ ꓢꓷꓸ ꓟ ꓗꓪˍ ꓟꓲ ꓢꓷꓸ ꓓꓯ ꓡ ꓠ ꓗꓹ꓾ ꓪꓴ-ꓢ ꓔꓯ ꓣꓱꓽ ꓙ ꓟ ꓗꓪ ꓥ ꓟꓲ ꓟꓬꓽ ꓠꓬꓲ ꓟꓬꓽ ꓠꓬꓲ ꓣꓱꓽ ꓙ ꓐ ꓡ ꓠ ꓗꓹ ꓥ꓿ ꓖꓳ ꓟ ꓠꓬ ꓪꓴ-ꓢ ꓬꓲ ꓠꓲꓹ ꓡꓶꓽ ꓥ ꓥ꓿ ꓖꓳ ꓡꓱ ꓠꓬ ꓘꓴ ꓜꓲ ꓞꓳ ꓔꓯ ꓪꓴꓽ ꓡ ꓠꓹ ꓟ꓾ ꓘꓴ ꓜꓲ ꓞꓳ ꓔꓯ ꓟꓬꓱꓽ ꓬꓰ ꓗꓳꓸ ꓡ ꓠꓹ ꓟ ꓠꓬ ꓮꓸ ꓫꓵ ꓖꓶ ꓔ꓾ ꓧꓳꓽ ꓢꓴ ꓖꓶ ꓔ ꓟꓽ ꓖꓶ ꓔ꓾ ꓖꓶ ꓔ ꓥ꓿ ꓘꓴ ꓜꓲ ꓞꓳ ꓕꓲ ꓟ ꓡꓰ ꓕꓲ ꓟ ꓗꓪ ꓧꓳꓽ ꓢꓴ ꓙꓳ ꓠ ꓗꓹ ꓫꓵꓽ꓿ ꓧꓳꓽ ꓢꓴ ꓟꓽ ꓙꓳ ꓙꓳ ꓡꓳ ꓗꓷ ꓔ ꓠꓬ ꓤ ꓠꓱ ꓕꓲ ꓪꓽ ꓦꓵꓻ ꓡ ꓢꓲ ꓬꓲ ꓟꓹ ꓟ ꓡꓰ ꓶꓹ ꓗꓷ ꓔ ꓟ ꓫꓱ ꓫꓱ ꓗꓹ ꓫꓵꓽ꓿ ꓤ ꓠꓱ ꓖꓳ ꓟ ꓫꓵꓻ ꓟꓽ ꓫꓬ꓾ ꓫꓬ ꓥꓳ꓿ ꓖꓳ ꓡꓱ ꓠꓬꓲ ꓦ ꓡꓱ ꓢꓴ ꓕꓲ ꓣꓳ ꓒꓬꓱꓼ ꓡ ꓕꓯ ꓘꓴ ꓜꓲ ꓞꓳ ꓕꓲ ꓟ ꓙꓳ ꓡꓰ ꓕꓯ ꓘꓴ ꓜꓲ ꓞꓳ ꓖꓳ ꓟ ꓔꓯ ꓦ ꓗꓪ ꓧꓳꓽ ꓪꓴꓽ ꓡ ꓠꓹ ꓟ ꓐꓱ ꓶ꓾ ꓪꓴ-ꓢ ꓚꓱꓹ ꓗꓪ ꓧꓳꓽ ꓪꓴꓽ ꓡ ꓠꓹ ꓟ ꓐꓱ ꓶ ꓠꓬ ꓧꓳꓽ ꓢꓴ ꓙꓳ ꓠ ꓗꓹ ꓫꓵꓽ꓿ ꓖꓳ ꓡꓱ ꓠꓬꓲ ꓐ-ꓠ-ꓐ ꓐꓰ ꓒꓳ-ꓡꓳ ꓘꓴ ꓜꓲ ꓞꓳ ꓔꓶ ꓙꓰˍ ꓕꓯ ꓕꓲ ꓟꓵꓽ ꓕꓲ ꓟꓵꓽ ꓗꓪ ꓟꓸ ꓟꓲ ꓟꓸ ꓙꓰˍ ꓕꓯ ꓟꓬꓱꓽ ꓙ ꓟꓬꓱꓽ ꓡꓳꓸ ꓢꓲ ꓟꓽ ꓢ꓾ ꓢ ꓥ꓾ ꓢꓲ ꓗꓷ ꓔꓲ ꓔ ꓥ꓿ ꓘꓴ ꓜꓲ ꓞꓳ ꓕꓲ ꓟ ꓡꓰ ꓕꓲ ꓟ ꓗꓪ ꓧꓳꓽ ꓢꓴ ꓟꓬꓱꓽ ꓡꓳꓸ ꓢꓴ ꓢꓲ ꓗꓷ ꓔꓲ ꓥ꓿ ꓖꓳ ꓟ ꓡꓰ ꓐꓰ ꓠꓬꓲꓸ ꓠꓬꓲ ꓣꓳ ꓘꓴ ꓜꓲ ꓞꓳ ꓗꓪˍ ꓟꓲ ꓮ ꓡꓲ ꓕꓲ ꓟ ꓗꓪ ꓥ ꓟꓲ ꓧꓳꓽ ꓢꓴ ꓙꓳ ꓠ ꓗꓹ ꓫꓵꓽ꓿ ꓧꓳꓽ ꓢꓴ ꓟꓽ ꓙꓳ ꓙꓳ ꓘꓴ ꓜꓲ ꓞꓳ ꓪꓴꓽ ꓡ ꓟꓽ ꓓ ꓫꓵꓽ꓿ ꓧꓳꓽ ꓢꓴ ꓕꓱ ꓟ ꓡꓲ ꓧꓳꓽˍ ꓟ ꓗꓪ ꓘꓴ ꓜꓲ ꓞꓳ ꓛꓳˍ ꓠꓬ ꓦ ꓗꓪˍ ꓟꓲ ꓪꓴꓽ ꓡ꓾ ꓪꓴ-ꓢ ꓔꓯ ꓢꓷꓸˍ ꓟ ꓗꓪˍ ꓟꓲ ꓪꓴꓽ ꓡ꓾ ꓟꓸ ꓟꓲ ꓗꓪˍ ꓟꓲ ꓪꓴꓽ ꓡ꓾ ꓪꓴ-ꓢ ꓟꓬꓱꓽ ꓬꓰ ꓐ ꓡ ꓟ ꓗꓪˍ ꓟꓲ ꓪꓴꓽ ꓡ꓿ ꓕꓱ ꓡꓱ ꓗꓹ ꓥꓳ꓿ ꓕꓱ ꓡꓱ ꓬꓰ ꓠꓹ ꓟ ꓠꓬ ꓘꓴ ꓜꓲ ꓞꓳ ꓥ ꓕ ꓑꓳꓸ ꓗꓪ ꓧꓳꓽ ꓢꓴ ꓙꓳ ꓠ ꓗꓹ ꓥ꓿ ꓗꓳ-ꓡꓳ-ꓫꓵ ꓕꓳ ꓶ ꓗꓪ ꓕꓱ ꓡꓱ ꓐꓯˍ ꓥ꓿ 1 ꓕꓱ 28 29 ꓗꓪ꓾ 1 ꓕꓱ 28 ꓝꓲꓸ 29 ꓝꓲꓸ꓾ ꓥꓪ ꓠꓴꓽ ꓠꓬ ꓙꓲ-ꓢꓴ ꓬꓲ ꓙ ꓖꓴ ꓚ ꓟꓸ ꓖꓶˍ ꓕꓯ ꓪꓴ-ꓢ ꓡꓰ ꓖꓶ ꓡ ꓟ ꓙꓽ ꓗꓴꓸ ꓠꓲꓹ ꓮꓽ ꓙꓵ ꓣꓱꓽ ꓢꓲ ꓕꓲ ꓣꓳ ꓡꓰ ꓕꓲ ꓣꓳ ꓔꓯ ꓘꓶꓸ ꓖꓶ ꓢꓲ ꓠꓬꓲ ꓟꓸ ꓖꓶˍ ꓡꓳ꓿ ꓥꓪ ꓠꓴꓽ ꓕꓱ ꓡꓱ ꓬꓰˍ ꓟ ꓠꓬ ꓕꓲ ꓣꓳ ꓡꓰ ꓕꓲ ꓣꓳ ꓔꓯ ꓙꓲ-ꓢꓴ ꓠꓯꓸꓼ ꓗꓪ ꓜꓳꓽ ꓓꓰ ꓡꓰ ꓢꓴ ꓒꓬꓱꓼ ꓡ ꓝꓲ ꓢꓲ ꓪꓴ-ꓢ ꓔꓯ ꓡꓯꓼ ꓙꓱ ꓖꓶ ꓟꓶ ꓡꓰ ꓠꓹ ꓟ ꓥ ꓡꓳ꓿ ꓕꓱ ꓟ ꓑꓶꓸ ꓓꓴ ꓥꓪ ꓠꓬ ꓬꓲ ꓖꓶ ꓡ ꓟ ꓪꓽ ꓠꓬꓲˍ ꓟ ꓢꓯꓼ ꓗꓪ ꓐꓰ ꓫꓵꓻ ꓗꓴ ꓑꓵ ꓢꓲ ꓪꓴ-ꓢ ꓟꓬꓱꓽ ꓬꓰ ꓢꓯꓼ ꓕꓵꓼ ꓔꓬ ꓟ ꓥ ꓡꓳ꓿ ꓖꓳ ꓡꓱ ꓠꓬꓲ ꓘꓴ ꓜꓲ ꓞꓳ ꓕꓲ ꓟ ꓡꓰ ꓕꓲ ꓟ ꓗꓪ ꓟꓸ ꓟꓲ ꓚ ꓟꓸ ꓖꓶˍ ꓓꓴ꓾ ꓪꓴ-ꓢ ꓡꓰ ꓖꓶ ꓡ ꓟ ꓙꓽ ꓗꓴꓸ ꓠꓲꓹ ꓮꓽ ꓚꓵ ꓣꓱꓽ ꓢꓲ ꓠꓬꓲ ꓢꓯꓼ ꓕꓵꓼˍ ꓓꓴ꓾ ꓫꓵꓻ ꓗꓴ ꓑꓵ ꓔꓬ ꓓꓴ꓾ ꓫꓵꓻ ꓗꓴ ꓑꓵ ꓐꓯˍ ꓟ ꓠꓬ ꓮꓽ ꓘꓶꓸ ꓢꓯꓼ ꓕꓵꓼˍ ꓟ ꓔꓯ ꓐꓯˍ ꓥ꓿ ꓫꓵꓻˍ ꓟ ꓔꓯ ꓟꓽ ꓙꓳ ꓙꓳ꓿ ꓪꓴ-ꓢ ꓟꓬꓱꓽ ꓗꓪ ꓢꓯꓼ ꓟꓬ ꓔꓲ ꓖꓶ ꓢꓲ ꓠꓬꓲ ꓢꓯꓼ ꓕꓵꓼˍ ꓟ ꓔꓯ ꓐꓯˍ꓿ ꓕꓱ ꓡꓱ ꓬꓰˍ ꓟ ꓠꓬ ꓠꓴ ꓪꓽ ꓕꓲ ꓣꓳ ꓡꓰ ꓕꓲ ꓣꓳ ꓙꓲ-ꓢꓴ ꓠꓯꓸꓼ ꓗꓪ ꓜꓳꓽ ꓓꓰ ꓡꓰ ꓢꓴ ꓒꓬꓱꓼ ꓡ ꓝꓲ ꓠꓹ ꓟ ꓪꓴ-ꓢ ꓔꓯ ꓡꓯꓼ ꓙꓱ ꓖꓶ ꓠꓹ ꓟ ꓥ ꓠꓴ꓿ ꓟ ꓒꓳ-ꓡꓳ ꓬꓲ ꓔꓶ ꓙꓱꓽ ꓥꓳ ꓐꓯ ꓠꓬ ꓢꓲ ꓤ ꓐꓴ ꓕꓲ ꓣꓳ ꓡꓰ ꓕꓲ ꓣꓳ ꓘꓴ ꓜꓲ ꓞꓳ ꓕꓲ ꓟ ꓡꓰ ꓕꓲ ꓟ ꓪꓴꓽ ꓓꓰ ꓡ ꓟ ꓔꓯ ꓠꓲꓹ ꓫꓵˍ ꓫꓵ꓿ ꓬꓲ ꓢꓯꓼ ꓕꓵꓼˍ ꓟ ꓕꓲ ꓟ ꓑꓶꓸ ꓓꓴ ꓥ ꓫꓵ꓿ ꓮ ꓕꓯ ꓪꓴꓽ ꓓꓰ ꓡ ꓕꓯ ꓪꓴ-ꓢ ꓔꓯ ꓟꓲ ꓪꓴꓽ ꓓꓰ ꓡ ꓟ ꓡꓯꓼ ꓙꓱ ꓖꓶ ꓓꓴ ꓐꓯ ꓫꓵ꓿ ꓤ ꓠꓱ ꓐꓲ ꓐꓲˍ ꓡꓯꓼ ꓙꓱ ꓖꓶ ꓐꓯ ꓫꓵ ꓟꓽ ꓥ ꓫꓵ꓿ ꓚꓵ ꓛꓲ ꓢꓴ ꓡꓯꓼ ꓙꓱ ꓖꓶˍ ꓥꓳ ꓔꓲ ꓐꓯ ꓫꓵ ꓟꓽ ꓥ ꓫꓵ꓿ ꓦ ꓗꓪ ꓪꓴꓽ ꓓꓰ ꓡ ꓢꓴ ꓪꓴ-ꓢ ꓔꓯ ꓡꓯꓼ ꓙꓱ ꓖꓶ ꓟꓶ ꓠꓹ ꓟ ꓫꓵꓻ ꓗꓴ ꓑꓵ ꓢꓲ ꓠꓬꓲ ꓢꓯꓼ ꓕꓵꓼˍ ꓥ ꓠꓴ꓿ ꓖꓳ ꓡꓱ ꓠꓬꓲ ꓠꓬꓲꓸ ꓠꓬꓲ ꓣꓳ ꓐꓴ ꓥ ꓟꓲ ꓕꓲ ꓣꓳ ꓡꓰ ꓕꓲ ꓣꓳ ꓢꓯꓼ ꓕꓵꓼ ꓠ ꓗꓹ꓾ ꓦ ꓡꓱ ꓢꓴ ꓥ ꓕ ꓑꓳꓸ ꓢꓯꓼ ꓕꓵꓼ ꓠ ꓗꓹ꓾ ꓧꓳꓽ ꓢꓴ ꓥ ꓕ ꓑꓳꓸˍ ꓟꓲ ꓢꓯꓼ ꓕꓵꓼ ꓠ ꓗꓹ꓾ ꓫꓵꓻ ꓗꓴ ꓑꓵ ꓐꓯ ꓕꓽ ꓠꓬ ꓢꓯꓼ ꓟꓬ ꓔꓲ ꓖꓶ ꓢꓲ ꓢꓯꓼ ꓕꓵꓼ ꓠ ꓗꓹ ꓫꓵ꓿ ꓣꓳ ꓐ ꓡ ꓟ ꓥ ꓕ ꓑꓳꓸ ꓗꓪ ꓪꓴ-ꓢ ꓔꓯ ꓔꓲ ꓖꓶ ꓢꓲ ꓠꓬꓲ ꓢꓯꓼ ꓪꓽ ꓔꓲ ꓖꓶ꓾ ꓐ ꓡ ꓟ ꓔꓲ ꓖꓶ꓾ ꓬꓲ ꓙꓵꓹ ꓔꓲ ꓖꓶ ꓥ꓿ ꓖꓳ ꓡꓱ ꓢꓲ ꓠꓬꓲ ꓢꓯꓼ ꓕꓵꓼ ꓠ ꓗꓹ ꓥ ꓣꓳ꓿ ꓖꓳ ꓡꓱ ꓢꓯꓼ ꓕꓵꓼˍ ꓐꓷˍ ꓠꓬ ꓪꓴ-ꓢ ꓟꓲ ꓓꓳꓽ ꓓꓳ ꓡ ꓥꓳ꓿ ꓪꓴ-ꓢ ꓟꓲ ꓓꓳꓽ ꓓꓳ ꓡ ꓟ ꓡꓰ ꓟꓽ ꓞꓲ ꓦ ꓡꓱ ꓢꓴ ꓕꓲ ꓣꓳ ꓡꓰ ꓕꓲ ꓣꓳ ꓥ ꓟꓲ ꓙꓲ-ꓢꓴ ꓠꓯꓸꓼ ꓗꓪ ꓜꓯꓻ ꓜꓳꓽ ꓡꓰ ꓫꓵ꓿ ꓡꓳꓸ ꓐꓲꓽˍ ꓟ ꓜꓯꓻ ꓜꓳꓽ ꓡꓰ ꓢꓲ ꓠꓬꓲ ꓙꓲ-ꓢꓴ ꓬꓲ ꓒꓬꓱꓽ ꓑꓶꓸ ꓡꓰ ꓑꓶꓸ ꓡꓰ ꓟ ꓡꓰ ꓟꓽ ꓞꓲ ꓪꓴꓽ ꓓꓰ ꓡ ꓟ ꓢꓲ ꓤ ꓐꓴ ꓕꓱ ꓡꓱ ꓒꓬꓱꓼ ꓡ ꓥ꓿ ꓦ ꓗꓪ ꓕꓱ ꓡꓱ ꓒꓬꓱꓼ ꓡ ꓠꓹ ꓟ ꓠꓬ ꓪꓴ-ꓢ ꓬꓲ ꓠꓲꓹ ꓡꓶꓽ ꓥ꓿ ꓮꓽ ꓟˍ ꓟꓲ ꓪꓴꓽ ꓓꓰ ꓡ ꓠ ꓗꓹ ꓥ꓿ ꓘꓴ ꓜꓲ ꓞꓳ ꓙꓲꓽ ꓚꓱꓹ ꓟꓯꓸ ꓥ꓿ ꓘꓴ ꓜꓲ ꓞꓳ ꓙꓲꓽ ꓚꓱꓹ ꓮ ꓔ ꓠꓽ ꓢꓲ ꓡ ꓥ ꓐꓯ꓿ ꓮ ꓝꓮꓲ ꓕꓳ ꓞꓳ ꓞꓳ ꓚ ꓙꓽ ꓥꓳ ꓥ꓿